ᐃᒪ. ᐃᓯᒐᒐ ᐋᓐᓂᐊᓕᓯᕗᖅ. ᑐᓴᕆᓯᕗᖓ. ᐆ, live-ᖑᖅᐸᖓ ᕼᐃ. ᖁᔭᓐᓇᒦᒃ. ᖃᓂᓗᐊᖅᐳᖓ? Okay. ᑐᙵᓱᒋᑦᓯ. ᐋᓇ ᐸᓚ ᐱᐅᒑᑦᑐᖑᔪᖓ. ᐃᖃᓗᖕᓂ ᒫᓐᓇᑲᐅᑎᒋᐅᓪᓗᑕ ᓴᖅᑭᔮᖅᐳᒍᑦ. July 29, 2023-ᖑᓪᓗᓂ, ᐅᓪᓗᒥ. ᐃᒃᓯᕋᕐᔪᐊᕌᐱᒃ Pope Francis ᑎᑭᓯᒪᖕᒪᑦ ᓄᓇᕗᒻᒧᑦ. ᐃᓕᓐᓂᐊᕆᐊᖅᑎᑕᐅᕙᓚᐅᖅᓯᒪᔪᓂᒃ ᒪᒥᐊᑦᑕᖅᑐᖅᓯᒪᔪᖅ. ᖁᔭᓐᓇᒦᖅᑕᕗᑦ ᑎᑭᑦᑐᓐᓇᕐᒪᑦ ᑲᓇᑕᒧᑦ ᓄᓇᕗᒻᒧᓪᓗ ᐱᓗᐊᖅᑐᒥ. ᐃᓕᓐᓂᐊᕆᐊᖅᑎᑕᐅᕙᓚᐅᖅᑐᑦ ᐊᒃᓱᕈᕐᓇᖅᑐᒃᑰᖅᓯᒪᖕᒪᑕ. ᑕᐃᒪᙵᓂᓕᒫᖅ ᒪᒥᐊᑕᐅᔪᒪᖃᑦᑕᖅᓯᒪᓪᓗᑎᒃ ᒫᓐᓇᒧᑦ ᑎᑭᓪᓗᒍ ᒪᒥᐊᑕᐅᔭᖅᑐᖅᓯᒪᔪᐃᓐᓅᖕᒪᑕ ᐃᓄᐃᑦ. ᖁᔭᓐᓇᒦᖅᑕᕗᑦ ᑖᓐᓇ ᑎᑭᑦᑐᓐᓇᖅᓯᒪᓂᖓᓄᑦ ᓄᓇᕗᒻᒧᑦ. ᑐᙵᓱᖁᔨᕗᒍᑦ ᑕᐅᑐᓕᓵᕈᕕᑦ ᐃᖃᓗᖕᓂᑦᑐᒍᑦ. ᐃᖃᓗᖕᓂ ᒫᓐᓇᑲᐅᑎᒋᐅᓪᓗᑕ ᓴᖅᑭᔮᖅᑎᑦᑎᓕᖅᐳᒍᑦ ᒪᒥᐊᑦᑕᖅᑐᖅᓯᒪᔪᕐᒧᑦ ᐃᒃᓯᕋᕐᔪᐊᕌᐱᖕᓂᒃ. ᑖᒃᑯᐊ ᒫᓐᓇᐅᔪᖅ Cambridge Bay-ᒥᐅᑦ ᐱᓪᓚᑦᑖᖃᑦᑕᕐᒪᑕ ᐊᔮᔮᖅᖢᑎᒡᓗ, ᕿᓚᐅᔾᔭᖅᖢᑎᒡᓗ. ᐃᒃᓯᕋᕐᔪᐊᕌᐱᖕᒧᑦ ᑐᕌᖅᑎᑦᑎᔪᐃᑦ ᐃᓄᐃᑦ ᐃᓕᖅᑯᓯᖏᑦ ᐅᖃᐅᓯᖏᓪᓗ ᐲᖅᑎᑕᐅᓇᓱᓚᐅᖅᓯᒪᒐᓗᐊᖅᑎᓪᓗᒋᑦ. ᑲᔪᓰᓐᓇᕈᓐᓇᕐᒪᑕ ᐃᓄᐃᑦ ᐃᓕᖅᑯᓯᖓ ᑕᒪᓐᓇ ᐱᒃᑯᒍᓱᒃᖢᑕ. ᑖᒃᑯᐊ ᖁᔭᓐᓇᒦᖅᑕᕗᑦ ᑎᑭᑦᑐᓐᓇᕐᒥᖕᒪᑕ ᓴᖅᑭᔮᖅᑎᑦᑎᔪᓐᓇᖅᑐᑦ ᐃᓕᖅᑯᓯᑦᑎᓐᓂ, ᐃᓕᖅᑯᓯᕐᒥᖕᓂ, ᐃᖃᓗᒃᑑᑦᑎᐊᕐᒥᐅᑦ. ᑕᐃᒪ 3-ᒧᐊᖅᑎᓪᓗᓂ ᐃᓄᒋᐊᒃᓯᕙᓪᓕᐊᖅᑲᐅᔪᖅ ᑕᒪᓐᓇ. ᓇᑲᓲᒃ, ᐃᓛ. ᓇᑲᓲᒃ ᐊᑦᑎᓐᓂᖅᓴᖅ ᐃᓕᓐᓂᐊᕐᕕᖓᑕ ᓯᓚᑖᓂ ᑲᑎᓯᒪᔪᐃᑦ ᐃᓄᐃᑦ ᐃᓄᒋᐊᒃᑐᖅ. ᖁᔭᓐᓇᒦᖅᐳᖓ ᐱᕕᖃᖅᑎᑕᐅᔪᓐᓇᕋᑦᑕ ᐊᒃᓱᕈᕐᓇᖅᑑᒐᓗᐊᖅᑎᓪᓗᒍ ᑕᒪᓐᓇ. ᑕᐃᒃᑯᐊ ᐃᓕᓐᓂᐊᕆᐊᖅᐸᓚᐅᖅᑐᑦ ᑎᑭᑎᑕᐅᓯᒪᔪᑦ ᒪᐅᖓ ᓴᖅᑭᑉᐸᓪᓕᐊᓂᐊᓕᖅᑐᑦ ᒫᓐᓇᒃᑯᓗ ᐅᐊᑦᑎᐊᕈᑦᑎᐊᖅ. ᐄ, ᑕᐃᒃᑯᐊ ᐱᒻᒪᕆᐅᖃᑕᐅᔪᑦ, ᑲᑎᒪᔨᐅᖃᑦᑕᖅᑐᑦ, ᐊᐱᖅᓱᖅᓯᒐᓗᐊᖃᑦᑕᕐᓂᐊᕋᒪ ᐅᐊᑦᑎᐊᕈ ᐱᐊᓂᒃᓯᒪᓕᕈᑎᒃ. ᑕᒫᙵᒥᐊᕐᓗ ᐃᓄᑐᐃᓐᓇᕐᓂᒃ ᐊᐱᖅᓱᖅᓯᖃᑦᑕᕐᓂᐊᖅᖢᖓ ᖃᓄᖅ ᐃᒃᐱᒍᓱᖕᒪᖔᖏᑦ, ᖃᓄᖅ ᐃᓱᒪᖕᒪᖔᖏᓪᓗ, ᑖᔅᓱᒥᖓ ᐃᒃᓯᕋᕐᔪᐊᕌᐱᖕᒥ ᑎᑭᑎᑕᐅᓯᒪᔪᕐᒧᑦ. ᐄ. ᐄ. ᐃᓄᒋᐊᒃᑐᒻᒪᕆᐅᖕᒪᑦ ᒫᓐᓇ, ᖁᙱᐊᖅᖢᑎᒡᓗ ᐱᖕᒪᑕ, ᐃᓄᐃᑦ ᐊᕙᓂ ᐃᓄᒋᐊᒃᑐᓃᑦᑐᑦ ᓇᒥᕈᓘᔭᖅ ᑕᒪᒃᑯᐊ ᑕᑯᔭᖅᑐᖅᓯᒪᔪᑦ ᐃᓱᒪᖅᓱᖅᖢᑎᒃ ᐊᐅᓚᖃᑦᑕᕈᓐᓇᕐᒪᑕ ᐱᓱᕋᔭᒡᓗᑎᒃ. ᐊᕙᓂᒃᑲᓐᓂᖅ ᑭᓯᐊᓂ ᐃᓕᓐᓂᐊᕆᐊᖅᑎᑕᐅᓯᒪᓚᐅᖅᓯᒪᔪᑦ ᐃᒃᓱᕚᕈᓐᓇᖅᑎᑕᐅᖕᒪᑕ, ᐃᓂᖃᖅᑎᑕᐅᖕᒪᑕ ᐃᒃᓯᕋᕐᔪᐊᕌᐱᒃ ᐹᓂ ᐃᓂᖃᖅᑎᑕᐅᓂᐊᖅᖢᓂ ᐊᒻᒪ ᑐᒃᓯᐊᕐᕕᖕᒥᙶᖅᑐᑦ ᐹᓂ ᐃᓂᖃᖅᑎᑕᐅᒋᓪᓗᑎᒃ. ᐱᒻᒪᕆᐅᒋᔭᐅᔪᓪᓗ ᑕᒪᒃᑯᐊ ᐃᓄᐃᑦ ᐹᓂ ᐃᓂᖃᖅᑎᑕᐅᖕᒪᑕ. ᑕᑯᒋᐊᓚᐅᑲᒍᒪᒍᕕᑦ, ᐅᓇᖃᐃ ᐊᐅᓚᔾᔭᓚᐅᑲᒍᓐᓇᖅᑐᖅ ᐸᐅᖓ ᐃᓐᓇ ᐃᖏᕐᕋᔪᑦ ᐱᓱᒃᑐᑦ ᑕᑯᓂᐊᕋᔅᓯᐅᒃ. I love you. You can use that. Better. They're there. You can see too tall. Come on. Okay, okay, okay. I don't think I could have lasted the whole song. ᖃᓄᖅ ᐃᓱᒪᖕᒪᖔᖅᐱᑦ ᐊᐱᖅᓱᖅᑕᐅᓚᐅᑲᒋᐊᒃᓴᖅ ᑲᙳᓱᒃᐱᑦ? ᑭᓱᒥᒃ. ᑲᙳᓱᒃᐱᑦ? Like. ᖃᓄᖅ ᐃᓱᒪᖕᒪᖔᖅᐱᑦ ᐃᒃᐱᒍᓱᖕᒪᖔᖅᐱᓪᓘᕙ? ᐃᓛ ᐅᐃᒐ ᐃᓅᔪᓐᓇᓱᒪ. I love it. Yeah. It's too hot for me. Thank you for coming. ᐱᓱᓕᕆᒐᕕᒃᑭᑦ? ᐅᕙᒍᑦ TV-ᒥᙶᖅᖢᖓ ᐊᐱᖅᓱᒐᒃᓴᓐᓂᒃ ᕿᓂᖅᖢᖓ. ᐆ, ᑕᐃᒪᓐᓇᒥ ᖁᔭᐅᖏᓐᓂᒃᑲ. ᐆ, ᕼᐃ. ᑭᓯᐊᓂ permission-ᑖᕐᓗᑎᒃ from, oops, not from my money. ᐅᑯᐊ ᓇᓪᓕᐊᒥᐊᖅ ᐅᖃᓗᒡᕕᒋᓗᒋᑦ interview-ᖅᓯᔪᒪᓂᕋᕐᓗᑎᒃ conditions-ᖃᖅᑎᑕᐅᒐᑦᑕ ᐊᔪᕐᓇᑐᐃᓐᓇᕆᐊᖅᖢᓂ, but give them a call and tell them you want to interview Louis. Okay, all right. ᕿᓂᕐᒥ. Yeah. Annabella Mamiana. ᒫᓐᓇ ᐱᒋᖃᓚᐅᑲᒃᐱᑦ? Sure. Yeah. ᐊᑏ. Okay. ᐊᕙᓃᑦᑐᒍᑦ. ᒪᐅᖓ ᖃᐃ, ᕼᐃ. ᖁᔭᓐᓇᒦᒃ, Lori. ᖁᔭᓐᓇᒦᒃ. ᐄ. ᖃᖓᑐᐃᓐᓇᐅᔪᓐᓇᖅᐳᑕ, ᑖᓐᓇ ᑎᒍᓚᒍ. ᕼᐃ. ᑖᓐᓇ ᖃᐃ ᐊᑐᕐᓚᒍ. ᐄ, ᑖᓐᓇ, ᐄ. ᐅᐊᔭᕗᑦ ᖃᓄᐃᕈᔪᒃᑲᑕᖕᒪᑕ. ᑐᙵᓱᒋᑦᓯ, ᐅᕙᒍᑦ TV-ᖑᔪᒍᑦ. ᑖᓐᓇ ᒪᓕᒐᓕᐅᕐᕕᒡᔪᐊᕐᒥ ᐋᑐᕚ ᐃᒡᓗᖁᑎᒡᔪᐊᕆᐊᖓᓂ ᒪᓕᒐᓕᐅᖅᑎᐅᕐᔪᐊᖑᖃᑕᐅᔪᖅ Lori ᐃᓪᓚᐅᑉ. ᑐᙵᓱᒋᑦ, Lori. ᐄ, ᖁᔭᓐᓇᒦᒃ Annabella ᑕᑯᓪᓗᒋᑦ ᖁᕕᐊᒋᕗᒋᑦ. ᐄ, ᖁᔭᓐᓇᒦᒃᑕᐅᖅ. ᑕᐃᒪ ᐊᒃᓱᕈᕐᓇᖅᑑᒐᓗᐊᖅᑎᓪᓗᓂ ᐅᓪᓗᒥᐅᔪᖅ. ᓲᕐᓗ ᓄᓇᕐᔪᐊᖅᑭᐊᖃᑕᐅᖕᒪᑦ ᐅᕙᑦᑎᓐᓂ ᒪᖅᑯᑲᑕᒃᖢᓂ ᓇᓗᓇᙱᑦᑐᖅ ᐃᒃᐱᖕᓇᕐᒪᑕ ᑖᒃᑯᐊ ᐃᓕᓐᓂᐊᕆᐊᖅᑎᑕᐅᕙᓚᐅᖅᑐᐃᑦ ᐳᐃᒍᖅᑕᐅᖏᓐᓂᖏᓐᓂ. ᑖᓐᓇ ᐃᒃᓯᕋᕐᔪᐊᕌᐱᒃ ᑎᑭᓯᒪᑎᓪᓗᓂ ᑕᒪᓐᓇᓕ ᖃᓄᖅ ᐃᒃᐱᒋᕕᐅᒃ ᐃᓱᒪᒋᓪᓗᒍᓗ. ᐅᕿᙱᑦᑐᐊᓘᖕᒪᑦ ᐅᓪᓗᒥ. ᑭᓯᐊᓂ ᐊᒃᓱᐊᓗᒃ ᐅᐱᒋᕙᒃᑲ ᐃᖅᑲᐅᒪᔭᐅᖕᒪᑕ ᐃᓄᐃᑦ. ᐊᒥᓲᙱᑦᑐᑯᓘᒐᓗᐊᖅᖢᑕ ᓄᓇᕐᔪᐊᓕᒫᕐᒥ. ᐃᓅᖃᑎᑯᓗᒃᑯᑦ ᐃᖅᑲᐅᒪᔭᐅᖃᑕᐅᖕᒪᑕ ᐊᒃᓱᐊᓗᒃ ᐅᐱᒋᕙᒃᑲ. ᑖᓐᓇ ᐃᒃᓯᕋᕐᔪᐊᕌᐱᒃ ᓄᓇᕗᒻᒥ ᐊᐅᓪᓚᖅᓯᒪᓕᕋᓗᐊᖅᑎᓪᓗᓂ ᑕᒪᓐᓇ ᒪᒥᓴᕐᓂᐅᔪᖅ ᑲᔪᓯᔭᕆᐊᖃᕐᓂᖓᓄᑦ. ᑕᒪᓐᓇ ᖃᓄᕐᓕ ᐃᓚᒋᐊᖅᓯᒃᑲᓐᓂᕈᓐᓇᕋᔭᖅᐱᑦ ᑕᒪᓐᓇ ᑲᔪᓯᓂᐊᕐᓂᖓ ᐊᐅᓪᓚᖅᓯᒪᓕᕋᓗᐊᖅᑎᓪᓗᓂ ᐃᒃᓯᕋᕐᔪᐊᕌᐱᒃᑯᑦ? ᑕᒪᓐᓇ ᓈᒻᒪᒃᓴᖃᑎᒌᖃᕆᐊᖃᓕᕐᓂᖅ reconciliation-ᖑᓂᕋᖅᑕᐅᔪᖅ ᐱᒻᒪᕆᕐᔪᐊᕌᓘᖕᒪᑦ. ᐊᑐᖅᑕᐅᔭᕆᐊᖃᕐᓂᖓ ᑐᑭᓯᔭᐅᒃᑲᓐᓂᖅᐹᓪᓕᖅᑐᖅ, ᓇᓗᓇᕈᓐᓃᖅᑐᖅ. ᑖᓐᓇ ᐊᒃᓱᕉᑎᒋᓯᒫᓂᒃᑲᓗᐊᕋᑦᑎᒍ ᖃᔅᓯᓂᑭᐊᖅ ᐊᕐᕌᒍᓂ, ᓄᓇᖃᖅᑳᖅᓯᒪᔫᔪᑎᒍᑦ, ᐊᓪᓚᐃᑦ, ᐊᓪᓚᖓᔪᐃᑦ ᐃᓄᐃᑦ ᑐᒃᓯᕋᖅᓯᒪᐃᓐᓇᕋᑦᑕ ᓈᒻᒪᒃᓴᖃᑎᒌᑦᑐᒪᓗᒃᖢᑕ. ᑖᓐᓇ ᑐᓴᖅᑕᐅᓯᒪᓕᕋᑦᑕ ᐊᒃᓱᐊᓗᒃ ᐅᐱᓐᓇᖅᑐᖅ. ᑖᓐᓇ ᐊᑐᓕᒻᒪᕆᖕᓂᐊᕋᓱᒋᔭᕋ, ᐅᐱᒋᔭᕋ, ᓂᕆᐅᒋᔭᕋ, ᓈᒻᒪᒃᓴᖃᑎᒌᓕᕐᓂᐊᕐᓂᕐᒥᒃ. ᑕᐃᒪ ᑖᒃᑯᐊ ᒪᓕᒐᓕᐅᖅᑏᓪᓗ ᑕᕝᕗᖓ ᖃᐃᖁᔭᐅᓯᒪᔪᐃᑦ, ᑎᑭᑎᑕᐅᓯᒪᔪᐃᓪᓗ ᐃᓕᓐᓂᐊᕆᐊᖅᑎᑕᐅᓯᒪᓂᑰᔪᑦ. ᑕᑯᔭᖃᕐᓂᐊᖅᐱᓪᓘᕝᕙ, ᐅᖃᖃᑎᖃᓕᒑᕕᓪᓘᕝᕙ, ᑭᓇᒥᒃ ᒪᓕᒐᓕᐅᖅᑎᕐᔪᐊᒥᙶᖅᑑᓪᓗᑎᑦ? ᖃᓄᑐᐃᓐᓇᑦᑎᐊᖅ ᑐᓴᐅᒪᑎᑕᐅᙱᑦᑎᐊᕋᒪ, ᓇᒻᒥᓂᒃ ᑕᑯᓇᓱᒡᓗᒋᑦ ᑕᑯᓇᓱᖕᓂᐊᖅᐸᒃᑲ, ᐱᔪᓐᓇᖅᓯᑐᐊᕋᒪ. ᑕᒪᔅᓱᒪ ᒥᒃᓵᓄᑦ ᐃᓚᓯᒋᐊᒃᑲᓐᓂᕈᒪᑐᐊᕈᕕᑦ ᓇᒻᒥᓂᕐᒥᙶᖅᑐᒥᒃ ᐃᓚᓯᔪᓐᓇᖅᐳᑎᑦ. ᐃᓕᓐᓂᐊᕆᐊᖅᑎᑕᐅᓚᐅᖅᓯᒪᔪᐃᑦ ᐱᒻᒪᕆᐅᓛᑦᑎᐊᖅ ᑐᓴᖅᑕᐅᔭᕆᐊᖅᐱᑦ ᓇᒡᓕᒋᓛᕆᒋᐊᖃᕐᒪᕆᑦᑕᕗᑦ. ᑖᓐᓇ ᐊᖏᖃᑎᒌᑦᑎᐊᖅᑕᕋ. ᑭᖑᕚᖏᑦᑕᐅᖅ ᓇᒡᓕᒋᒋᐊᖃᕐᒥᔭᕗᑦ. ᐃᓚᖏᑦ ᐃᓕᓐᓂᐊᕆᐊᖅᑎᑕᐅᓚᐅᖅᓯᒪᔪᐃᑦ, ᐃᓅᔪᓐᓃᖅᓯᒪᔪᑦ ᐱᑕᖃᐅᖅᖢᑎᒃ ᕿᑐᕐᖓᖏᑦᑕᐅᖅ ᐃᓱᒪᒋᒋᐊᖃᖅᑕᕗᑦ. ᑕᐃᒃᑯᐊ ᐊᖓᔪᖅᑳᕐᒥᓐᓂᒃ ᐃᓱᒪᔪᑦ ᐊᑏᑦᑐᖅ ᐊᓈᓇᖓᓪᓘᓐᓃᑦ ᐊᑖᑕᒋᓚᐅᖅᑕᖓᓪᓘᓐᓃᑦ ᑐᓴᓚᐅᕐᒪᑦ. ᑕᐃᒃᑯᐊ ᕿᑐᕐᖓᕆᔭᐅᔪᑯᓘᓚᐅᖅᑐᑦᑕᐅᖅ ᐊᒃᓱᐊᓗᒃ ᐃᒃᐱᒋᒋᐊᖃᕐᒥᔭᕗᑦ. ᓇᒡᓕᖕᓂᕐᒥᒃ ᐃᓱᒪᒋᔪᓐᓃᖅᓯᓂᕐᒥᒃ ᐊᑐᕋᓱᒻᒪᕆᒋᐊᖃᖅᑐᒍᑦ ᐅᓪᓗᒥ ᐱᒋᐊᖅᑯᒍᑦ. ᐱᒋᐊᕈᑎᑐᐃᓐᓇᐅᒻᒪᑦ ᓇᒡᓕᖕᓂᒃᑯᑦ ᐃᓱᒪᒋᔪᕐᓂᐊᕐᓂᒃᑯᑦ ᐃᒃᐱᖕᓂᐊᖃᑎᒌᑦᑎᐊᕐᓇᖅᐳᑦ. ᐊᑏ ᑲᔪᓯᖃᑕᐅᓂᐊᖅᐳᒍᑦ ᐊᔪᕐᓇᖅᑐᒃᑰᕌᓗᒃᑲᓗᐊᖅᑎᓪᓗᑕ ᐃᓱᒪᒋᔪᓐᓃᖅᓯᖃᑎᒌᓪᓚᑦᑖᕈᑦᑕ ᐃᓅᖃᑎᑦᑎᓐᓂ, ᕿᑐᕐᖓᑦᑎᓐᓂ, ᐅᕐᖓᑎᑦᑎᓐᓂ ᐱᕈᖅᓴᐃᑦᑎᐊᕐᔫᒥᓂᐊᕋᑦᑕ. ᖁᔭᓐᓇᒦᒃ. ᖁᔭᓐᓇᒦᒃ ᐊᓇᓚᐅᕋ. ᑕᐃᒪ? ᑕᐃᒪ. ᐄ, ᖁᔭᓐᓇᒦᒃ. ᐄ, ᑖᓐᓇ ᐅᖃᖃᑎᒋᓚᐅᐱᓪᓚᓵᖅᑕᕋ Lori Idlout, ᒪᓕᒐᓕᐅᕐᕕᔾᔪᐊᒃᑯᓐᓂᙶᓵᖅᑐᖅ. ᑐᓵᒃᑲᓐᓂᕈᒪᒍᑦᑎᕗᑦ ᓴᖅᑭᔮᒃᑲᓐᓂᓛᕐᒪᑦ ᑖᓐᓇ ᒫᓐᓇᑲᐅᑎᒋᐅᒐᓗᐊᖅᖢᑕ ᐅᓪᓗᖅ ᒪᕐᕉᒃ ᐊᓂᒍᖅᓯᒪᓕᕌᖓᒥ ᓴᖅᑭᒃᑲᓐᓂᖃᑦᑕᕐᒪᑕ ᑖᒃᑯᐊ ᒫᓐᓇᑲᐅᑎᒋ ᑕᐅᑐᕕᓂᐅᙱᒃᑲᓗᐊᖅᑐᐃᑦ ᑕᐅᑐᒍᓐᓇᕐᓂᐊᕐᒪᑕ ᑕᒪᔅᓱᒥᖓ. ᖁᔭᓕᔪᖓ. ᑕᒫᓂ ᐃᖃᓗᒻᒥᐊᓐᓂ ᖁᔭᓕᔪᖓ ᑕᒪᒃᑭᐊᖅ ᑕᒪᐃᓐᓂ. ᑎᐊ ᐊᐃᑦᑑᓚᐅᕋᑦᑕ. ᐊᐅᓪᓛᕈᑕᕋᓐᓄᒃ ᑕᐸᕿᓐᓂ ᐊᓯᖃᙱᓚᐅᖅᑐᖅ ᓇᒻᒪᓗᑕᓗ ᐱᓱᒡᓗᑕ ᑎᐊ ᐊᐃᑦᑑᕕ ᐸᒥᖅᓴᒐᒪ ᐃᓅᒐᒪ. ᓄᓇᕐᔪᐊᕐᒦᑦᑐᑦ ᓇᒡᓕᖕᓇᐅᒐᓗᐊᖅ. ᖁᔭᓕᔪᔫᔪᖓ ᓇᒡᓕᒋᔭᑉᓯ ᑲᙳᑎᑖᙱᑦᑐᖓ ᑲᑎᒃᑭᕆᙱᑦᑐᖓ ᐊᑏ. ᐱᔪᖕᓇᓚᐅᓛᖅᑎᓱᓯ ᐱᒋᐊᕆᑦᓯ, ᐱᒋᐊᕆᑦᓯ. ᒪᑭᒋᐊᕆᑦᓯ. ᑕᐃᒃᑯᐊ ᐃᓕᓐᓂᐊᕆᐊᓚᐅᖅᑐᑦ ᑎᑭᙱᑕᐃᓐᓇᖅᑐᑦ. ᑐᓴᐅᒪᓕᒃᑲᒃᑲ, ᑐᓴᖅᓯᒪᓕᒃᑲᒃᑲ. ᑎᐊ ᐅᕙᖓᑦᑕᓄᑦ ᑖᖑᓗᒋᑦ ᑕᑯᔪᒫᒃᑲᕗᑦ, ᑕᑯᓂᐊᒃᑲᕗᑦ, ᐃᓚᕕᓂᕗᑦ. ᖁᕕᐊᓇᖅ. ᖁᕕᐊᓇᖅ. ᒪᑦᓈᓱᒥᐊᖅᑐᔫᒐᒪ ᑖᒻᓇᓗ. ᐱᔨᑲᑖᓐᓈᕋ ᒪᑦᓈᖅᓱᒍ. ᓯᐊᓛᓐᓈᕋ ᒪᑦᓈᖅᓱᒍᓗ ᐱᓕᕆᓐᓂᔫᒻᒪᑦ. ᖁᕕᐊᓱᒃᑐᔫᒐᒪ, ᖁᕕᐊᓱᒃᐸᒋᑦᓯ. ᖁᕕᐊᓇᕐᓚᒃ, ᖁᕕᐊᓇᐃᓐᓇᕐᓗ ᑲᑎᓐᓂᖅ ᐊᔪᖅᑐᒃ. ᐊᔪᖅᑐᒃ. ᑲᑎᓐᓂᖅ ᐊᔪᖅᑐᒃ, ᖁᕕᐊᓱᙱᓂᖅ, ᖁᕕᐊᓇᕐᓂᖅ ᐊᔪᖅᑐᒃ. ᐅᓇ ᒪᑭᒋᐊᒃᑲᓐᓂᕐᓗᑕ. ᑕᐃᒪ, ᑕᒪᓐᓇ ᐃᓅᓯᑦᓯᐊᖅ. ᐅᖃᐅᓯᒃᓴᖃᓗᐊᙱᓐᓇᒪ, ᒪᑦᓈᕐᕕᐊᖅᑐᔫᓚᐅᕋᒪ, ᑕᒪᐅᙵᖅᑎᑕᐅᒐᒪ ᐊᕐᕕᐊᓂᒃ ᐃᖃᓗᖕᓄᑦ. ᖁᔭᓕᓪᓚᕆᒃᑐᖓ, ᖁᔭᓕᓪᓗᐊᕕᒃᑐᖓ. ᒪᑦᓇ. ᒪᑦᓇ, ᐅᑉᓗᖃᑦᓯᐊᓕᕆᑦᓯ. ᓇᑯᕐᒦᒃ, ᑖᓐᓇ ᐋᔭ 84-ᕌᓗᓐᓂ ᐅᑭᐅᖃᓕᖅᓱᓂ. ᑕᒫᓃᖃᑕᐅᓗᙳᐊᕌᓗᒻᒪᑦ ᐸᑎᑦᑕᑕᐅᕆᐊᓪᓚᓕ. She's 84. She's present here from Arviat, Nunavut. Let us thank her. Thank you. We see many people like her that are wise. ᑖᓐᓇᓗ ᓄᑲᕋ ᐊᒪᓖ ᓴᓪᓗᐊᓗᒃ, ᓄᓇᕕᒻᒥ ᐱᓯᒪᑦᓱᓄᑦ ᑕᒫᓃᖃᑕᐅᒍᓐᓇ. We are happy to be here. Throat singing had to be one. ᖏᓐᓇᐅᙳᐊᕌᓗᐃᕋᑦᑎᒍ. ᑲᑕᔾᔭᕐᓂᕐᒥ ᓄᐃᑕᑦᓯᑲᐃᓐᓇᓯᕗᒍᒃ. ᐊᓈᓇᑦᓯᐊᒃᑯᑎᓄᑦ ᐃᓕᓵᕆᔭᐅᓯᒪᑦᓱᓄᑦ ᓄᐃᑕᕈᓐᓇᐃᑐᐊᐱᐅᓕᕋᓗᐊᖅᑎᓗᒋᑦ. ᐅᓇ ᓯᕗᓪᓕᐹᒥ ᑲᑕᔾᔭᓯᔭᕗᖅ ᐃᓇᖁᐃᖅᑳᓯᕗᒍᒃ. ᐋᓕᐅᑦᓴᕋᒥ. ᐋᓕᐅᑦᓴᕋᒥ, ᐊᐅᓪᓚᐅᓴᕋᒥ, ᐋᓕᐅᑦᓴᕋᒥ, ᐊᐅᓪᓚᐅᓗᒋᔪᖅ. ᐋᓕᐅᑦᓴᕋᒥ, ᐊᐅᓪᓚᐅᓴᕋᒥ, ᐋᓕᐅᑦᓴᕋᒥ, ᐊᐅᓪᓚᐅᓗᒋᔪᖅ. ᐄ, ᐱᐊᕌᐱᑦᑎᓐᓂ ᐃᓇᖁᐃᓲᖑᒐᑦᑕ, ᐃᓇᖁᑎᒋᔭᐅᓯᒪᓗᒥᒃ. ᑖᓐᓇᕈᓇ ᑲᑕᔾᔭᓂᖅ ᐱᙳᐊᕈᓯᐅᒻᒪᑦ, ᑕᐃᑦᓱᒪᓂ ᓄᖅᑲᑎᑕᐅᑲᓪᓚᓯᒪᓘᒐᓗᐊᑦ ᐊᓗᕿᖅᑑᔪᐃᑦ ᓄᓇᑦᑎᓄᑦ ᑎᑭᐊᑎᕙᓪᓕᐊᑎᓪᓗᒋᑦ. ᐱᐅᙱᑑᓂᕋᖅᑕᐅᖃᑦᑕᓱᓂ ᑭᓯᐊᓂ ᓯᕗᓪᓕᐹᒥ ᐊᐃᓴ ᖁᐱᕐᕈᐊᓗᒃ ᐳᕕᕐᓐᑐᒥ ᐊᓗᕿᖅᑑᔨᙳᑎᓪᓗᒍ ᐊᓈᓇᑦᓯᐊᒃᑯᑦᑎᓂᒃ ᑲᑕᔾᔭᕆᐅᖅᓴᑦᓯᖁᓕᑦᓱᑎᒃ ᐅᕕᒐᕐᓂᓴᓂᒃ ᐅᕙᑦᑎᓂᒃ ᑎᓕᔨᓚᐅᖅᓯᒪᒻᒪᑦ 1970s ᐃᓱᓕᕆᐊᕕᑦᑎᓗᒋᑦ. ᐅᓪᓗᒥᒧᑦ ᑲᑕᔾᔭᓂᖅ ᓄᐃᑕᓗᙳᐊᕌᓘᒻᒪᑦ ᓄᓇᐃᓕᑦᑎᓂ ᐊᒻᒪᓗ ᓄᓇᓕᑦᑎᓂ, ᐃᓄᐃᑦ ᓄᓇᖏᓐᓂ ᐊᒥᓱᓂ, ᑕᐃᒃᑯᐊ ᑖᓐᓇ ᓇᑯᕐᒦᕈᑎᕗᑦ ᐊᐃᓴ ᐊᓗᕿᖅᑏᔫᑦᓱᓂ ᐊᓪᓕᑲᒃᑯᓂ ᑎᓕᔨᓚᐅᖅᓯᒪᒻᒪᑦ ᑲᑕᔾᔭᓂᕐᒥᒃ ᓄᐃᑕᑦᓯᕆᐊᓪᓚᖁᓕᑦᓱᓂ, ᑲᓗᓯᖁᓕᑦᓱᓂ, ᐃᓕᓴᐃᖁᓕᓐᓂᒪᑦ, ᓇᑯᕐᒦᕈᑎᕗᑦ ᑖᓐᓇ. ᐅᓇ ᑲᑕᔾᔭᓯᒻᒥᔭᕗᖅ ᑭᑦᑐᕆᐊᖅ, ᐱᙳᐊᕈᑎᐅᒻᒪᑦ, ᑭᑦᑐᕆᐊᖅ ᐱᐅᓯᖓᓂᒃ ᐃᒡᒍᐊᖃᑦᑕᐃᓯᕗᒍᒃ. ᑖᓐᓇ ᓯᕗᓕᓯᔪᖅ ᓄᑲᕋ, ᓯᕗᓕᖅᑎᖃᓲᖑᒻᒪᑦ, ᒪᓕᑦᑎᖃᓲᖑᑦᓱᓂᓗ. ᖃᐃ. ᐊᐃ. ᐊᒻᒪᓗ ᑖᓐᓇ ᑲᑕᔾᔭᓯᒻᒥᔭᕗᖅ ᐱᙳᐊᕈᑎᖃᖅᓱᑎᒃ ᐱᓕᐅᑦᑎᖃᓲᕕᓂᐅᒻᒪᑕ, ᐱᓕᐅᑦᑎᕈᑎᒋᑦᓱᒍ ᒪᐅᓇ ᓈᒃᑯᑦ ᑕᖃᓐᓇᑐᒥᒃ, ᐱᓕᐅᑦᑎᓯᒋᕗᒍᒃ ᐱᙳᐊᕈᑎᐅᑦᓱᓂ. ᓇᑯᕐᒦᒃ ᐃᒥᓚᐅᖅᑐᑲᐃᓐᓇᓚᖓᐃ. ᐊᒻᒪᓗ ᑖᓐᓇ ᑲᑕᖅᑕᓚᖓᓯᒻᒥᔭᕗᖅ, ᐃᒡᒍᐊᖃᑦᑕᐃᓲᖑᒐᑦᑕ ᓯᓚᑎᑦᑎᓂᒃ, ᐆᒪᔪᕐᓂᒃ, ᓯᓚᐅᑉ ᐱᐅᓯᖓᓂᒃ, ᐊᒻᒪᓗ ᐱᐅᓕᓂᐊᕋᕐᓂᒃ ᐃᒡᒍᐊᖃᑦᑕᐃᓲᖑᒻᒥᓱᑕ, ᐅᓇ ᑲᑕᖅᑕᓯᒻᒥᔭᕗᖅ ᑭᓪᓘᕙᓪᓛᓯᕗᕈᖅ, ᓇᐹᖅᑐᖃᙱᑦᑐᒥᐅᖑᒐᓗᐊᖅᓱᑕ. ᑎᐱᓂᑯᕐᓂᒃ ᑭᓪᓘᕙᓪᓛᓯᕋᓐᓄᖓᐃ ᓄᑲᕋᓗ. ᑭᓪᓘᕙᓪᓛᒥᒃ ᑐᓵᓕᕋᑖᖅᑭᓯ. ᐅᓇᓗ ᖃᒧᑎᐅᑉ ᐱᖅᑳᖏᓐᓂᒃ ᖃᐃᕆᓴᐃᔪᒥᒃ ᐃᒡᒍᐊᖃᑦᑕᐃᓯᕆᕗᖅ. Now we will be imitating the ᖃᒧᑎᐅᑉ ᐊᑖᓂ, ᖃᒧᑎᒎᖅ ᑭᓱᐊᓂᑭᐊᖅ ᐃᖏᕐᕋᑎᓪᓗᒍ ᓂᓪᓕᐊᓂᖓᓂ ᐃᔾᔪᐊᖅᓯᔪᑦ. ᐄ. ᐅᓇ ᑭᖑᓪᓕᐸᐅᑎᓪᓗᒍ Our last song, and to thank you. ᑐᙵᓇᖃᑦᑕᕋᑦᓯ ᐃᓗᓐᓇᓕᒫᑦᓯᐊᓯ, ᑕᐃᒃᑯᐊᓗ ᐸᕐᓇᐃᖃᑦᑕᓚᐅᖅᑐᐃᑦ ᑕᒪᐅᖓ ᑎᑭᖁᕆᓯᒪᓚᐅᖅᑐᐃᑦ, ᐱᓇᓱᑦᑎᐅᖃᑦᑕᑐᐃᓪᓗ, ᑕᐃᒪᙵᑦ ᓂᕆᒃᑲᑕᐅᑦᓱᑕ, ᑲᒪᕆᔭᐅᑦᓯᐊᓱᑕ, ᓯᓐᑕᕕᖃᖅᑎᑕᐅᑦᓯᐊᓱᑖᖃᑦᑕᕋᑦᑕ, ᓇᑯᕐᒦᕈᑎᑦᑎᓂᒃ, ᐃᖅᑲᐅᒪᕈᑎᒋᓪᓗᕆᓪᓗ, ᐃᓕᓵᖑᖃᑦᑕᓯᒪᔪᐊᐱᓐᓂᒃ, ᐊᒻᒪᓗ ᐊᓂᕐᕋᓚᐅᖅᑐᕕᓂᐅᙱᑦᑐᐊᐱᓐᓂᒃ ᐃᖅᑲᐅᒪᕈᑎᒋᓪᓗᒍᓗ ᑖᓐᓇ ᑲᑕᖅᑕᕈᑎᒋᓯᔭᕗᑦ ᕿᒻᒥᕈᓗᐊᐱᒃ ᑐᓵᓚᐅᕈᒪᓚᐅᕐᒪᑦ, ᓇᑯᕐᒦᑉᐳᒍᑦ ᑕᒫᓃᕈᓐᓇᑦᑕᐅᓚᐅᕋᓐᓄᒃ. ᕿᒻᒥᕈᓗᐊᐱᒃ. ᓇᑯᕐᒦᒃ, ᐅᓪᓗᖃᑦᓯᐊᓚᖓᕗᓯ. Hello. It is an honor and a pleasure to be here with you all. ᖃᑎᒋᒐᒃᑭᑦ, ᖁᔭᓐᓇᒦᒃ. ᖁᕕᐊᓱᑉᐳᖓ ᑕᕝᕙᓃᓐᓇᒪ. ᐱᒃᑯᓕᕗᖓ ᐃᓚᐅᖃᑕᐅᒐᒪ, ᐃᙱᖃᑕᐅᓂᐊᕋᒪ ᓂᐱᓕᐅᓵᖅᑕᓐᓂᒃ. ᑖᓐᓇ ᑎᑎᕋᓚᐅᖅᑕᕋ ᐊᖓᔪᖅᑳᒃᑲ ᓴᙱᔪᑦ, ᐃᓚᒌᒃᑲ ᓴᙱᔪᑦ, ᑭᖑᕙᕗᑦ ᓴᙱᔪᑦ, ᓯᕗᕚᕗᑦ ᒪᒥᐊᓇᖅ. ᓇᒧᑦ ᐃᓅᓯᖅᐳᑦ ᓇᒧᙵᐅᒍᓗᐊᖅᐸᑦ ᐊᑕᐅᓯᐅᒐᑦᑕ. ᐃᒻᒪᖅ ᐊᒻᒪ ᑕᕆᐅᖅ ᐃᓱᒪᑖᕐᕕᒋᓲᕆᒐᒃᑯ. ᖁᕕᐊᒋᓪᓗᒍ ᑕᕿᐊᖅᓯᕕᒋᑦᑎᐊᓲᕋ ᐅᐃᒪᓗᐊᓕᕌᖓᒪ. ᐃᒫᓂ ᐃᒻᒪᖅ ᑕᐅᑐᒡᓗᒍ ᑕᕆᐅᖅ ᐃᒪᓐᓇ ᓄᖅᑲᖅᑎᐅᒥᓐᓇᒪ. ᑖᓐᓇ ᑰᖕᒥᒃ ᐃᙱᐅᑎᓕᒃ. There is a river connecting us all. ᑰᒃᑕᖃᕐᒪᑦ ᐅᕙᑦᑎᓐᓄᑦ ᐊᑕᔪᒥᒃ ᐃᖏᕐᕋᔪᖅ ᐊᒻᒪᓗ ᑕᑉᐹᖓ ᓄᓇᒥᑦ ᑯᕕᔪᖅ ᐃᒪᖅ ᑰᖕᒥᑦ. ᑰᒃ ᑖᓐᓇ ᓯᓕᒃᑐᐊᓗᒃ ᐊᖏᔪᐊᓗᒃ. ᓂᒃᑲᒍᓱᖕᓂᑦᑎᓐᓂᒃ, ᓇᒡᓕᒍᓱᖕᓂᑦᑎᓐᓂᒃ ᐃᒪᓐᓇ ᓇᓗᓇᐃᕈᑎ. ᑰᒃᑕᖃᕐᒪᑦ. ᑲᑎᔾᔪᑎᒋᒐᑦᑎᒍ ᑖᓐᓇ ᑰᒃ. ᓱᒃᑲᔪᒥᒃ ᐃᒪᓐᓇ ᐃᖏᕐᕋᔪᐊᓘᒐᓗᐊᖅ. Wash away our sorrow and fear. The time for healing now is here. River. ᒪᒥᓴᕐᓂᖅᑕᒻᒪᓈᓕᖕᒪᑦ. ᑰᒃ ᑖᓐᓇ ᐊᕗᖔᓗᒃ ᐃᖏᕐᕋᒪᑦ. ᐋᖅᑭᒋᐊᕈᑎᒋᔪᓐᓇᖅᑕᕗᑦ ᐅᐃᒪᓇᙱᓐᓇᒥ, ᐅᐃᒪᓇᕈᓐᓃᓲᖑᒐᒥ. ᐃᓅᓯᕐᒧᑦ ᑰᒃ ᑖᓐᓇ. Down to the riverbed, ripples gathering like thread, stitching together our history. So much more than you can see. River drumming all life long, reminding us that we belong. Shadows, memories, and dreams. Shadows, memories, and dreams. Moved by force up through dark streams, riverbanks can change their shape, offer rescue, peace, escape. ᐃᒻᒪᒃ ᐊᕕᑦᓯᓱᒃ ᕼᐃᒪᑕᐅᓱᑦ ᓴᑦᑕᐅᓂᐊᓐᓇᖅ ᐅᑉᐱᒋᑦ ᑯᑉ ᐃᙱᖃᖓᓂ ᓱᙳᔪᓂᐊᕋᕕᑦ. feet. Don't drift away. Trust the river's natural flow, and on to greatness you will go. River of life, legend of old, sparkling sunlight pouring gold, deep down to the riverbed, ripples gathering like thread, stitching together our history. So much more than you can see. River drumming all life long, reminding us we do belong. Thank you. Thank you. ᐅᓇ ᑎᑎᕋᓚᐅᖅᑕᕋ ᐱᕙᓪᓕᐊᓄᑖᖅ ᐃᓅᓯᕐᒧᑦ ᐃᙱᐅᑎ. ᑎᑎᕋᓚᐅᖅᑕᕋ ᑭᓇᐅᕕᑕ, ᓇᑭᙶᖅᐱᑕ? ᖃᓄᐃᓕᐅᕆᐊᖃᖅᐱᑕ ᐃᓅᓯᑦᑎᓐᓂ? ᐃᓅᓯᖅ ᐃᓱᒪᒋᙱᓪᓗᒍ ᖃᓄᖅ ᐊᑕᐅᓯᕐᒧᑦ ᑐᕌᖅᐱᑕ? ᐊᒻᒪ ᓇᖕᒥᓂᖅ ᐊᑭᕋᕇᙱᓪᓗᑕ, ᖁᕝᕙᖅᑎᓪᓗᑕ, ᐃᓅᖃᑎᒌᑦᑎᐊᕐᓗᑕ ᐱᒋᐊᖅᑲᕋᑦᑕ. ᐅᕙᑦᑎᓐᓂᒃ ᐅᐱᒋᒑᖓᑦᑕ, ᑭᓇᐅᓂᑦᑎᓐᓂᓪᓗ ᖃᐅᔨᒪᒑᖓᑦᑕ. ᐄ, ᐱᔪᓐᓇᑦᑎᐊᕋᑦᑕ. ᑖᓐᓇ ᐃᓅᓯᕐᒧᑦ ᐃᙱᐅᑎ. What shapes us, blood or land or words? Wherever we journey, we want to be heard. How will you be remembered? By what is left behind. When you think of me, what will come to mind? Look within yourself and trust that you will find. When you walk in truth, faith will follow through. Travel back 10,000 years, embrace your ancestors, draw them near, call upon their ancient sounds. Only then will you be found. Ignite that gentle inner fire. Let it rise like voices in a choir. Flames dancing bright and strong, keeping time with your life's song. ᓇᔪᒻᒥᓚᐅᕆᑦ ᓯᕗᓐᓂᑦᑎᓐᓂᑦ ᑕᐃᑉᓱᒪᓂ ᑭᓯᐊᓂ ᓇᖅᐸᑕᐅᓚᖅᑯᑎᑦ. Ignite that gentle inner fire. Let it rise like voices in a choir. Flames dancing bright and strong, keeping time with your life's song. ᓇᔪᒻᒥᓚᐅᕆᑦ ᓯᕗᓐᓂᑦᑎᓐᓂᑦ ᑕᐃᑉᓱᒪᓂ ᑭᓯᐊᓂ ᓇᖅᐸᑕᐅᓚᖅᑯᑎᑦ. How will you be remembered? ᓇᑯᕐᒦᒃ, ᓇᑯᕐᒦᒃ. ᖁᔭᓐᓇᒦᒃ. Oh, thank you. ᖁᔭᓐᓇᒦᒻᒪᕆᐊᓗᒃ ᑕᒫᓃᒃᑲᓯ. Thank you so much for being here, everyone. That was beautiful. ᑖᓐᓇ ᐊᒃᓱᐊᓗᒃ ᑐᓴᕐᓂᖅᑲᐅᕗᖅ. Let's clap hands for the singer. ᑖᒃᑯᐊ ᐃᓅᓃᑦᑎᓐᓂᒃ ᓇᓗᓇᐃᖅᑐᑦ. Or using the transmitters, the translation equipment. ᐃᑑᕈᑎᒥᒃ ᐊᑐᕈᕕᑦ ᐊᑏ ᐅᑎᖅᑎᓐᓂᐊᖅᐸᓯᐅᒃ ᐱᐊᓂᒃᑯᑦᑕ. ᐃᓄᒃᑎᑑᓕᕈᑎᑦ ᑕᐃᒃᑯᐊ ᐊᑐᖅᑕᐅᒻᒪᑕ. ᐅᑕᖅᑭᒋᑦᑎ ᐃᒃᓯᕋᕐᔪᐊᕌᐱᒃ ᐊᓂᓂᐊᖅᑐᖅ ᐅᑕᖅᑭᒐᑦᑎᒍ. ᒫᓐᓇ ᐃᓕᓐᓂᐊᕐᕆᐊᓚᐅᖅᓯᒪᔪᓂᒃ ᑲᑎᒪᖃᑎᖃᕐᒪᑦ, ᑲᑎᒫᓂᒃᑯᑎᒃ ᐊᓂᓂᐊᖅᑑᒐᓗᐊᖅ. ᕿᓄᐃᓵᑦᓯᐊᕆᑦᓯ, ᑖᒃᑯᐊᕌᐱᒃ ᐅᑎᒃᑲᓐᓂᕐᓂᐊᒪᑕ, ᐃᒃᓯᕋᕐᔪᐊᕌᐱᒃ Francis ᐱᔭᕇᖅᐸᑦ ᐅᓂᒃᑳᕕᐅᒻᒪᑦ ᑲᑎᒪᖃᑎᖃᕐᒪᑦ, ᐅᓂᒃᑳᖃᖅᐸᓚᐅᖅᑐᓂᒃ, ᐃᓄᐃᑦ ᖃᐅᔨᒪᒐᑦᓯ ᐃᓚᖏᑦ ᐃᓚᐅᕙᓚᐅᕐᒪᑕ, ᐃᓪᓴᕆᐊᖅᓯᒪᔪᓄᑦ ᐃᓪᓴᕆᐊᖅᑐᐊᐱᐅᑎᑕᐅᕙᓚᐅᕐᒪᑕ. ᕿᓄᐃᓵᑦᓯᐊᕆᑦᓯ, ᓇᑯᕐᒦᒃ, ᐅᑎᓚᖓᑦᑕ, ᐅᑎᓚᖓᒻᒪᑕ. Maybe just beside the stairs. Are you ready? ᑕᕝᕙ ᑖᒃᑯᐊ ᐃᖃᓗᖕᓃᑦᑐᑦ ᑲᑎᖓᓪᓗᑎᒃ ᐃᓄᒐᓴᑦ ᑐᒃᓯᐊᕆᐊᖅᑎᑕᐅᕙᓚᐅᖅᑐᑦ ᐃᓕᓐᓂᐊᕐᕕᖕᒥ, ᐃᓕᓐᓂᐊᕆᐊᖅᑎᑕᐅᕙᓚᐅᖅᑐᑦ. ᐃᓄᒋᐊᒃᑐᖅ, ᐃᓄᒐᓴᑦ, ᐳᓛᖅᑎᕗᓪᓗ. Annabella ᐱᐅᒑᑦᑐᖅ ᑕᐃᑲᓃᓪᓗᓂ ᐊᒻᒪ Mark Junior. ᐅᐊᑦᑎᐊᖅ Lori Idlout, ᓄᓇᕗᒧᑦ ᑭᒡᒐᖅᑐᐃᔨᐅᔪᖅ ᑕᐃᑲᓂ ᑲᑎᒪᕕᒃᓱᐊᕐᒥ, Annabelle ᐊᐱᖅᓱᓚᐅᐱᓪᓚᖅᑲᐅᔭᖓ. ᑖᒃᑯᐊᓗ ᐃᓕᓐᓂᐊᕆᐊᖅᑎᑕᐅᕙᓚᐅᖅᑐᑦ ᑲᑎᒪᖃᑎᖃᓵᖅᖢᑎᒃ ᐃᒃᓯᕋᕐᔪᐊᕌᓗᖕᒥᒃ, ᐃᒃᓯᕋᕐᔪᐊᑦ ᐊᓂᕙᓪᓕᐊᔪᑦ, ᐃᓄᐃᑦ ᓱᓕ ᐅᑕᖅᑭᖕᒪᑕ, ᐊᓂᓂᐊᖅᑑᒐᓗᐊᑦ ᐅᑕᖅᑭᑦᑎᐊᖅᑐᑦ, ᓴᖅᑭᔮᑲᐅᑎᒋᔪᒍᑦ Montreal-ᒦᑎᓪᓗᖓ, ᑕᕝᕙ ᑖᓐᓇ ᐲᑕ ᐃᕐᓂᖅ, ᑖᓐᓇᓗ ᐃᓄᐃᑦ ICC, Inuit Circumpolar Conference-ᒥ ᐃᒃᓯᕙᐅᑕᕆᔭᐅᔪᖅ. ᐃᓄᒋᐊᒃᑐᑦ ᐅᑕᖅᑭᑦᑎᐊᖅᑐᑦ ᐃᓕᓐᓂᐊᕐᕕᐅᑉ ᓯᓚᑎᑦᑎᐊᖓᓂ ᐃᖃᓗᖕᓂ. ᖁᔭᓐᓇᒦᖅᐸᕗᑦ ᒐᕙᒪᑐᖃᒃᑯᑦ CBC-ᖓᑦᑎᒍᑦ ᓴᖅᑭᔮᖅᑎᑦᑎᔪᓐᓇᕐᒪᑕ. ᖁᔭᓐᓇᒦᒡᓗ ᓄᓇᕗᑦ ᑐᙵᕕᒃᑯᑦ ᐊᐱᕆᓚᐅᕐᒪᑕ ᑕᕝᕘᓇ ᐅᕙᒍᑦ ᕿᔾᔭᓪᓗᒐᖓᑦᑎᒍᑦ ᓴᖅᑭᔮᕈᓐᓇᕐᒪᖔᑦ ᓴᖅᑭᔮᑲᐅᑎᒋᑎᓪᓗᒍ. Inuit TV, ᖁᔭᓐᓇᒦᒃ ᐊᐱᕆᔪᓐᓇᓚᐅᕋᔅᓯ ᐃᑲᔪᕈᓐᓇᕐᒪᖔᑦᑕ ᑕᕝᕘᓇ ᓴᖅᑭᔮᑲᐅᑎᒋᑎᓪᓗᒋᑦ. ᐃᓅᖃᑎᕗᑦ ᐃᖃᓗᖕᓄᑦ ᑎᑭᑦᑐᓐᓇᙱᑦᑐᑦ ᓴᖅᑭᔮᖅᑐᒥᒃ ᑕᕐᕆᔭᕋᔅᓯ ᑐᙵᓱᒋᑦᑎ. ᑖᒃᑯᐊ ᐅᑎᕐᕕᒋᓂᐊᕋᑦᑎᒍ ᐃᒃᓯᕋᕐᔪᐊᕌᐱᒃ ᐊᓂᕙᓪᓕᐊᓂᐊᖅᑎᓪᓗᒍ. ᐅᓄᖅᑐᐃᑦ ᑲᒪᔨᖏᑦ ᑕᐃᑲᓃᑦᑐᑦ ᐅᖃᓪᓚᖃᑎᖃᓚᐅᖅᑎᓪᓗᒍ ᑕᐃᒪ ᐃᓄᒐᓴᖕᓄᑦ ᐅᖃᓪᓚᖕᓂᐊᕐᒪᑦ. ᑕᕝᕙᓂ ᓯᓚᒦᑦᑐᑦ Annabelle ᓇᓗᓇᐃᖅᑲᐅᔪᖅ ᒥᓂᔪᕉᖅ. ᑕᐃᑲᓃᑦᑐᖅ Jack ᐋᓇᕈᐊᖅ, Peter ᐃᕐᓂᖅ, ᑕᐃᒃᑯᐊ ᐱᒋᐊᖅᑎᑦᑎᓚᐅᖅᓯᒪᔪᑦ ᓯᕗᓪᓕᕐᒥ ᐃᓕᓴᕆᔭᐅᔪᓐᓇᖁᓪᓗᒋᑦ ᐃᓄᐃᑦ ᐋᓐᓂᖅᑕᐅᕙᓚᐅᕐᓂᖏᓐᓂᒃ, ᖁᓄᔪᕐᓂᐊᖅᑕᐅᕙᓚᐅᕐᓂᖏᓐᓂᓪᓗ ᐃᓕᓐᓂᐊᕆᐊᖅᐸᒃᑎᓪᓗᒋᑦ. ᑕᐃᔅᓱᒪᓂ 1960 ᐱᒋᐊᖅᑎᓪᓗᒍ ᐊᖓᔪᖅᑳᕆᔭᐅᔪᑦ ᐊᖅᓵᖅᑕᐅᖃᑦᑕᓕᓚᐅᖅᓯᒪᖕᒪᑕ ᖃᓪᓗᓈᑎᑐᑦ ᐃᓕᓐᓂᐊᖁᔭᐅᓂᑯᒧᑦ ᓄᑕᕋᐃᑦ, ᐃᓚᖏᑦ ᓄᑕᕋᑯᓗᐃᑦ ᑎᓴᒪᓂᒃ ᐅᑭᐅᖃᖅᑐᕕᓃᑦ ᐊᒻᒪᓘᓐᓃᑦ ᐊᕐᕕᓂᓕᓪᓗ ᐱᖓᓱᑦ ᑎᓴᒪᑦ ᖁᓕᖃᙱᑐᐃᓐᓇᖅᑐᒧᑦ. ᒪᒥᓴᖅᑐᖃᕈᒪᓐᓂᖅᐸᑦ ᑖᒃᑯᐊ ᓇᐃᓴᐅᑎᖏᑦ ᑕᐃᒍᕐᓂᐊᕋᒃᑭᑦ ᓴᖅᑭᑕᐅᑲᑕᒃᑐᖅ. ᐃᓱᒫᓗᖕᓂᕈᕕᑦ ᓈᓚᒃᑐᖃᕈᓐᓇᖅᑐᖅ ᓇᐃᓴᐅᑎᒃᑯᑦ. ᑕᕝᕙ ᐃᒃᓯᕋᕐᔪᐊᕌᐱᒃ ᓴᖅᑭᓕᕐᒪᑦ ᐅᑎᕐᕕᒋᓚᐅᕐᓚᕗᑦ. We are in Iqaluit, live broadcasting. Thank you to NTI for asking Uvagut TV to present live stream as Pope is visiting Inuit in Iqaluit. Here is our residents and visitors in Iqaluit, Nunavut. Thank you for tuning in. ᐊᑏ, ᑐᙵᓱᑦᑎᓚᐅᕐᒥ. Let us Welcome, Pope Francis. Thank you. ᑐᙵᓱᑦᑎᐊᕆᑦᓯ, ᐃᓘᓐᓇᓯᑦᑕᐅᖅ ᑐᙵᓱᑦᑎᐊᕆᑦᓯ. Be welcome, everybody. It's a great pleasure. ᖁᕕᐊᓇᖅᐳᖓ ᑕᕝᕙᓃᒻᒪᑦ, ᖁᕕᐊᑉᐳᒍᑦ ᑕᕝᕙᓃᓐᓇᑦᑕ. ᐊᑏ ᖁᕕᐊᓲᓚᐅᑲᒃᑕ ᑕᕝᕙᓃᓐᓂᑦᑎᓐᓂ. ᓂᐊᕋᑦᑕ ᑖᒃᑯᓂᖓ ᑐᓴᕐᓂᔮᖅᑎᓯᔨᓂᒃ. We will soon welcome a number of Inuit cultural performers from across ᐃᓄᐃᑦ ᓄᓇᖓᓐᓂ ᐃᙱᖅᑐᓂᒃ ᕿᓚᐅᔾᔭᖅᑐᓂᒃ ᖁᓪᓛᖃᑎᒌᑦ ᑖᒃᑯᐊ ᐃᖃᓗᒃᑑᑦᑎᐊᕐᒥᑦ ᒧᒥᖅᑏᑦ ᐅᑭᐅᓂᒃ 50-ᓂᒃ ᐃᓕᓐᓂᐊᖅᓯᒪᓕᖅᐳᑦ ᑕᒪᑐᒥᖓ ᒧᒥᕐᓂᕐᒥᒃ. I will ᕿᐊᕐᕚᖅᑏᒃ, ᑕᒐ ᑐᓴᕐᓂᐊᒥᔪᑦ. Will hear. ᓇᐅᑕᓕᒃ, ᐊᒻᒪᓗ Lois Suluk-Locke, ᑖᒃᑯᐊ ᑐᓴᕐᓂᐊᒥᔭᕗᑦ. Mary is the last living elder relocated from Ennadai. Mary ᐊᓯᐊᕐᒥᐅᖅ 81-ᓂᒃ ᐅᑭᐅᓂᒃ ᐅᑭᐅᖃᖅᑐᖅ ᐃᕐᖑᑕᕇᒃ. Lois ᐃᓕᓐᓂᐊᑎᖓ. ᓱᓕᙳᐊᑎᐅᑦᓱᓂᓗ, ᖃᓂᕙᓗᒃᑎᐅᑦᓱᓂᓗ. He ᓱᓂᓗ. ᑕᐃᒪᓗ ᑲᑕᔾᔭᑏᒃ ᐳᕕᕐᓂᑐᕐᒥᐅᒃ ᐊᑭᓂᓯᓯᕗᐊᕌᐱᒃ ᐊᒻᒪᓕ ᓴᓪᓗᐊᓗᓪᓗ ᓄᑲᕇᒍᕗᒃ. ᑕᐃᒪᓕ ᒥᑭᔪᐊᐱᐅᑦᓱᑎᒃ ᐅᑭᐅᖃᖅᓱᑎᒃ 6-ᑐᐃᓐᓇᓂᒃ 8-ᑐᐃᓐᓇᓂᓪᓗ. ᑲᑕᔾᔭᐸᓪᓕᐊᓯᔪᕕᓃᒃ ᐊᓈᓇᑦᓯᐊᒥᓄᑦ Mary ᓯᕗᐊᕌᐱᒻᒧᑦ ᐃᓴᖅᑕᐅᓱᑎᒃ. And we will also hear the beautiful ᑖᒃᑯᐊ ᓂᐊᓴ Edmonds, Diana Edmonds. ᐃᙱᖅᑎ ᓄᓇᑦᓯᐊᕗᒻᒥᙱᐊᖅᑐᖅ. ᐃᙱᖅᑐᖅ ᓴᐃᒻᒪᖅᑎᒍᑦ ᔩᓱᓯ. ᑖᓐᓇ ᖁᕕᐊᓱᒡᕕᒻᒥ ᐃᙱᖅᑕᐅᖅ ᓲᕐᓕ ᑐᒃᓯᐊᕐᕕᖓᓂ Moravian-ᒥ. ᐲᑕ ᐃᕐᓂᒥᒃ ᕿᓚᐅᔾᔭᑎᓪᓗᒍ, ᐅᕕᒐᖅᑐᒥᒃ ᕿᓚᐅᔾᔭᖃᑎᖃᕐᓗᓂ ᒪᓚᑲᐃ ᐊᖑᓚᓕᒃ ᒪᓚᒥᒃ. Peter will present afterwards something special. ᑕᐅᑉ ᑐᓂᓂᐊᖅᑖ ᐃᒃᓯᕋᕐᔪᐊᕌᐱᒃ ᕿᓚᐅᑎᒥᓂᒃ ᐅᐊᑦᑎᐊᕈ. ᐱᒃ Francis ᕿᓚᐅᔾᔭᓂᕐᒥᒃ ᐱᔭᕇᖅᐸᑦ ᐲᑕ ᐃᕐᓂᖅ. Finally, following the address, ᑖᓐᓇ ᐱᐊᓂᒃᐸᑦ ᐃᒃᓯᕋᕐᔪᐊᕌᐱᒃ ᑐᒃᓯᐊᕐᕕᒻᒥᙶᖅᑐᑦ ᐃᙱᕐᓂᐊᕐᒪᑕ ᐊᑖᑕᕘᕐᓗᑎᒃ ᐃᓄᒃᑎᑐᑦ. Shall we start? Please be welcome. Hello. Welcome to Nunavut. ᓄᓇᕗᑦ ᑐᙵᓱᑦᑎᐊᕆᑦ. ᓴᙱᓂᕗᑦ ᑕᑯᒋᑦ. ᐃᓅᓯᒪᐃᓐᓇᖅᑐᒍᑦ ᐊᔪᕐᓇᖅᑐᒥ, ᐱᕈᖅᓴᐃᓐᓇᖅᑐᒍᑦ. ᐅᕙᑦᑎᓐᓂᓗ, ᐅᕙᓂᓗ. ᑖᒃᑯᐊ ᐃᓄᐃᑦ ᐅᓪᓗᒥ ᐃᓚᖏᓚᐅᙱᑕᕗᑦ, ᓯᕗᕚᕗᑦ, ᐅᓪᓗᒥ ᐅᑎᕐᓂᐊᕐᒪᑕ ᐃᙱᓕᕈᑦᑕ. ᐃᓚᐅᕗᑦ ᑕᕝᕙ ᑎᒍᒥᐊᖅᑕᕗᑦ ᐅᑉᓗᒥ. We continue carry them on. I would like to introduce ᐅᓇ ᐃᓚᒃᑲ ᐅᑯᐊ ᑭᓇᐅᓂᖏᓐᓂ ᓇᓗᓇᐃᖅᑎᓚᐅᕐᓚᒃᑲ. Putalik, my husband. ᐃᒐ ᐊᕐᓇᑦᑎᐊᖅ. ᒪᒃᑯᒃᑐᖁᑎᕗᑦ. ᐊᖑᑏᑦ ᑕᒥ ᐃᑦᑐᑦᑐᒃ. ᐃᕐᖑᑕᕋ ᒪᑲᐃᔭ. ᐸᓂᒃᑲᓐᓂᕋᓗ ᐅᓕᒃᑐᐊᖅ. ᐊᒻᒪ ᑖᓐᓇ ᐅᕙᑦᑎᓐᓂ ᐃᓚᐅᖏᓐᓇᖅᑐᖅ. ᐊᓕᓗᒻᒪ, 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 ᐊᓕᓗᒻᒪ. ᐊᓕᓗᒻᒪᕿᑦᓴᓕᓚᐅᕐᒪᑦ, ᐊᓕᓗᒻᒪᕿᑦᓴᓕᓚᐅᕐᒪᑦ, ᐊᓕᓗᒻᒪ, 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 ᐊᓕᓗᒻᒪ. ᐊᓕᓗᒻᒪᖁᖓᑦᓴᓕᓚᐅᕐᒪᑦ, ᐊᓕᓗᒻᒪᖁᖓᑦᓴᓕᓚᐅᕐᒪᑦ, ᐊᓕᓗᒻᒪ, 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 ᐊᓕᓗᒻᒪ. ᓴᐃᒪ. ᓇᑯᕐᒦᒃ. Thank you very much. ᖁᔭᓐᓇᒦᒃ. ᖁᔭᓐᓇᒦᒃ, thank you. ᖁᕕᐊᓱᒃᖢᑕ, ᖁᕕᐊᓱᒃᑐᒻᒪᕆᐊᓘᑉᓗᑕ ᒧᒥᖅᐸᓚᐅᖅᓯᒪᔪᒍᑦ. ᐊᒻᒪ ᐅᑉᓗᒥ ᖁᕕᐊᓱᒃᑐᒍᑦ ᐃᒃᓯᕋᕐᔪᐊᕌᐱᒃ ᑎᑭᓯᒪᖕᒪᑦ ᓄᓇᑉᑎᓐᓄᑦ. ᐊᒻᒪᓗ ᐃᓐᓇᐅᓕᖅᑐᑎᒍᑦ ᒧᒥᕌᖓᑉᑕ, ᕿᓚᐅᔾᔭᕌᖓᑉᑕ, ᑕᒪᒃᑯᐊ ᒪᒃᑯᒃᑐᕈᑎᕗᑦ ᕿᓚᐅᔾᔭᓕᖅᐸᒃᖢᑎᒃ. ᒫᓐᓇᐅᔪᑎᑦ, ᖁᐊᓇᐅᔪᑎᑦ Malachi. Thank you. ᐅᑉᓗᒥ ᐱᖅᑯᓯᖅᐳᑦ ᐅᑎᖅᑎᑉᐸᓪᓕᐊᔭᕗᑦ. ᐱᖅᑯᓯᕗᑦ, ᐅᖃᐅᓯᖅᐳᑦ ᐅᑎᖅᑎᑉᐸᓪᓕᐊᔭᕗᑦ ᐅᑉᓗᒥ. ᑕᒪᓐᓇ ᐱᓕᕆᐊᕆᑉᓗᒍ ᖁᕕᐊᓇᒻᒪᕆᒃᑐᖅ. ᐃᒃᓯᕋᕐᔪᐊᕌᐱᒃ, ᐃᓄᐃᑦ ᓄᓇᖓᓐᓄᑦ ᑎᑭᖅᑲᐅᒐᕕᑦ, ᖁᔭᓐᓇᒦᒻᒪᕆᐊᓗᒃ, ᒫᓐᓇᓪᓗᐊᕕᒃ, thank you so much. Now, ᑖᒻᓇ ᕿᓚᐅᑦ ᐊᑐᖅᑲᐅᔭᕗᑦ, ᖁᕕᐊᓲᑎᒋᑉᓗᒍ ᐊᑐᖅᐸᒃᑲᑉᑎᒍ, ᐃᒃᓯᕋᕐᔪᐊᕌᐱᖕᒧᑦ ᖁᕕᐊᓱᒃᐳᖓ ᒫᓐᓇ, ᒫᓐᓇᐅᔪᖅ ᐅᑉᓗᒥ. ᖁᔭᓐᓇᒦᖅᖢᒍ ᑎᑭᓚᐅᕐᒪᑦ ᓄᓇᑉᑎᓐᓄᑦ, ᑐᓂᓂᐊᖅᑕᕋ ᑕᒪᒃᑯᓇᙵᑦ ᐃᓄᓗᒃᑖᑦᓯᐊᓂᑦ ᐃᓄᐃᑦ ᓄᓇᖓᓐᓂᙶᕐᓗᒍ ᑕᒪᓐᓇ ᑐᓂᓂᐊᖅᑕᕋ ᕿᓚᐅᑦ ᑖᑉᓱᒧᖓ ᐃᒃᓯᕋᕐᔪᐊᕌᐱᖕᒧᑦ. Thank you. ᖁᔭᓐᓇᒦᕙᒋᑦ ᓄᓇᕕᒻᒧᑦ ᖃᐃᒐᕕᑦ. ᖁᕕᐊᑉᐳᒍᑦ ᖃᐃᒐᕕᑦ ᑕᒪᐅᖓ. ᖁᔭᓐᓇᒦᒻᒪᕆᐊᓗᒃ. ᐊᒃᓱᐊᓪ. ᑖᓐᓇ ᑐᓂᓕᕋᒃᑯ ᐃᒃᓯᕋᕐᔪᐊᕌᐱᖕᒧᑦ, ᐃᓄᐃᑦ ᕿᓚᐅᑖ, ᐃᓄᐃᑦ ᓄᓇᖓᓐᓂᙶᖅᑐᖅ. ᐃᖅᑲᐅᒪᓂᐊᕐᒪᑦ ᐅᕙᑦᑎᓐᓂᒃ, ᐳᐃᒍᔾᔭᐃᕐᓂᐊᕐᒪᑦ ᑖᔅᓱᒧᖓ ᐅᕙᑦᑎᓐᓂᒃ. ᖁᔭᓐᓇᒦᒃ, ᐊᒃᓱᐊᓗᒃ. Queridos hermanos y hermanas, ᐅᓄᓴᑯᒃ. Dear brothers and sisters, ᐅᓇᓴᑐᒃ. ᖃᑕᙳᑎᒃᑲ. ᑖᓐᓇ ᑐᙵᓱᑦ ᐱᒋᕙᕋ ᑲᓇᑕᒥᐅᓕᒫᓄᑦ ᑭᒡᒐᒃᑯᐃᒻᒧᑦ, ᐃᓘᓐᓇᓯᓗ ᑐᙵᓱᑦ ᐱᒋᑦᓯᐊᖅᐸᑦᓯ, ᖁᔭᒋᕙᑦᓯ ᐆᒻᒪᑎᓐᓄᑦ. ᖁᕕᐊᑉᐳᖓ, ᑕᒫᓃᑉᐳᒋᐊᖅ ᖁᕕᐊᑉᐳᖓ. ᖁᔭᓐᓇᒦᒃ ᐅᖃᐅᓯᒃᑯᑦ ᑐᙵᓱᑦᑎᑦᓯᐊᕋᕕᙵ, ᐃᙱᐅᓯᒃᑯᓯᓗ, ᕿᓚᐅᔾᔭᕈᓯᒃᑯᓯᓗ, ᐃᙱᐅᓯᒃᑯᓯᓗ, ᖁᔭᒋᕙᑦᓯ, ᖁᕕᐊᒋᕕᔾᔪᐊᖅᐸᑦᓯ. ᑐᙵᓱᒃᑎᑦᑎᒐᔅᓯ ᖁᕕᐊᓱᒃᑐᖓ ᑕᒫᓂᑦᑕᕆᐊᒃᓴᖅ, ᐊᒻᒪᓗ ᑐᙵᓱᒃᑎᑕᐅᒐᒪ ᐃᙱᖅᑐᓪᓗ, ᒧᒥᖅᑐᓪᓗ, ᑐᙵᓱᑦᑎᐊᖅᐳᖓ. Hace poco escuché a varios de ustedes, exalumnos de las escuelas residenciales. Gracias por lo que tuvieron la valentía de decir, compartiendo grandes sufrimientos que yo no hubiera imaginado. Eso ha reavivado en mí la indignación y la vergüenza que me acompañan desde hace meses. También hoy, también aquí, quisiera decirles que estoy muy apenado y quiero pedir perdón por el mal que cometieron no pocos católicos en esas escuelas, que contribuyeron a políticas de asimilación cultural y desvinculación. ᒪᒥᐊᓇᖅ. Me volvió a la mente el testimonio de un anciano que describía la belleza del clima que reinaba en las familias indígenas antes de la llegada del sistema de las escuelas residenciales. Comparaba esa época en la que los abuelos, padres e hijos estaban juntos en armonía con la primavera, cuando los pajaritos cantan felices alrededor de la mamá. Pero de repente, decía, el canto se detuvo, las familias fueron disgregadas, se llevaron a los pequeños lejos de su ambiente y el invierno descendió sobre todo. A short while ago. ᒫᓐᓇᖃᒻᒥ ᑐᓴᔪᕙᒃᑲ ᐅᖃᐅᓯᑦᓴᓯ, ᐃᓕᓐᓂᐊᕆᐊᖅᑎᑕᐅᓯᒪᔪᔪᓯ. ᑕᐃᒪ Not imagine. This only renewed in me the indignation and shame that I have felt for months. ᐄ, ᑕᐃᒪᐃᓛᒃ ᒫᓐᓇ ᖃᒻᒥᖅ ᑐᓴᔪᕙᒃᑲ ᐅᖃᐅᓯᑦᓴᕆᔪᔭᓯ ᐅᕙᓐᓄᑦ. ᖁᔭᒋᕙᑦᓯ, ᑲᑦᓱᖓᐃᑦᓱᓯ, ᐅᖃᐅᓯᕆᓚᐅᕋᑦᓯᐅᒃ, ᐅᖃᐅᓯᑦᓴᓯ ᐅᕙᓐᓄᑦ, ᐊᒻᒪᓗ ᐊᑦᓱᕈᕈᑎᒋᓚᐅᖅᑕᓯ, ᐋᓐᓂᐊᒍᑎᒋᓚᐅᖅᑕᓯ, ᑕᕝᕙᓂ ᓄᑖᕈᕆᐊᒃᑲᓐᓂᖅᐳᖅ ᑕᒪᒃᑯᐊ ᐅᒃᑯᐊᕈᑎᐊᓗᒃᑲ ᑲᙳᓱᒍᑎᒃᑲᓗ. ᑖᒃᑯᐊ ᐃᑉᐱᒋᓯᒪᓕᕋᒃᑭᑦ ᑕᖅᑭᓂ ᐊᓂᒍᖅᑐᓂ, ᐅᓪᓗᒥᓗ ᑕᒫᓃᑦᓱᖓ ᐃᓕᑦᓯᓐᓄᑦ ᐅᖃᖅᐳᖓ ᖃᓄᖅ ᐃᓛ ᒪᒥᐊᑉᐳᖓ, ᐊᒻᒪᓗ ᐃᓱᒪᒋᔪᓐᓃᕐᕕᐅᔪᒪᕗᖓ ᑕᐃᒃᑯᓄᖓ ᐱᐅᙱᑦᑐᒻᒪᕆᐊᓗᓐᓄᑦ ᐊᑑᑕᐅᓚᐅᖅᑐᓄᑦ, ᐃᑦᓱᕋᕐᔪᐊᓄᑦ, ᐊᔪᕆᕐᔪᐃᔨᖏᓐᓄᑦ. ᑕᐃᒃᑯᐊ ᐃᓚᒋᔭᐅᓚᐅᕐᒪᑕ ᒪᑯᓂᖓ ᐊᔾᔨᒌᓕᖅᑎᑦᓯᒐᓱᐊᖅᑐᓄᑦ, ᐊᑕᐅᓯᕐᒥ ᐱᖅᑯᓯᖃᓕᖅᑎᑦᓯᒐᓱᐊᖅᑐᓄᑦ, ᐊᒻᒪᓗ ᐃᓕᓐᓂᐊᕐᕕᓂᒃ ᓴᖅᑮᖃᑦᑕᓚᐅᖅᑐᓄᑦ. ᐃᖅᑲᐃᑎᑕᐅᓚᐅᖅᐳᖓ ᑕᐃᒃᓇ ᐃᓄᒻᒪᕆᒻᒧᑦ ᐅᖃᐅᓯᐅᓚᐅᖅᑐᑦ, ᐱᐅᔪᒥᒃ ᐊᓂᕐᓂᕐᒥᒃ ᐅᖃᐅᓯᖃᓚᐅᖅᑐᒥᒃ ᒫᓐᓇ ᓇᔫᑎᔪᖅ ᓄᓇᖃᖅᑳᖅᓯᒪᔪᓂ ᐃᓚᒌᓂ. ᑕᐃᒃᑯᐊ ᐃᓕᓐᓂᐊᕆᐊᖅᑎᑕᐅᖃᑦᑕᓚᐅᖅᑎᓐᓇᒋᑦ. ᑕᐃᒃᑯᐊᓗ ᐊᓈᓇᒃᑯᒋᔭᐃᑦ, ᐊᑖᑕᑦᓯᐊᒃᑯᒋᔭᐃᑦ, ᐊᓈᓇᑦᓯᐊᒃᑯᒋᔭᐃᑦ, ᐃᓚᒌᑦ, ᐃᓚᒌᑦᓯᐊᖅᓱᑎᒃ ᐃᓅᒍᓐᓇᓚᐅᖅᐳᖅ ᐅᓪᓗᒥᓗ ᐊᓪᓛᑦ ᐅᐱᕐᖔᒧᑦ ᑕᒪᒃᑯᐊ ᖁᐸᓄᐊᑯᓗᐃᑦ ᖄᓕᖅᑭᓕᖅᑎᓪᓗᒋᑦ, ᑕᐃᒪ ᐊᓈᓇᒥᓄᑦ ᖁᕕᐊᑦᓱᑎᒃ ᓵᖓᕙᓂᑰᒻᒪᑕ ᑭᓯᐊᓂᓕ ᐃᒫᒃᑲᓪᓚᒃ ᐅᖃᕆᕗᖅ ᑕᐃᑦᓱᒪᓂ ᐃᙱᕐᓂᖅ ᓲᕐᓗ ᓄᖅᑲᑲᓪᓚᓐᓂᒃᑯ. ᑕᐃᑦᓱᒪᓂ ᐃᓚᒌᑦ ᓯᖁᑦᑎᖅᑕᐅᓚᐅᕐᒪᑕ ᑕᐃᒃᑯᐊᓗ ᓄᑕᕋᑯᓗᐃᑦ ᑎᒍᔭᐅᑦᓱᑎᒃ ᐃᓕᓐᓂᐊᕆᐊᖅᑎᑕᐅᖃᑦᑕᕐᓂᑰᒻᒪᑕ ᐅᖓᓯᒋᔭᖓᓐᓄᑦ. ᓲᕐᓗ ᐅᑭᐅᖅᑐᐊᓘᓚᐅᖅᑐᖅ ᑕᐃᑦᓱᒪᓂ. ᑕᑯᓪᓗᒍ ᐊᖓᔪᖅᑳᕆᔭᐅᔪᑦ, ᐃᑦᑐᕆᔭᐅᔪᑦ, ᓂᖏᐅᒃᑯᒋᔭᐅᔪᑦ, ᐊᓈᓇᑦᑎᐊᕆᔭᐅᔪᑦ, ᕿᑐᕐᖓᕇᓪᓗ ᑲᑎᙵᑦᑎᐊᖃᑦᑕᓚᐅᕐᒪᑕ ᐅᐱᕐᖔᒥ. ᑖᒃᑯᐊᓗ ᖁᐸᓄᐊᑦ ᐅᖃᓗᕋᐅᔭᖅᑐᑦ ᐊᓈᓇᒥᓄᑦ. ᑭᓯᐊᓂᓕ ᑖᓐᓇ ᐃᓄᑐᖅ ᖃᐅᓂᒃᑳᖅᖢᓂ ᖁᐸᓄᐊᑦ ᐊᓪᓛᑦ ᐅᖃᓗᕋᐅᔭᕈᓐᓃᓚᐅᕐᒪᑕ. ᐃᓚᒌᖑᔪᑦ ᓱᕋᑦᑎᔭᐅᓪᓗᑎᒃ ᒥᑭᔫᑕᐅᔪᓪᓗ ᐊᐅᓪᓚᐅᔾᔭᐅᓪᓗᑎᒃ ᐊᖏᕐᕋᒥᓐᓂ. ᐅᑭᐅᕐᒪᓪᓗ ᑭᓱᓕᒫᑦ ᓂᒡᓚᖅᖢᑎᒃ. Dichas palabras, al mismo tiempo que provocan dolor, suscitan también escándalo, más aún si las confrontamos. ᑕᒪᒃᑯᐊ ᑐᓴᖅᐸᑕᕗᑦ ᐅᓂᒃᑳᖑᕙᑦᑐᑦ, ᐅᕙᑦᑎᓐᓄᑦ ᐋᓐᓂᓇᖅᑐᑦ, ᐊᒻᒪᓗ ᖁᕕᐊᓇᙱᑦᑐᓂᒃ ᓴᖅᑭᐊᕆᑦᓱᑎᒃ. ᑕᐃᒪᐃᒻᒪᑦ, ᑕᐃᒃᑯᐊ ᑕᑯᒐᔭᕈᑦᑎᒍ, ᑕᑯᓗᒋᓪᓗᒎᑎᐅᒃ ᐅᖃᐅᓯᖏᑦ, ᐊᑐᖅᑕᐅᖁᓯᒪᔭᖏᓪᓗ, ᐊᑏ, ᐃᑉᐱᒋᒃᑭᑦ, ᐊᓈᓇᒃᑯᑎᑦ, ᐊᑖᑕᒃᑯᑎᓪᓗ. ᐊᒻᒪᓗ ᐃᓅᓯᕆᓂᐊᖅᑕᓯ ᓄᓇᒥ ᐱᓕᐅᓯᐊᕆᓚᐅᖅᑕᓯᓐᓂᒃ ᒎᑎᒥᒃ ᓇᖏᕐᓇᖁᓪᓗᓯ ᑕᕝᕙᓂ. ᑕᒪᓐᓇ ᐊᑐᖅᑕᐅᒍᓐᓇᓚᐅᙱᑦᑐᖅ ᐃᓚᑦᓯᓐᓄᑦ. ᑕᐃᒃᑯᐊ ᐊᓯᐅᓚᐅᕐᒪᑕ ᓄᑕᕋᐃᑦ ᑎᒍᔭᐅᒻᒪᑕ, ᐊᐅᓪᓚᖅᑎᑕᐅᒻᒪᑕ, ᐃᓕᓐᓂᐊᕆᐊᖅᑎᑕᐅᓕᖅᓱᑎᒃ. ᑕᒪᒃᑯᐊᖏᓛᒃ ᐱᖅᑯᓯᕆᙱᑕᖏᓐᓂᒃ, ᐱᖅᑯᓯᖃᖃᑎᒋᙱᑕᖏᑦ ᑎᑭᕋᖅᑎᓪᓗᒋᑦ ᐅᓗᕆᐊᒋᔭᐅᖃᑦᑕᓚᐅᖅᑐᑦ. ᑕᐃᒃᑯᐊ ᐊᔾᔨᒌᓕᖅᑎᑦᓯᓂᐅᒐᓱᐊᖅᑐᑦ, ᐊᑕᐅᓯᕐᒥᒃ ᐱᖅᑯᓯᖃᖅᑎᑦᓯᓕᐅᒐᓱᐊᖅᑐᑦ, ᐅᖃᐅᓯᐅᓯᒪᒋᕗᑦ ᐃᑦᓱᔪᓂᒃ ᒎᑎ ᐅᖃᐅᓯᖏᓐᓂᒃ. ᑕᐃᒃᑯᐊ Naboth ᐊᓐᓂᕈᓱᓚᐅᕐᒪᑦ ᐱᕈᖅᓰᕕᒻᒥᒃ ᐱᓯᒪᔭᒥᓂᒃ, ᓯᕗᓕᕐᒥᓂᒃ, ᑕᐃᒃᑯᓄᖓ ᐊᖅᓵᖅᓯᒐᓱᐊᖅᑐᓄᑦ ᐱᔭᐅᖁᓚᐅᙱᒻᒪᒍ. ᐊᒻᒪᓗ ᐱᒍᓐᓇᕐᓂᓕᒫᒥᓄᑦ ᐊᑐᖅᓱᓂ, ᐃᓛ ᑕᐃᒃᑯᐊ ᐱᒍᓐᓇᕐᓂᓕᒫᒥᓂᒃ ᐊᑐᖅᓱᑎᒃ ᐊᖅᓵᕐᓂᒐᓱᐊᓚᐅᖅᓯᒪᒻᒪᑕ ᑕᐃᔅᓱᒥᖓ Naboth-ᒥ. ᐅᕙᒍᑦᑕᐅᖅ ᐃᓱᒪᒋᒋᕙᕗᑦ ᑕᐃᒃᑯᐊ ᐅᖃᐅᓯᐅᓯᒪᔪᑦ, ᔩᓱᓯ ᐅᓇᒻᒥᓂᒃ ᐅᖃᐅᓯᕆᓯᒪᔭᖏᑦ, ᑕᐃᒃᑯᓂᖓ ᑲᙳᓯᖅᑎᑦᓯᓚᐅᖅᑐᑦ. ᐊᓪᓛᓘᓐᓃᑦ ᕿᒥᓇᖅᑐᓂᒃ, ᕿᒥᑉᐸᓚᐅᖅᑐᓂᒃ, ᒪᑯᓂᖓ ᓄᑕᕋᑯᓗᓐᓂᒃ. ᐱᐅᙱᑦᑐᒻᒪᕆᐅᕗᖅ ᓯᖁᑦᑎᕆᒋᐊᒥ ᐊᓈᓇᒃᑯᒋᔭᓂᒃ ᕿᑐᕐᖓᖏᓐᓂᓪᓗ. ᐊᒻᒪᓗ ᓱᕋᒻᒪᑕ, ᓱᕋᑦᑕᐅᖃᑦᑕᕐᒪᑕ ᑕᒪᒃᑯᐊ ᖃᓂᒌᓐᓂᕗᑦ, ᓇᓪᓕᑦᑎᒌᓐᓂᕗᑦ, ᐃᓚᒌᖑᓪᓗᑕ. ᓇᑐᐃᓐᓇᙱᒻᒪᑦ, ᐱᑦᓯᐊᖏᓐᓂᕐᒥᒃᑕᐅᖅ ᓴᖅᑭᑎᑦᑎᓂᐅᒻᒪᑦ. ᐊᒻᒪᓗ ᑖᒃᑯᐊ ᑕᑯᒋᐊᕈᑦᑎᒍᑦ ᒎᑎᐅᑉ ᐅᖃᐅᓯᖏᑦ ᐱᖁᔭᕆᓯᒪᔭᖏᓪᓗ, ᐊᑖᑕᖕᓂᒃ ᐊᓈᓇᖕᓂᒃ ᑲᒪᑦᓯᐊᖅᑐᒃᓴᐅᕗᑎᑦ ᐃᓅᑯᑖᖁᓪᓗᓯ ᓄᓇᒥ ᒎᑎᐅᑉ ᑐᓂᓯᒪᔭᖓᓂᒃ. ᑖᓐᓇ ᐃᓚᖏᓐᓄᑦ ᐊᑐᖅᑕᐅᔪᓐᓇᖅᓯᓚᐅᙱᒻᒪᓪᓘᓐᓃᑦ ᐃᓚᒌᖑᔪᓄᑦ, ᐱᑕᖃᕈᓐᓃᖅᖢᓂ ᐱᕕᖃᕈᓐᓃᖅᑎᑕᐅᓪᓗᑎᒃ ᐊᖓᔪᖅᑳᕆᔭᐅᔪᖅ ᕿᑐᕐᖓᕆᓪ. ᐊᒻᒪᓗ ᑕᒪᓐᓇ ᑲᑉᐱᐊᓇᖅᑑᓪᓗᓂ ᐋᓪᓚᔪᐊᕐᓇᖅᖢᓂᓗ. ᑖᒃᑯᐊᓗ ᐃᓕᖅᑯᓯᕆᙱᑕᒥᓐᓂᒃ ᐃᓕᖅᑯᓯᖅᑖᖅᑎᑕᐅᕙᓪᓕᐊᓕᖅᑎᓪᓗᒋᑦ ᐸᐃᑉᐹᖅᑯᑎᓂᒃᑕᐅᖅ ᐅᓂᒃᑳᕆᔭᐅᓯᒪᖕᒥᖕᒪᑦ ᑖᓐᓇ ᐃᓄᑦᑎᐊᕙᐅᔪᖅ Naboth ᑐᓂᓯᔪᒪᓚᐅᖅᓯᒪᙱᒻᒪᑦ ᕙᐃᓂᓯᐅᕐᕕᖕᒥ, ᓯᕗᓕᕆᔭᖏᓐᓄᑦ ᖃᐃᑕᐅᓯᒪᔪᖅ ᐱᔪᓐᓇᕐᓂᖅᑖᖅᑎᑕᐅᓯᒪᔪᓄᑦ. ᑕᒪᒃᑯᐊ ᐊᒡᓛᑦ ᔩᓱᓯᐅᑉ ᐅᖃᐅᓯᕆᓯᒪᔭᖏᑦ, ᑕᒪᒃᑯᐊ ᓱᕈᓰᑦ ᓱᖁᑎᒋᔭᐅᖁᓇᓂᒋᑦ ᐱᑦᑎᐊᖅᑕᐅᖁᓪᓗᒋᑦ. ᑕᒪᓐᓇ ᐱᐅᙱᑦᑐᖅ ᓯᖁᒥᑦᑎᓂᖅ ᐊᖓᔪᖅᑳᕆᔭᒥᓂᒃ ᕿᑐᕐᖓᖏᓐᓄᑦ, ᐊᒻᒪᓗ ᐃᓅᖃᑎᒌᑦᑎᐊᕐᓂᕐᒥᒃ ᐱᓐᓇᕐᓇᕐᓂᖅᐹᖑᖃᑕᐅᔭᕆᐊᖃᖅᑐᒥᒃ ᐅᓗᕆᐊᓇᖅᑐᒦᑎᑦᑎᓯᒪᓪᓗᓂ ᑲᑉᐱᐊᓇᖅᑐᒦᑎᑦᑎᓯᒪᓪᓗᓂᓗ. Queridos amigos, estamos aquí con voluntad de recorrer juntos un camino de sanación y de reconciliación. ᐃᓚᓐᓈᕆᔭᒃᑲ, ᑕᕝᕙᓂ ᑕᒪᐅᖓ ᑲᑎᑦᓯᒪᕗᒍᑦ ᐱᓱᖃᑎᒌᔪᒪᓪᓗᑕ ᒪᒥᑉᐸᓪᓕᐊᓂᕐᒧᑦ, ᓴᐃᒻᒪᖃᑎᒌᑉᐸᓪᓕᐊᓂᕐᒧᓪᓗ, ᑕᒪᒃᑯᐊ ᐃᑲᔪᖅᑎᒋᓗᒍ ᐃᓛᒃ ᓴᓇᔨᕗᑦ, ᐊᑕᓂᕗᑦ, ᐃᑲᔪᖅᑎᓪᓗᒍᓗ, ᑕᐃᒪ ᐅᕙᒍᑦ ᖃᐅᒪᓂᖓᓂᒃ ᑕᑯᑎᑦᓯᖃᑕᐅᓂᐊᕐᓗᑕ, ᐊᒻᒪᓗ ᑕᐃᒃᑯᐊ ᐊᓚᒃᑲᕐᓂᐊᕐᓗᑎᒍ ᐊᑐᖅᑕᐅᖃᑦᑕᖅᑐᒥᓃᑦ, ᐊᒻᒪᓗ ᑕᐃᑲᙵᑦ ᒪᒥᒋᐊᕐᓂᐊᕐᓗᑕ, ᒪᒥᓴᕆᐊᕐᓂᐊᕐᓗᑕ, ᖄᖏᖅᑎᒋᐊᕐᓗᒍᓗ ᑕᐃᒃᑯᐊ ᐱᐅᙱᑦᑑᓯᒪᔪᑦ. ᑕᒪᒃᑯᐊᖏᓛᒃ ᑖᖅᑐᒦᓐᓂᑯᐃᑦ ᖃᐅᒪᒧᑦ ᐊᓚᒃᑲᕆᐊᖃᕐᒪᑕ ᐊᒻᒪᓗ ᑕᐃᑦᓱᒪᓂ ᒫᑦᓯᒥ ᑲᑎᒪᔪᑎᓪᓗᑕ ᐃᑯᒻᒪᐃᓚᐅᖅᓯᒪᒐᑦᓯ ᖁᓪᓕᕐᒥᒃ. ᑕᐃᓐᓇ ᖁᓪᓕᖅ ᖃᐅᒪᑐᐃᓐᓇᐅᓚᐅᙱᑦᑐᖅ ᐅᑭᐅᒃᑯᑦ. ᑕᐃᒃᑯᐊᓗ ᐊᑐᖅᑕᐅᖃᑦᑕᓚᐅᕐᒪᑕ ᐅᖅᑰᓴᐅᑕᐅᓪᓗᑎᒃ. ᑕᐃᒫᑦᓴᐃᓐᓇᖅ ᐊᑑᑎᖃᑦᓯᐊᓚᐅᖅᑐᖅ ᐃᓅᒃᑯᑕᐅᓯᓐᓈᖅᓱᓂ. ᐊᓪᓛᑦᑕᐅᖅ ᐅᓪᓗᒥ ᑖᓐᓇ ᖁᓪᓕᖅ ᓱᓕ ᐱᐅᓱᕐᔪᐊᖑᑦᓱᓂ ᑕᑯᑎᑦᓯᒍᑕᐅᕗᖅ ᐃᓅᓯᕐᒥᒃ ᖃᐅᒪᒃᑯᑦ. ᖃᐅᒪᒋᔭᐅᕙᓚᐅᕐᒪᑦ ᑖᖅᑐᐊᓘᖃᑦᑕᓕᖅᑎᓪᓗᒍ ᐅᓐᓄᒃᑯᑦ. Of a luminous way of living that does not yield to the darkness of the night. That is what you are. ᑕᒡᒐᐅᕗᓯ, ᖃᐅᒪᒋᔭᐅᕗᓯ. ᖃᐅᒪᐅᕗᓯ ᑖᓐᓇ ᐃᓅᓯᕐᒧᑦ, ᑖᓐᓇ ᐃᓅᓯᖅ ᖃᐅᒪᒻᒪᑦ, ᐃᓅᓯᖅ ᖃᐅᒪᒻᒪᑦ, ᑖᓐᓇ ᖃᒥᑕᐅᒍᓐᓇᙱᓪᓚᖅ. ᓴᓇᔨᑦᑎᓐᓄᑦ ᖃᐅᒪᐃᕙᓪᓕᐊᔪᓐᓇᕋᑦᑕ ᖃᓄᐃᓐᓂᐅᓚᐅᖅᑐᓂᒃ ᐊᒻᒪᓗ ᑕᐃᒃᑯᐊ ᐱᐅᙱᑦᑐᐊᓘᓚᐅᖅᑐᑦ ᖄᖏᖅᐸᓪᓕᐊᓗᒋᑦ. ᑕᒪᓐᓇ ᑖᖅᑐᖅ ᖃᐅᒻᒪᒃᐸᓪᓕᐊᖁᓪᓗᒍ March-ᒥ ᑲᑎᒪᓂᐅᓚᐅᖅᑐᖅ, ᑕᐃᑲᓂ ᖁᓪᓕᕐᒥᒃ ᐃᑯᒻᒪᒃᓴᐃᔪᖃᓚᐅᕐᒪᑦ. ᑖᓐᓇ ᖁᓪᓕᖅ ᐱᒻᒪᕆᐅᓯᒪᖕᒪᑦ ᐅᑭᐅᒃᑯᑦ ᑖᖅᑐᒥ ᖃᐅᒪᔾᔪᑕᐅᓪᓗᓂ. ᐊᒡᓛᑦ ᓂᒡᓚᓱᖕᓂᕐᒥ ᐅᖅᑰᑎᑦᑎᓯᒪᓪᓗᓂ. ᐊᒻᒪᓗ ᐆᒪᔾᔪᑕᐅᓯᒪᖕᒪᑦ. ᐅᓪᓗᒥᓗ ᑖᓐᓇ ᖁᓪᓕᖅ ᐱᐅᔪᒻᒪᕆᐊᓘᖕᒪᑦ ᐃᓅᓯᑦᑎᓐᓄᑦ ᓇᓗᓇᐃᒃᑯᑕᐅᓪᓗᓂ. ᑖᓐᓇ ᑖᖅᑐᖅ ᖃᐅᒻᒪᒃᐸᓪᓕᐊᔪᓐᓇᕐᒪᑦ ᐊᒻᒪ ᐅᓐᓄᐊᖅ ᐅᓪᓛᒧᑦ ᖃᐅᒪᒡᓗᓂ. ᑕᐃᒪᐃᑦᑑᕗᑎᑦ. ᓇᓗᓇᐃᒃᑯᑕ ᖃᐅᒪᔫᓪᓗᓂ ᖃᒥᑕᐅᔪᓐᓇᙱᑦᑐᖅ. Estoy muy agradecido por la oportunidad. ᖁᔭᓕᕗᖓ ᑕᒫᓃᒍᓐᓇᕋᒪ ᐃᓄᐃᑦ ᓄᓇᖓᓐᓂ ᓄᓇᕗᒻᒥ. ᐃᓄᐃᑦ ᐊᑯᕐᖓᓂᒃ. ᑕᑯᓐᓇᙳᐊᕋᓱᓚᐅᖅᐳᖓ ᑕᐃᑦᓱᒪᓂ ᑲᑎᒪᓚᐅᖅᓱᑕ Rome-ᒥ ᑕᐃᒪ ᑕᒪᓐᓇ ᓄᓇ ᐊᖏᔪᕐᔪᐊᖅ ᓄᓇᒋᓯᒪᓕᕋᑦᓯᐅᒃ. ᐊᒻᒪᓗ ᐸᐃᕆᓯᒪᑦᓱᒍ, ᐃᑉᐱᒋᑦᓯᐊᖅᓯᒪᑦᓱᒍ, ᐱᐅᒋᑦᓱᒍᓗ. ᑕᒪᒃᑯᐊᓗ ᖃᐅᔨᒪᓕᖅᑕᓯ ᑕᐃᒪ ᕿᒪᑉᐸᑦᓯᐅᒃ ᑭᖑᕚᑦᓯᓐᓄᑦ. ᐃᓚᒌᑦᓯᐊᕈᑎᒋᑦᓱᒍᓗ ᐊᒻᒪᓗ ᐃᑉᐱᒍᓱᑦᓯᐊᖅᓱᓯ ᑕᒪᑦᓱᒪᖓ ᓄᓇᒥᒃ ᐊᕙᑎᑦᓯᓐᓃᑦᑐᒥᒃ. ᓲᕐᓗ ᐃᓚᒌᒻᒥᒐᑦᓯ, ᓄᓇᓯᓗ ᐃᓚᒌᖑᒐᑦᓯ, ᐊᒻᒪᓗ ᓴᙱᔫᒐᑦᓯ, ᓲᖑᓂᖃᕋᑦᓯ, ᒪᑭᑕᑦᓯᐊᕈᓐᓇᖅᐳᑎᑦ, ᖃᐅᒪᒋᔭᐅᕗᓯ ᑕᒪᒃᑯᓄᖓ ᑖᖅᑑᕙᑦᑐᓄᑦ ᐊᕐᕌᒍ ᑕᖅᑭᖃᓴᐅᓂᖅᓴᓂᒃ ᐊᕐᕌᒍ ᐃᓗᐊᓂ. ᑕᒪᓐᓇᐃᓛᒃ ᓄᓇᒋᔭᕗᑦ ᐃᑉᐱᒋᔭᐅᑦᓯᐊᕆᐊᖃᕐᒪᑦ ᐃᓕᓴᕈᑕᐅᓗᓂ, ᐱᖅᑯᓯᖅᓲᑕᐅᓗᓂᓗ, ᑕᒪᒃᑯᐊᓗ ᖃᐅᔨᒪᓕᖅᑕᓯ ᕿᒪᒐᑦᓴᕆᓂᐊᕋᑦᓯᐅᒃ ᑭᖑᕚᑦᓯᓄᑦ. ᑕᒪᓐᓇ ᓄᓇ ᐃᑉᐱᒋᑦᓯᐊᕐᓗᒍ, ᐊᑑᑎᓯᒪᔪᓪᓗ ᔭᒐᐃᑦᑕᐃᓕᓗᒋᑦ ᐊᒻᒪᓗ ᐃᓅᖃᑎᓯ ᐃᑉᐱᒋᑦᓯᐊᕐᓗᒋᑦ. I try to imagine, after our meeting in Rome, these vast places that you have inhabited from time immemorial and that others would consider inhospitable. You have come to love these places, to respect, cherish, and enhance them, passing on from generation to generation such basic values as respect for the elderly, genuine fraternity, and care for the environment. There is a beautiful relationship between you and this land you inhabit, because it too is strong and resilient and responds with brilliant light to the darkness that enshrouds it for most of the year. Yet this land, like every individual and every people, is also fragile and needs to be cared for. Caring, teaching, and learning how to care. To this task, young people in particular, supported by the example of their elders, have been called. Care for the earth, care for your people, care for your history. ᖁᕕᐊᓱᒃᐳᖓ ᐱᕕᖃᖅᑎᑕᐅᒐᒪ ᑕᒫᓂ ᓄᓇᕗᒨᕈᓐᓇᖅᑐᖓ ᐊᒻᒪ ᐃᓄᐃᑦ ᓄᓇᖓᓐᓄᑦ. ᐃᓱᒪᓇᓱᓚᐅᖅᑐᖓ Rome-ᒥ ᑲᑎᒪᖃᑎᒌᓚᐅᖅᑎᓪᓗᑕ ᑕᒪᓐᓇ ᓄᓇᒋᔭᓯ ᑕᐃᒪᙵᑐᖄᓗᒃ. ᖃᓄᖅ ᐃᓚᖏᓐᓄᑦ ᐃᓱᒪᒋᔭᐅᖃᑦᑕᖅᑐᖅ ᓄᓇᒃᓴᐅᙱᒋᐊᒃᓴᖓᓂᒃ. ᑭᓯᐊᓂ ᑕᒪᓐᓇ ᓄᓇᒋᒐᔅᓯᐅᒃ ᐱᐅᒋᓪᓗᒍ, ᐱᓐᓇᕆᓪᓗᒍ, ᐊᒻᒪᓗ ᐱᐅᓯᑎᒋᐊᓪᓚᖃᑦᑕᖅᖢᒍ. ᖃᐅᔨᒪᓂᕆᔭᓯ ᑭᖑᕚᔅᓯᓐᓄᑦ ᖃᐅᔨᒪᓕᖅᑎᑉᐸᓪᓕᐊᓪᓗᓯᐅᒃ. ᐃᓄᑐᖃᕐᓂᓪᓗ ᐃᒃᐱᒍᓱᑦᑎᐊᖅᑐᓯ, ᐊᒻᒪᓗ ᐊᕙᑎᔅᓯᓐᓂᒃ ᑲᒪᑦᑎᐊᖅᑐᓯ. ᑕᒪᓐᓇ ᐱᐅᔪᐊᓘᖕᒪᑦ. ᓄᓇᓯᓂᓪᓗ ᐱᓪᓗᐊᑕᖃᕐᓂᕆᔭᓯ. ᑕᒪᓐᓇᑦᑕᐅᖅ ᓴᙱᔪᖅ ᐊᓯᕈᔪᐃᑦᑐᖅ. ᐊᒻᒪᓗ ᖃᐅᒻᒪᐃᕙᓪᓕᐊᓲᖑᓪᓗᓂ ᑖᕐᓂᐅᔪᒥ. ᐊᕐᕌᒍ ᐃᓗᐊᓂ ᑖᒐᓚᖃᑦᑕᕋᓗᐊᖅᑎᓪᓗᒍ. ᑕᒪᓐᓇ ᓄᓇ ᐱᐅᓯᕆᔭᖓ ᑕᑯᓪᓗᒍ ᐃᓕᓯᑎᑐᑦ. ᑕᐃᒪᐃᑦᑐᖅ ᓂᑲᓇᖅᑑᓪᓗᓂ ᐃᒃᐱᒋᔭᐅᑦᑎᐊᕆᐊᓕᒃ. ᐃᒃᐱᒍᓱᑦᑎᐊᕐᓂᖅ, ᐃᓕᓴᐃᓂᖅ, ᐊᒻᒪᓗ ᐃᓕᓐᓂᐊᑎᑦᓯᓂᖅ. ᑕᒪᓐᓇ ᐃᓅᓱᒃᑑᓂᖅᓴᐅᔪᓄᑦ ᐱᓗᐊᖅᑐᒥᒃ ᐃᑲᔪᖅᓱᖅᑕᐅᑎᓪᓗᒋᑦ, ᑕᓯᐅᖅᑕᐅᑎᓪᓗᒋᓪᓗ ᐃᓄᑐᖃᕐᓄᑦ ᐃᓐᓇᕐᓄᓪᓗ. ᐊᑏ ᑖᓐᓇ ᓄᓇᕐᔪᐊᖅ ᑲᒪᒋᑦᑎᐊᖅᓯᐅᒃ ᐃᓄᖁᑎᓯᓗ ᐊᒻᒪᓗ ᐊᑐᖅᓯᒪᔭᓯ. Quisiera entonces dirigirme a ti, joven inuit, futuro de esta ᐃᓕᓐᓄᑦ ᓂᓪᓕᕈᒪᓕᕆᕗᖓ ᒪᒃᑯᑦᑑᔪᓯᓄᑦ ᑕᒪᓐᓇ ᑖᑦᓱᒪ ᓄᓇᓯ ᓯᕗᓂᑦᓴᖓ ᐊᒻᒪᓗ ᐊᑐᖅᓯᒪᔪᑦ ᐱᔾᔪᑎᒋᓪᓗᒋᑦ ᐅᖃᐅᑎᒍᒪᕙᑦᓯ. ᑕᐃᒃᑯᐊ ᐱᓯᓕᐅᖅᑎᒻᒪᕆᒃ ᑕᒪᓐᓇ ᓯᕗᓕᑦᓯᓐᓂ ᐱᓯᒪᔭᓯ ᐱᓇᓱᐊᕆᐊᖃᖅᐳᖅ, ᐱᓇᓱᐊᕆᐊᓖᑦ ᐱᑖᕆᙱᓐᓂᕐᓃᕕᐅᒃ. ᑖᓐᓇᓗ ᑕᐃᒃᑯᐊ ᐊᑑᑎᖃᑦᑕᖅᓯᒪᔪᑦ ᑭᖑᓂᑦᑎᓐᓂ ᐊᑐᙱᓪᓗᒋᑦ ᑭᓯᐊᓂ ᐱᓇᓱᐊᕐᓂᒃᑯᑦ ᐃᓕᓐᓄᑦ ᑐᓂᔭᐅᓯᒪᒻᒪᑦ ᐱᓇᓱᐊᕐᕕᒋᒋᐊᓖᑦ. ᑲᑉᐱᐊᓱᑦᑕᐃᓕᒋᑦᓯ, ᐃᖅᓯᓇᓯ, ᓈᓚᐃᓐᓇᕆᑦᓯ ᐃᓐᓇᒪᕆᑦᓯᓐᓂᒃ. ᐃᕿᓪᓗᒋᓪᓗ, ᐃᓱᒪᒋᒋᐊᕐᓗᒋᓪᓗ, ᑭᖑᓂᑦᑎᓐᓃᓕᖅᑐᑦ. ᓄᑖᕐᓂᒃ ᐃᙱᐊᕕᓯᓕᐅᖅᐸᓪᓕᐊᓗᓯ, ᑎᑎᕋᖅᐸᓪᓕᐊᓗᓯ, ᑲᑦᓱᖓᐃᓪᓗᓯ, ᓇᖏᕐᓗᓯ, ᐊᒻᒪᓗ ᐃᓚᒋᔭᐅᕙᓪᓗᓯ. ᑕᒪᒃᑯᐊ ᖃᐅᒪᓕᐊᓯ, ᖃᐅᒪᐃᓐᓇᖁᓗᒋᑦ ᐃᓅᓯᑦᓯᓐᓂ ᐅᕙᖓᑦᑕᐅᖅ ᐊᖓᔪᒋᔭᐅᓪᓗᖓ, ᐃᓕᑦᓯᓐᓄᑦ ᐅᖃᐅᔾᔫᓯᕐᓂᒃ ᐱᑎᒍᒪᕙᑦᓯ. As an elder brother, would like to offer you three pieces of advice. ᓯᓚᑦᑐᕈᑎᑦᓴᓂᒃ ᐱᖓᓱᓂᒃ. ᐃᓄᐃᑦ ᐅᖃᐅᑎᔪᒪᓕᖅᐸᔅᓯ. ᓯᕗᓂᒃᓴᖅ ᑕᒪᓐᓇ ᓄᓇ ᐊᒻᒪᓗ ᐅᓪᓗᒥ ᑕᐃᒃᑯᐊ ᐊᑐᖅᑕᐅᖃᑦᑕᖅᓯᒪᔪᑦ ᐅᖃᐅᑎᔪᒪᕙᔅᓯ ᑎᑎᕋᖅᑕᐅᓯᒪᔪᒥᒃ. ᐊᑖᑕᖕᓂᒃ ᐱᑖᕆᓚᐅᖅᑕᑦ, ᐱᑖᕆᑐᐃᓐᓇᕈᓐᓇᙱᓐᓇᕕᐅᒃ, ᐊᔪᕈᓐᓃᕐᓗᑎᑦ, ᐱᔪᓐᓇᖅᓯᓪᓗᑎᓪᓗ ᐱᔭᕆᐊᖃᕐᒥᒐᕕᑦ. ᐊᐃᑦᑑᓯᐊᕆᒐᕕᐅᒃ ᑲᑉᐱᐊᓱᖕᓇᖅ, ᓈᓚᐃᓐᓇᕆᑦ. ᐊᒻᒪᓗ ᑕᓯᐅᖅᑕᐅᖃᑦᑕᕐᓗᑎᑦ ᐃᓄᑐᖃᕐᓄᑦ. ᑖᒃᑯᐊ ᐊᑐᕐᓂᑰᔪᑦ ᐃᕿᓪᓗᒋᑦ. ᐊᑐᕐᓂᐊᖅᑕᔅᓯᓐᓂᒃ ᓄᑖᓂᒃ ᑎᑎᕋᖅᐸᓪᓕᐊᓕᕆᑦᑎ. ᐃᒃᐱᒍᓱᑦᑎᐊᕐᓗᓯ ᐱᓪᓗᕆᒡᓗᓯ. ᐊᒻᒪᓗ ᓱᓕᔪᓂᒃ ᐱᓪᓗᕆᒡᓗᓯ ᓂᑯᕕᖓᖃᑦᑕᕐᓗᓯ. ᐱᖃᑕᐅᖃᑦᑕᕆᑦᑎ. ᐃᑲᔪᕐᓗᓯ ᑖᒃᑯᐊ ᖃᐅᒪᓃᑦ ᐃᓅᓯᑦᓯᓐᓄᑦ ᓴᖅᑭᔮᑦᑎᐊᖁᓪᓗᒋᑦ. ᑖᓐᓇᓗ ᐃᓄᑐᖃᐅᓪᓗᓂ ᐱᖓᓱᓂᒃ ᐅᖃᐅᓯᒃᓴᖃᕆᕗᖅ ᐃᑲᔫᑎᒃᓴᓂᒃ. Primero de los consejos, camina. ᐅᓇ ᓯᕗᓪᓕᖅᐹᖅ ᐅᖃᐅᑎᒋᐊᖅᐸᑦᓯ ᓯᕗᒧᑉᐸᓪᓕᐊᑐᐃᓐᓇᕆᑦᓯ. ᓄᓇᓯ ᑕᒪᓐᓇ ᐅᑭᐅᖅᑕᖅᑐᖅ ᐊᖏᔪᕐᔫᒻᒪᑦ. ᐃᖅᑲᐅᒪᖃᑦᑕᕆᑦᓯ ᐱᓇᓱᐊᖅᑕᓯᓐᓂᒃ, ᖁᕝᕙᐸᓪᓕᐊᒍᑎᑦᓴᓂᒃ ᑕᒪᒃᑯᓄᖓ ᐊᒻᒧᓐᓇᖅᑐᓄᑦ, ᐊᒻᒧᑎᕆᔨᓄᑦ ᑲᑕᑦᑎᑕᐅᖃᑦᑕᙱᓪᓗᑎᒃ, ᐃᒻᒥᓃᓐᓇᖅ ᐃᓱᒪᒋᖁᔨᔪᓄᑦ, ᐊᒻᒪᓗ ᐱᕕᑦᓴᕐᓃᕕᑦ ᐃᓕᓐᓄᐃᓐᓇᖅ ᐱᓇᓱᐊᖁᔨᓗᑎᒃ ᑭᓯᐊᓂ ᐃᓚᓐᓇᕆᔭᒃᑲ ᑕᐃᒫᒃ ᐃᓅᑐᐃᓐᓇᕆᐊᖃᙱᓐᓇᑦᓯ, ᐅᓪᓗᓯ ᐊᑐᑦᓯᐊᖃᑦᑕᕆᐊᖃᕐᒪᑕ ᑲᒪᒋᒋᐊᓖᑦ ᐱᔭᕆᐊᓖᓪᓗ, ᐊᒻᒪ ᖁᕕᐊᓲᑎᒃ ᑭᓯᐊᓂᑦᑕᐅᖅ ᖁᒻᒧᖅᐸᓪᓕᐊᒋᐊᖃᕋᑦᓯ. ᑖᓐᓇ ᓱᓕᓪᓚᕆᑦᑐᒧᑦ, ᐱᐅᔪᒧᑦ, ᐱᐅᔪᓄᑦ, ᐱᒍᒪᔭᓐᓄᑦ, ᐱᒍᒪᔭᓐᓂᕆᔭᑎᑦ ᐆᒻᒪᑎᒥᐅᑕᑎᑦ, ᓇᓪᓕᒋᓗᒍ ᒎᕗᑦᓯ, ᐊᒻᒪᓗ ᐃᑉᐱᒋᓪᓗᒋᑦ ᓴᓂᓪᓕᑎᑦ. ᑖᒃᑯᐊ ᐃᓅᓯᕐᒥ ᑕᑯᓐᓇᙳᐊᖅᑕᕗᑦ ᐱᒍᒪᔭᕗᓪᓘᓐᓃᑦ ᑲᔪᓯᒍᓐᓇᕐᒪᑕ. ᑎᒻᒥᒍᒫᕐᓂᐊᖅᓯᒪᒐᑦᓯ, ᐊᒻᒪᓗ ᓱᓕᔪᒃᑯᑦ ᑲᑉᐱᐊᓱᓐᓇᙱᑦᑐᒃᑯᓪᓗ ᐱᓱᓪᓗᓯ ᑕᒪᓐᓇ ᐱᐅᔫᒻᒪᑦ ᓈᒻᒪᓐᓂᖅ, ᐊᒻᒪᓗ ᖁᕝᕙᖅᑎᑉᐸᓪᓗᒋᑦ ᒥᑦᓯᖃᕐᓂᒃᑯᑦ ᓂᙵᒍᓯᓯ, ᓇᓪᓕᓐᓂᒃᑰᕐᓗᓯ, ᐃᑲᔪᕐᓗᓯ ᐊᓯᓂᒃ, ᐊᒻᒪᓗ ᐃᓚᒌᓐᓂᖃᓕᕐᓗᓯ, ᐃᓅᖃᑎᒌᓕᖅᐸᓪᓗᓯ, ᒪᑯᐊᓗ ᑲᖏᖅᓴᕐᓗᒋᑦ ᐱᕈᖅᓯᐊᑦᓴᐃᑦ ᐅᓚᑉᐱᖅᓴᐅᑎᑦᓴᓄᑦ, ᐊᒻᒪᓗ ᓇᓪᓕᑦᑎᒋᐅᑎᑦᓴᓄᑦ, ᓇᒦᑦᓴᕋᓗᐊᕈᕕᑦ, ᑕᐃᒃᑯᐊᓗ ᐆᒻᒪᖅᑎᓪᓗᒋᑦ ᑲᑦᓱᖓᐃᒍᑏᑦ ᑭᒃᑯᓕᒫᓄᑦ ᐊᕙᑎᓐᓃᑦᑐᓄᑦ. ᓯᕗᒧᙱᓐᓇᕆᑦ. ᓇᕿᑎᕆᑐᐃᓐᓇᙱᓪᓗᑎᑦ ᓱᓇᓕᒫᓂᒃ. No, you were made to fly, to embrace the courage of truth and the beauty of justice, to elevate your moral temper, to be compassionate, to serve others, and to build relationships, to sow seeds of peace and loving care wherever you are, to ignite the enthusiasm of all of those all around you, to keep pressing forward and not to flatten everything out. ᓯᕗᓪᓕᖅᐹᖅ ᐅᖃᐅᓯᒃᓴᖅ ᐃᑲᔫᑎᒃᓴᕆᔪᒪᒐᔭᖅᑕᖓ, ᑲᔪᓯᒋᑦ, ᐸᐅᕐᖓᖅᐸᓪᓕᐊᒋᑦ. ᑕᒫᓂ ᐅᑭᐅᖅᑕᖅᑐᒥᐅᑕᐅᓪᓗᓯ. ᑲᔪᓯᒋᑦᑎ. ᐱᓇᓱᐊᕐᓂᕆᔭᓯ, ᐸᐅᕐᖓᒃᑲᓐᓂᖅ, ᐊᕗᖓᒃᑲᓐᓂᖅ ᐱᒐᓱᐊᕆᑦᑎ. ᐊᒻᒪᓗ ᑲᑕᒃᓴᖅᑕᐅᒍᓗᐊᕈᓯ ᓄᖅᑲᖓᐅᑎᒋᙱᓪᓗᒋᑦ. ᐃᒻᒥᓐ ᐅᒃᐱᕈᓱᒋᐊᖃᕋᕕᑦ ᐃᓕᖕᓂᑑᙱᑦᑐᖅ, ᐊᑲᕐᕆᔮᕐᓂᕐᒥᑐᐃᓐᓇᐅᙱᑦᑐᕐᓗ. ᑭᓯᐊᓂ ᐃᑲᔪᖅᑎᒌᖕᓂᕐᒥᒃ ᐊᒻᒪᓗ ᐃᓅᑐᐃᓐᓇᕐᓂᕐᒥᒃ ᐃᓅᓇᓱᐊᒐᑐᐃᓐᓇᖅᑐᒃᓴᐅᓚᐅᙱᓐᓇᔅᓯ. ᑭᓯᐊᓂ ᒪᑭᑕᖁᓪᓗᓯ ᐱᐅᓛᒧᑦ. ᐊᒻᒪᓗ ᒎᑎ ᓇᒡᓕᒋᓗᒍ ᓴᓂᓕᕆᔭᓯᓗ. ᑕᒪᒃᑯᐊ ᐃᓅᓯᕐᒥ ᓯᓐᓇᒃᑑᒪᓂ ᐱᔭᒃᓴᐅᙱᒋᐊᖏᓐᓂᒃ ᐃᓱᒪᑐᐃᓐᓇᙱᓪᓗᓯ ᓲᕐᓗ ᐃᓄᖅᓴᖅᑐᑎᑐᑦ ᕿᓚᖕᒥ. ᑭᓯᐊᓂ ᐃᒃᐱᒍᓱᑦᑎᐊᕐᓗᓯ, ᐊᓯᔅᓯᓐᓂᒃ ᐱᔨᑦᓯᕐᓗᓯ, ᐃᓅᖃᑎᖃᑦᑎᐊᕐᓗᓯ, ᐃᓄᐃᑦ ᐅᒃᐱᕆᖕᒪᒍ ᑕᒪᓐᓇ ᐊᒻᒪ ᑲᙵᖅᓱᐃᓗᓯ, ᑲᑉᐱᐊᓱᔪᐃᑦᑑᓗᓯ, ᓇᒡᓕᖕᓂᒃᑰᕐᓗᓯ, ᐊᒻᒪᓗ ᑕᒪᓐᓇ ᖃᐅᒪᒋᐊᕐᓗᒍ, ᓯᕗᒧᐊᒍᑎᒋᑦᑎᐊᒃᑲᓐᓂᖁᓪᓗᒍ, ᓯᕗᓂᓯ ᒪᓂᕋᖅᓯᑎᑕᐅᒐᔭᖅᑐᖅ. Pero me podrían decir, vivir así es más arduo que volar. Cierto, no es fácil, porque siempre estás echando esa fuerza de gravedad espiritual que empuja para tirarnos abajo, para paralizar los deseos, para debilitar la alegría. Entonces, piensa en la golondrina del Ártico, que nosotros ᐅᖃᕋᔭᖅᑐᑦᓴᐅᕗᑎᓪᓕ, ᐄ, ᑕᒪᓐᓇ ᐱᔭᕆᐊᑐᔪᖅ, ᑎᒻᒥᒋᐊᒥᒃ ᐱᔭᕆᐊᑭᓐᓂᖅᓴᖅ, ᐄ, ᐱᔭᕆᐊᑭᑦᑑᙱᑦᑐᖅ. ᐅᐱᓐᓇᕋᓂ ᐱᑕᓕᒃ ᐊᒻᒧᓇᖅᑐᓂᒃ ᐊᒻᒧᑎᕆᓕᒥᒃ ᐅᕙᑦᑎᓐᓂᒃ ᑐᖁᑦᓯᒐᓱᐊᖅᐸᑦᑐᒥᒃ ᐱᔪᒪᓂᑦᑎᓐᓂᓪᓗ ᖁᕕᐊᓱᓐᓂᑦᑎᓐᓂᓪᓗ. ᑕᐃᒃᑯᐊ ᐃᓱᒪᒋᓐᓇᒃᑭᑦ ᐅᑭᐅᖅᑕᖅᑐᒥ ᖁᐸᓄᐊᑯᓗᐃᑦ, Spain-ᒥᐅᑎᑐᑦ ᐅᖃᐅᑎᔭᕗᑦ Sharon-ᒥᒃ. ᑕᐃᒃᑯᐊ ᐊᓄᕆᓄᑦ ᓄᖅᑲᖓᑎᑕᐅᕙᙱᒻᒪᑕ ᐊᓯᔾᔨᐸᓪᓕᐊᓂᖏᓐᓂᓪᓗ, ᓂᓪᓚᐸᓪᓕᐊᓂᖏᓪᓗ, ᓱᓕ ᑎᒻᒥᐊᖏᓐᓇᖃᑦᑕᕐᒪᑕ ᓯᓚᕐᔪᐊᒥ, ᐃᒫᒃ ᑎᕆᖅᑯᒥᒃ ᐊᑕᐅᓯᕐᒥᒃ ᐊᓯᐊᓄᑦ ᑎᕆᖅᑯᒨᖅᓱᑎᒃ. ᐃᓛᓐᓂᒃᑯᑦ ᐊᓯᐊᓄᑦ ᐊᖅᑯᑎᓂᒃ ᐊᑐᖅᐸᒻᒥᔪᑦ, ᐊᒻᒪᓗ ᓴᖑᒋᐊᖃᕋᐃᒐᒥᒃ ᓴᖑᕙᑦᓱᑎᒃ, ᐊᒻᒪᓗ ᐊᓄᕆᓄᑦ ᐊᐅᓚᑕᐅᒪᓕᑦᓴᓯᕙᑦᓱᑎᒃ, ᑭᓯᐊᓂᓕ ᐊᑕᐅᓯᕐᒥᒃᑐᕌᕐᕕᖃᕆᐊᖅᑐᖅ, ᐊᒻᒪᓗ ᐅᐸᑦᑕᒥᓄᑦ ᑎᑭᐅᑎᓲᑦ, ᑕᐃᒪᐃᑦᑐᓂᒃ ᐃᓄᓐᓂᒃ ᐊᒻᒧᑎᕆᕙᑦᑐᓂᒃ ᑕᑯᖃᑦᑕᓚᖓᔪᓯ, ᑲᓲᑎᖃᑦᑕᓚᖓᔪᓯ, ᐅᖃᐅᑎᔭᐅᕙᓐᓂᐊᕐᒥᔪᑎᑦ, ᐊᑏ ᐃᒃᑯᐊ ᓈᒻᒪᑦᑐᑦ, ᐃᒪᐃᓪᓗᐊᕋᓗᐊᖅᐸᑕ ᓈᒻᒪᑦᑐᑦ, ᐊᑏ ᐱᒐᓱᐊᑐᐃᓐᓇᕆᑦ ᐱᒍᓐᓇᖅᑕᕐᓃᕕᑦ, ᑕᐃᒪᓕ ᐊᐱᕆᔪᓇᖅᑭᑦ, ᓱᒪᓕ ᑕᐃᒫᒃ ᐱᔭᕆᐊᖃᖅᐳᖓ ᐅᑉᐱᕆᔭᐅᙱᑦᑐᓂᒃ ᐊᓯᓐᓄᑦ. ᓱᒻᒪᑦ ᐱᓇᓱᐊᕆᐊᖃᖅᐳᖓ? ᐅᕝᕙᓘᓐᓃᑦ ᖃᓄᕐᓕ ᑎᒻᒥᒍᓐᓇᖅᐳᖓ ᓯᓚᕐᔪᐊᒥ ᐊᒻᒧᑦᑕᐅᖏᓐᓇᖅᐸᑦᑐᓂᒃ ᒪᒃᑯᑦᑎᒎᓇ, ᐅᓇᑕᖅᑑᑎᒃᑯᑦ, ᖁᕕᐊᓇᙱᑦᑐᒃᑯᑦ, ᓯᓚᐃᕆᔭᐃᓂᒃᑯᑦ, ᐃᖅᑲᖅᑐᐃᓂᐅᕙᑦᑐᒃᑯᑦ, ᓄᓇᕐᔪᐊᓂᓪᓗ ᐊᕙᑎᓃᑦᑐᓂᒃ ᓱᕋᐃᕙᑦᑐᓄᑦ, ᐃᑉᐱᒍᓱᑦᓯᐊᙱᑦᑐᓂᒃ ᒪᑯᓂᖓ ᐊᔪᖅᓴᖅᑐᓂᒃ, ᐊᒻᒪᓗ ᐃᓱᐃᓪᓕᑎᑦᓯᕙᑦᑐᑦ ᐃᓱᒪᑦᓯᐊᕈᓯᕐᓂᒃ, ᖁᕕᐊᓇᙱᑦᑐᓂᒃ ᐃᓱᒪᓂᒃ ᐊᓚᒃᑲᐃᕙᑦᑐᑦ ᐃᒫᒃ ᐃᔾᔭᕋᑦᓴᐅᒋᐊᖃᕋᓗᐊᖅᓱᑎᒃ. ᑕᒪᒃᑯᐊ ᐊᐱᖅᑯᑎᒋᓗᒋᑦ ᓱᓇᐅᕝᕙᓕ ᑭᒡᒍᑎ? ᐅᓇ ᐅᖃᐅᓯᕆᔭᖓ ᐊᔪᕐᓇᕐᓂᖅᓴᐅᖕᒪᑦ ᖃᖓᑕᔪᓐᓇᙱᓐᓇᑦᑕ. ᑭᓯᐊᓂᓕ ᐊᔪᕐᓇᕋᓗᐊᖅᑎᓪᓗᒍ ᐅᒃᐱᕈᓱᖕᓂᕐᒥᑦ ᑕᕐᓂᑦᑎᓐᓂ ᐱᑕᖃᕐᒥᒻᒪᑦ ᐆᒻᒪᕆᐊᖃᓲᒥᒃ, ᑭᓯᐊᓂ ᑲᑕᒃᑎᑕᐅᓇᓱᐃᓐᓇᓲᖑᒐᑦᑕ ᐊᒻᒪᓗ ᐱᔪᒪᓂᕆᔭᕗᑦ ᓄᖑᑎᖅᑕᐅᒋᐊᓲᖑᓪᓗᑎᒃ. ᐊᒻᒪ ᖁᕕᐊᓱᖕᓂᖅ ᐲᖅᑕᐅᓇᓱᓲᖑᓪᓗᓂ. ᑖᓐᓇ ᐃᖅᑲᐃᓯᔾᔪᑎᒋᔭᕋ ᖁᐸᓄᐊ Spanish-ᑎᑐᑦ. ᑖᓐᓇ ᖁᐸᓄᐊ ᑕᐅᕙᙵᑐᖄᓗᒃ ᐅᖓᓯᒃᑐᐊᓗᖕᒥᑦ ᒪᐅᖓ ᐅᑭᐅᖅᑕᖅᑐᒨᖅᐸᑦᑐᖅ. ᒪᐅᖓᖅᐸᓪᓕᐊᑎᓪᓗᒍ ᐊᖅᑯᓇᖅᑐᒃᑰᓲᖅ, ᐊᓄᕆᕐᔪᐊᒃᑰᓲᖅ, ᓯᓚᕐᓂᕐᓗᒃᑯᓪᓗ. ᑭᓯᐊᓂ ᐃᑯᙵᐅᔭᕆᐊᖃᕐᓂᓂ ᑕᑯᓐᓈᖅᑐᓂᐅᒃ ᑕᐅᕗᖓ ᑲᔪᓰᓐᓇᓲᖅ, ᑕᐅᕗᖓ ᑕᐃᑯᙵᕆᐊᖃᕋᒥ. ᐊᒻᒪᓗ ᐃᓕᖕᓄᑦ ᐊᐱᕆᑐᐃᓐᓇᕆᐊᖃᖅᑐᑎᑦ ᖃᓄᐃᒻᒪᑦ ᑕᐃᒪᓐᓇᐃᑦᑕᕆᐊᖃᖅᐳᖓ ᐅᒃᐱᕈᓱᒃᑐᖃᖅᑎᓐᓇᒍ ᐅᕝᕙᓘᓐᓃᑦ ᖃᓄᐊᓗᒡᓕ ᑕᐃᒪ ᐱᖃᑕᐅᔪᓐᓇᕋᒪ ᓄᓇᕐᔪᐊᕐᒥ. ᑕᐃᒪᙵᓕᒫᖅ ᑲᑕᒃᓴᖅᑕᐅᓇᓱᖃᑦᑕᖅᑎᓪᓗᑕ ᒪᑯᓄᖓ ᐱᔪᙱᑦᑐᓄᑦ, ᑲᑕᒃᑎᕆᔪᓄᑦ, ᓱᕈᖅᑎᕆᔪᓄᓪᓗ, ᐊᒻᒪᓗ ᐊᕙᑎᑦᑎᓐᓂᒃ ᐱᐅᔪᓐᓃᖅᑎᑕᕙ ᓱᕋᓇᐃᔪᓂᒃ. ᑕᒪᒃᑯᐊ ᑕᒪᔾᔮᓘᑎᓪᓗᒋᑦ ᖃᓄᐃᑦᑐᒥᓪᓕ ᐆᒃᑑᑎᒃᓴᖅᑕᖃᑦᑎᐊᖅᐸ, ᑕᒪᒃᑯᐊ ᐊᐱᖅᑯᑎᒃᓴᐃᑦ ᓴᖅᑭᖃᑦᑕᖅᑎᓪᓗᒋᑦ ᖃᓄᕐᓕ ᑭᐅᔭᐅᔪᓐᓇᖅᐸᑦ? Quisiera decirte a ti, joven. ᐃᒫᓪᓕ ᐅᖃᐅᑎᒐᔭᖅᐸᑦᓯ ᒪᒃᑯᒃᑑᔪᓯ ᖃᑕᙳᑎᒃᑲ, ᐃᓕᑦᓯ ᑕᒡᒐ, ᑭᐅᒍᑎᐅᕗᓯ ᖃᑕᙳᑎᒋᒐᑦᓯ. ᐄ, ᑕᐃᒃᑯᐊ ᐊᓯᐅᔨᓯᒪᔪᑦ, ᐄ, ᐊᓯᐅᔨᓯᒪᒌᖅᑕᓯ ᓄᖅᑲᐅᑎᒋᙱᓗᒋᑦ ᑭᓯᐊᓂ ᑕᒪᓐᓇ ᓯᕗᓂᑦᓴᖅ ᑎᒍᒥᐊᖅᐸᓯᐅᒃ, ᑕᐃᒃᑯᐊ ᓄᓇᖅᑲᑎᑎᑦ, ᓄᓇᖅᑲᑎᑖᑎᑦ, ᐊᒻᒪᓗ ᓄᓇ, ᓄᓇᒋᓕᖅᑕᐃᑦ, ᓂᕆᐅᓐᓂᕆᔭᖏᑦ ᑕᐃᒪᐃᒃᑯᐊᕕᑦ, ᐊᒻᒪᓗ ᑕᐃᒃᑯᓄᖓ ᐊᐱᕆᙱᑦᑐᓄᓪᓘᓐᓃᑦ ᓂᕆᐅᑉᐸᐳᑦ ᐃᓕᓐᓂᒃ ᐊᓯᔾᔨᕋᑦᓴᐅᙱᑦᑐᒥᒃ ᐱᐅᔪᐊᓗᒻᒥᒃ ᓇᑦᓴᕈᓐᓇᖅᑕᕐᓃᕕᑦ ᓯᕗᓂᕐᒧᑦ ᐃᖅᑲᐅᒪᔭᑦᓴᐅᓂᐊᖅᑎᓪᓗᒍ. ᑕᒪᒃᑯᐊ ᐃᓘᓐᓇᑎᒃ ᑎᒍᒥᐊᖅᐸᓯᐅᒃ. ᐊᔾᔨᖃᙱᓐᓇᕕᑦ ᐃᑉᐱᑦ ᓯᓚᕐᔪᐊᕐᒥ, ᐊᔾᔨᖃᙱᓐᓇᕕᑦ ᑕᒪᑦᑕ ᐊᔾᔨᖃᙱᓐᓇᑦᑕ ᓯᓚᕐᔪᐊᕐᒥ. ᑕᐃᒪᐃᒻᒪᑦ ᑖᓐᓇ ᓯᓚᕐᔪᐊᖅ ᐃᓅᕕᒋᔭᐃᑦ, ᓲᕐᓗ ᐊᓐᓂᓇᖅᑐᑎᑐᑦ ᐱᐅᔪᑯᓘᕗᖅ ᑭᖑᕚᖑᑦᓱᓯ ᐱᒋᒐᑦᓯᐅᒃ ᓇᓪᓕᒋᓗᒍ. ᑕᐃᒫᑦᓴᐃᓐᓇᖅ ᒎᑎ ᐃᓅᓯᖃᖅᑎᑦᓯᔪᖅ ᐃᓕᓐᓂᒃ ᐊᒻᒪᓗ ᖁᕕᐊᓱᑦᑎᑦᓯᔪᖅ ᓇᓪᓕᒍᓱᓚᐅᕐᒪᑦ ᐃᓕᓐᓂᒃ. ᓴᓇᓚᐅᕐᒪᒋᑦ ᑖᒃᑯᐊ ᓯᓚᕐᔪᐊᕐᒦᑦᑐᑦ ᑕᒪᕐᒥᒃ ᐱᑦᓴᕆᓂᐊᖅᑕᕐᓃᕕᑦ. ᒎᑎ ᓱᓕ ᓄᖅᑲᓱᐃᑦᑐᖅ. ᑕᐃᒪᙵᑦ ᐃᓕᓐᓂᒃ ᑲᐃᓪᓗᐊᕆᔪᖅ ᑕᑎᓕᒃ. ᐅᑉᐱᕈᓱᒻᒪᑦ ᐱᔪᓐᓇᕐᓂᕐᓃᕕᑦ. ᕿᓂᕈᕕᐅᒃ ᖃᐅᔨᓚᖓᔪᑎᑦ ᖃᓄᖅ ᑖᓐᓇ ᐊᖅᑯᑕᐅᖁᔭᖓ ᐃᓕᓐᓄᑦ ᖁᒻᒧᐊᐸᓪᓕᐊᒍᑕᐅᑐᐃᓐᓇᕐᒪᑦ. ᖃᐅᔨᓚᖓᔭᐃᑦ ᑕᒪᓐᓇ, ᑕᑉᐸᐅᖓ ᕿᓚᒻᒧᑦ ᕿᕕᐊᕈᕕᑦ, ᐋᕐᓗᕈᕕᑦ, ᑐᑦᓯᐊᕐᓗᑎᑦ, ᐊᒻᒪᓗ ᐱᓗᐊᖅᑐᒥ ᐃᖅᑲᐅᒪᓕᕋᐃᒍᕕᐅᒃ ᓂᕕᖓᓚᐅᕐᓂᖓ ᓴᓐᓂᖓᔪᓕᒻᒥ. ᖃᐅᔨᓚᖓᕗᑎᑦ ᑕᐃᓐᓇ ᔩᓱᓯ ᓴᓐᓂᖓᔪᓕᒻᒦᓚᐅᖅᑐᖅ ᑎᒃᑯᖅᑐᙱᑦᑐᖅ ᐃᓕᓐᓂᒃ, ᐃᕿᑦᓯᕙᑦᑐᖅ ᐃᓕᓐᓂᒃ ᑲᐃᓪᓗᐊᕆᙶᖅᓱᓂ. ᐱᔪᓐᓇᕐᓂᕐᓃᕕᑦ ᖃᐅᔨᒪᒐᒥ, ᐊᓪᓛᑦ ᐱᔪᓐᓇᖅᑐᕆᓐᓃᖅᑎᓪᓗᑎᑦ. ᓂᕆᐅᓐᓃᕈᑦᑕᐃᓕᒋᑦ, ᒪᑭᑕᒋᐊᕆᑦ, ᐱᒍᓐᓇᕐᓂᓕᒫᕐᓂᐅᕕᑦ ᐱᒐᓱᐊᕆᑦ, ᐅᒡᒍᐊᕐᓂᐊᙱᓐᓇᕕᑦ. ᐊᑏ, ᓯᕗᒧᒋᐊᓕᕆᑦ, ᐊᖅᑯᓯᐅᑕᐅᕕᒋᓯᒪᔭᓐᓄᑦ, ᐊᓪᓗᖃᑦᑕᕐᓗᑎᑦ, ᐱᐅᔪᒧᑦ ᑐᕌᕆᐊᕐᓗᑎᑦ, ᐊᑏ, ᑕᐃᓐᓇ ᐋᖅᑭᑦᓱᐃᔨ ᐃᓅᓯᑦᓯᓐᓂᒃ ᒪᓕᓪᓗᒍ ᑐᕌᕐᕕᑦᓴᒥᒃ ᐱᐅᔪᒥᒃ ᐋᖅᑮᓯᒪᒻᒪᑦ ᑕᑉᐹᓂ, ᑕᑉᐸᐅᖓ ᖁᒻᒧᓇᖅᑐᒥᒃ. To realize that Jesus, from the cross, never points his finger at you. He embraces you and encourages you because he believes in you, even at those times when you stop believing in yourself. So never lose hope. Fight. Give it your all, and you will not be sorry. Go forward on your journey, step by step, towards the best. Set the GPS of your lives on a great destination, upwards. ᐃᒫᒃ ᐅᖃᐅᑎᒐᔭᖅᐸᓯ, ᑭᐅᔾᔪᑕᐅᕗᓯ, ᑕᕝᕙᓪᓚᕆᐅᕗᓯᓕ. ᓴᐱᓕᓚᐅᕐᓂᓯᓐᓅᙱᑦᑐᖅ, ᓵᓚᐅᓯᒪᓂᑦᓯᓐᓅᑐᐃᓐᓇᐅᙱᑦᑐᖅ, ᑭᓯᐊᓂ ᓯᕗᓂᒃᓴᖅ ᑎᒍᒥᐊᕋᔅᓯᐅᒃ. ᓄᓇᓕᖕᓂ ᐱᕈᖅᓯᒪᒐᔅᓯ ᐊᕙᑎᔅᓯᓗ ᑕᒪᓐᓇ ᓂᕆᐅᖕᓂᖅᑖᕈᑎᑦᑎᐊᕙᐅᔪᓐᓇᕐᒪᑦ ᐃᓅᖃᑎᒋᔭᓯᓗ, ᐊᒡᓛᑦ ᐊᐱᕆᔭᐅᓚᐅᕐᓇᒃ ᓂᕆᐅᖕᓂᖅᑕᖃᕐᒪᑦ, ᑭᖑᕕᒐᒃᓴᐅᙱᑦᑐᒥᒃ ᑐᓐᓂᖅᑯᓯᐊᖃᕐᓂᕐᒥᒃ. ᑕᒪᒃᑯᐊ ᑎᒍᒥᐊᕋᔅᓯᐅᒃ ᐅᐱᓐᓇᕋᓂ ᐃᓘᓐᓇᓯ ᐊᔾᔨᒌᙱᑦᑐᐃᓐᓇᐅᒐᔅᓯ, ᐊᔾᔨᒌᙱᑦᑐᐃᓐᓇᐅᒐᑦᑕ. ᑕᒪᓐᓇ ᓄᓇᕐᔪᐊᖅ ᐃᓅᕕᒋᔭᕗᑦ ᓴᓇᔭᐅᑦᑎᐊᖅᓯᒪᔪᐊᓘᖕᒪᑦ ᐱᐅᔫᓪᓗᓂᓗ ᐃᓕᖕᓄᑦ ᓴᓇᔭᐅᓯᒪᔪᖅ. ᐊᒻᒪᓗ ᐅᒃᐱᕆᑦᑎᐊᕐᓗᒋᑦ ᐱᔪᓐᓇᕐᓂᕆᔭᓯ ᐱᒃᑲᐅᓂᕆᔭᓯ. ᑐᒃᓯᐊᓕᕌᖓᔅᓯᓗ ᑕᑉᐸᐅᖓ ᕿᕕᐊᖓᖃᑦᑕᕐᓗᓯ, ᖃᐅᔨᖃᑦᑕᕐᓂᐊᖅᑐᓯ ᕿᓚᖕᒧᑦ ᕿᕕᐊᖓᑎᓪᓗᓯ ᐱᓗᐊᖅᑐᒥᒃ ᓴᓐᓂᖓᔪᒧᑦ, ᑖᓐᓇ ᔩᓱᓯ ᐃᓕᖕᓂᒃ ᑎᒃᑯᖅᑐᐃᒍᓐᓇᙱᒻᒪᑦ, ᑭᓯᐊᓂᓕ ᐃᕿᑦᑎᖔᓲᖅ ᑎᓕᐅᕆᑦᑎᐊᓲᖑᓪᓗᓂ ᐃᓕᖕᓂᒃ, ᐃᓕᖕᓂᓪᓗ ᐅᒃᐱᕈᓱᖕᒪᑦ ᐱᓗᐊᖅᑐᒥᒃ ᐃᒻᒥᓂᒃ ᐅᒃᐱᕆᔪᓐᓇᐃᓪᓕᔭᕌᖓᔅᓯ. ᓂᕆᐅᖕᓂᕐᒥᒃ ᐊᓯᐅᔨᑦᑕᐃᓕᑦᑎᐊᕆᔅᓯ, ᑲᔪᓯᑦᑎᐊᕆᔅᓯ ᐅᓇᑕᕆᑦᑎ ᐊᒻᒪᓗ ᐅᒡᒍᐊᔾᔮᙱᑦᑐᓯ ᑕᐃᒫᒃ ᑲᔪᓯᒍᔅᓯ, ᓯᕗᒧᐊᒋᑦᑎ, ᐊᓪᓗᖅᐸᓪᓕᐊᖏᓐᓇᕐᓗᓯ ᐱᐅᓂᖅᐹᒧᑦ ᐱᓇᓱᐊᖃᑦᑕᕐᓗᓯ. ᑖᓐᓇᓗ ᑕᒻᒪᕇᒃᑯᑎᒃ ᐋᖅᑭᒡᓗᓯᐅᒃ ᐃᓅᓯᔅᓯᓐᓂ. ᑕᑉᐸᐅᖓ ᑲᔪᓯᒋᑦᑎ. El segundo consejo. ᐅᓇ ᐊᐃᑉᐸᖓ ᐅᖃᐅᑎᒋᐊᕈᑎᒐ ᐃᓕᖕᓄᑦ. ᓂᑲᓪᓗᖓᓕᕌᖓᕕᑦ ᖁᕕᐊᓱᒍᓐᓃᕐᓗᑎᑦ. ᐅᓇ ᐊᑐᖁᕙᕋ. ᖁᓪᓕᕐᒧᖃᐃᒋᑦ. ᐃᑯᒪᒧᖃᐃᒋᑦ. ᖁᓪᓕᖅ ᐃᓱᒪᒋᓪᓗᒍ. ᑖᓐᓇ ᑐᓴᕐᓗᒍ. ᖃᐅᒃᐸᑦ ᐃᑯᒪᒧᑦ ᒪᑭᖃᑦᑕᕋᑦᑕ. ᐃᓅᔾᔪᑎᓂᐅᙱᑦᑐᖅ, ᑭᓇᐅᓂᕐᓅᙱᑦᑐᖅ. ᑭᓯᐊᓂ ᖃᐅᑕᒫᑦ ᐃᑯᒪᒥ ᐃᒪᓐᓇ ᖃᐅᒪᔫᒦᖃᑦᑕᕋᑦᑕ. ᖃᐅᑕᒫᖃᐃ ᖁᔭᐅᕗᑎᑦ ᐃᑯᒪᒧᑦ ᐱᐅᔪᒧᑦ. ᐃᔩᑭᓪᓗ ᑖᒃᑯᐊ ᐊᒻᒪ ᖁᖓᓐᓂᒃ ᐊᒻᒪ ᐃᑯᒪᔪᖅ ᑕᒪᓐᓇ ᐱᐅᔪᖅ ᐱᒋᔭᐃᑦ ᐃᕝᕕᑐᐊᖅ ᓴᖅᑭᑦᑐᓐᓇᕋᖕᓂᒃ. ᐃᑯᒪᒧᑦ ᖃᐃᓂᐊᕈᕕᑦ ᐃᓅᓕᕐᓗᑎᑦ ᓄᑖᒥᒃ. ᖃᐅᑕᒫᑦ ᐊᒃᓱᕈᒃᓴᕆᐊᖃᖅᐳᒍᑦ ᑖᕐᓂᖅ ᑕᒪᓐᓇ ᓵᓚᒋᔾᔪᑎᒋᔭᐅᑦᑕᐃᓕᒪᓗᒍ. ᐊᒻᒪᑦᑕᐅᖅ ᖃᐅᑕᒫᑦ ᐃᑯᒪᑕᖃᖅᐳᖅ, ᑖᕐᓂᖅᑕᖃᖅᐳᖅ. ᐊᒻᒪᓗ ᑖᒃᑯᐊ ᐃᑯᒪ ᓴᙱᓂᐅᕗᖅ ᐊᒻᒪ ᐆᒻᒪᑎᑦᑎᓐᓂᖔᖅᐳᖅ, ᓵᓚᒃᓴᕈᓐᓇᖅᐳᖅ ᑖᕐᓂᐊᖅᑐᒥᒃ, ᑖᕐᓂᕐᒥᒃ. ᑖᒃᑯᐊ ᐃᑯᒪ ᐃᓅᓯᕆᑦᑎᐊᕈᓐᓇᕋᑦᑎᒍ ᓇᒡᓕᖕᓂᕐᒧᑦ. ᔩᓱᓯ ᖃᓂᒋᔭᐃᑦ ᐆᒻᒪᑎᓐᓃᖦᖢᓂ. ᐃᑯᒪᒧᑦ ᖃᐃᖁᕚᑎᑦ. ᐅᖃᓚᐅᕐᒪᑦ ᐃᑯᒪᒋᔭᐅᕗᖓ, ᖃᐅᒪᓂᐅᕗᖓ ᓄᓇᕐᔪᐊᕐᒥ. ᐃᕝᕕᓪᓗ ᐃᑯᒪᒋᔭᐅᕗᑎᑦ ᓄᓇᕐᔪᐊᕐᒥᑦ. ᐊᒻᒪ ᑕᒪᓐᓇ ᑖᕐᓂᖅ ᐱᐅᙱᑦᑐᒥᙶᖅᑐᐱᕐᓗᒍ ᖃᐅᒪᔫᒐᕕᑦ. When you feel sad or downcast, think of the qulliit. It has a message for you. What message? That you are meant to come into the light each day, not just on the day of your birth, when it did not depend on you, but every day. Each day you are called to bring new light into the world, the light of your eyes, the light of your smile, the light of your goodness that you and only you can bring. Yet, to come into the light, to be reborn, you need to fight each day against the darkness. Yes, there is a daily clash between light and darkness, which does not take place somewhere out there, but within each one of us. To follow the way of light requires courageous and heartfelt decisions to resist the darkness of lies. It means developing good habits to live well, not to chase bursts of light that disappear quickly, fireworks that leave only smoke in their wake. These are illusions, parodies of happiness, as Saint John Paul II said here in Canada. And I quote, "There is perhaps no darkness deeper than the darkness that enters young people's souls when false prophets extinguish in them the light of faith and hope and love." End of the quotation. Dear brother, dear sister, Jesus is close to you, and he wants to light up your heart, to make you come to the light. He said of himself, "I am the light of the world." But he also told his disciples, "You are the light of the world." You too, then, are light for the world, and you will shine all the brighter if you struggle to cast out the dark shadows of evil from your heart. ᐊᐃᑉᐹ ᐅᖃᐅᓯᒃᓴᖅ ᐃᓕᔅᓯᓐᓄᑦ ᑐᓂᒍᒪᔭᕋᔭᖅᑕᕋ, ᖃᐅᒪᓂᕐᒧᐊᕆᑦ, ᓄᒫᓱᓕᕈᕕᑦ, ᑲᑕᒃᓯᒪᓕᕈᕕᓪᓗ, ᖁᓪᓕᖅ ᐃᖅᑲᖃᑦᑕᕐᓗᒍ. ᐃᓕᖕᓄᑦ ᐅᖃᐅᓯᒃᓴᖃᕐᒪᑦ. ᖃᐅᑕᒫᑦ ᖃᐅᒪᓂᕐᒨᖃᑦᑕᕆᐊᖃᕋᑦᑕ, ᖃᐅᒻᒪᐃᖃᑦᑕᕆᐊᖃᓲᖑᓪᓗᑕᓗ. ᐃᓅᓂᕐᓂᒃ ᐱᒋᐊᑐᐃᓐᓇᕋᙱᑦᑐᖅ, ᑭᓯᐊᓂ ᖃᐅᑕᒫᑦ ᖃᐅᒻᒪᒃᓴᐃᖃᑦᑕᕆᐊᖃᕋᑦᑕ. ᖃᐅᒪᓂᕐᒥᓗ ᑕᑯᒃᓴᐅᑎᑦᑎᔪᓐᓇᖅᑐᓯ ᓄᓇᕐᔪᐊᕐᒧᑦ ᐃᔨᓯ, ᖁᖓᓐᓂᓯ, ᐊᒻᒪᓗ ᓇᓛᒎᑦᓯᐊᕐᓂᖅ, ᐃᕝᕕᑐᐊᕐᓗ ᑖᓐᓇ ᑐᓐᓂᖁᑎᒋᔪᓐᓇᓲᕆᓪᓗᒍ. ᖃᐅᒪᓂᕐᒨᕐᓗᓂ ᐃᓅᓯᖅᑖᕐᓂᒃ ᓄᑖᖅ ᖃᐅᑕᒫᑦ ᐱᓇᓱᐊᖃᑦᑕᕐᓗᒍ, ᐱᐅᙱᑦᑐᕐᓗ, ᐱᐅᔪᕐᓗ ᐅᓇᑕᐃᓐᓇᓲᖅ, ᑕᕝᕙᓂ ᓴᖅᑭᔮᙱᒃᑲᓗᐊᖅᐸᑦ ᑕᑯᒃᓴᐅᙱᑦᑐᒥ ᑕᐃᒪᐃᓕᐅᙱᓐᓇᓲᖑᒻᒪᑦ ᐊᒡᓛᑦ ᐃᓗᑦᑎᓐᓂ. ᖃᐅᒪᓂᕐᒧᑦ ᑲᔪᓯᓗᓯ. ᐃᓕᖅᑯᓯᑦᑎᐊᕙᒃᑖᕐᓂᖅ ᐃᓅᑦᑎᐊᕈᑎᒃᓴᓂᒃ ᑖᓐᓇ ᑐᑭᖃᕐᒪᑦ. ᓲᕐᓗ ᖁᒻᒧᐊᔫᑦ ᐳᔪᕐᒥ ᕿᒪᐃᓲᖑᒻᒪᑕ ᑭᓯᐊᓂ ᑖᒃᑯᐊ ᑖᓪᓕᕈᑎᑐᐃᓐᓇᐅᓲᑦ. ᐃᓅᓱᒃᑐᓄᑦ ᐃᑎᓂᖅᓵᓗᖕᒥᒃ ᑖᓐᓂᕐᒥᒃ ᐱᑕᖃᓕᓲᖑᒻᒪᑦ. ᑖᓐᓇ ᖃᐅᒪᓂᕐᒥᒃ ᖃᒥᑦᑎᓇᓱᖕᓂᐅᓲᖑᓪᓗᓂ ᓂᕆᐅᖕᓂᕐᒥᒃ ᐊᒻᒪ ᓇᒡᓕᖕᓂᕐᒥᒃ. ᖃᑕᙳᑎᒃᑲ ᐅᖃᐅᑎᕙᔅᓯ ᔩᓱᓯ ᐃᓕᖕᓄᑦ ᖃᓂᒻᒪᑦ ᐊᒻᒪᓗ ᖃᐅᒪᐃᔪᒪᓪᓗᓂ ᐃᕝᕕᑦ ᐆᒻᒪᑎᖓᓐᓂᒃ. ᑖᓐᓇ ᐅᖃᖅᓯᒪᔪᖅ ᓄᓇᕐᔪᐊᕐᒥ ᖃᐅᒪᓂᐅᕗᖓ. ᐊᒻᒪᓗ ᐃᓕᓐᓂᐊᖅᑎᖁᑎᒥᓄᑦ ᐅᖃᓚᐅᖅᓯᒪᖕᒥᖕᒪᑦ ᖃᐅᒪᓂᐅᕗᓯ. ᐃᓕᔅᓯᑦᑕᐅᖅ ᖃᐅᒪᓂᐅᒋᕗᓯ ᓄᓇᕐᔪᐊᕐᒧᑦ. ᖃᐅᒪᑦᑎᐊᕆᑦᑎ ᐊᒃᓱᕈᕐᓂᖅ ᑖᓐᓇ ᐲᕐᓗᒍ ᐆᒻᒪᑎᔅᓯᓐᓂᒃ. Para aprender a hacerlo hay que adquirir ᑕᐃᒪᓐᓇᐃᓐᓂᐊᕈᑦᑕ. ᑭᓯᐊᓂ ᐅᒥᖓ ᐃᓕᑦᑎᔭᕆᐊᖃᕋᑦᑕ. ᐊᑲᐅᙱᑦᑐᒦᓕᕌᖓᑦᑕ, ᐊᔪᕐᓇᖅᑐᒦᓕᕌᖓᑦᑕ. ᕿᓂᐃᓐᓇᕆᐊᖃᖃᑦᑕᖅᐳᒍᑦ ᐋᖅᑭᐅᓪᓕᒃᓴᒥᒃ. ᓲᕐᓗ ᖃᐅᑕᒫᖅᓯᐅᑎ ᖃᐅᒪᔪᒥᒃ ᑖᖅᑐᒦᑦᑕᐃᓕᓪᓗᒍ, ᓄᓇᑦᑎᐊᕐᒥᒃ ᓄᓇᖃᕐᓂᐊᕈᑦᑕ, ᐃᔾᔪᔪᑦ ᐅᖃᖅᐳᑦ ᐃᒪᓐᓇ. ᑕᐃᒪ ᐃᕝᕕᐅᓗᑎᒃ ᑖᓐᓇ ᐃᓛᓐᓂ ᓄᓇᑦᑎᓐᓂ ᐃᒪᓐᓇ ᐱᐅᔪᐊᓗᓂ ᑕᐅᑐᙳᐊᖅᑲᑦᑕ ᑎᒥᒧᙵᐅᔪᓂᒃ ᑖᓐᓇᐅᙱᑦᑐᖅ. ᓇᑭᐱᒋᐊᕐᓂᐊᖅᐱᑕ? ᐆᒻᒪᑎᓐᓄᑦ ᐊᑲᐅᑉᐸᑦ ᐊᒻᒪᓗ ᒪᑯᐊ ᐊᑐᖅᑕᐅᕙᒃᑐᑦ ᓴᓇᕐᕈᑎ ᒪᑯᐊ ᐱᙱᓪᓗᒋᑦ. ᑖᓐᓇ ᐃᑯᒪ ᑖᖅᑐᒥᒃ ᐊᕕᑦᑐᓐᓇᕋᑦᑎᒍ ᑲᑎᑦᑐᓐᓇᙱᒻᒪᑎᒃ. ᐱᐅᔪᖅ ᐊᖏᕐᓗᒍ ᐃᑯᒪ ᑖᖅᑐᖅ ᐱᐅᙱᑦᑐᖅ ᐊᖏᙱᓪᓗᒍ. ᐃᓱᒪᖅᓱᕐᓂᖅ ᑕᒪᓐᓇ ᐊᒃᓱᐊᓗᒃ ᐱᒻᒪᕆᐅᒋᐊᖃᖅᑐᖅ. ᐃᓱᒪᖅᓲᑎᕗᑦ. ᐃᓱᒪᖅᓱᕐᓂᒃ ᑖᓐᓇ ᓴᙱᔪᐊᓘᒻᒪᑦ ᐃᓅᓯᑦᑐᓐᓄᑦ. Through a continuous search for solutions. It is the art of daily separating light from darkness to create a good world, the Bible tells us. ᓇᑭᓪᓕ ᖃᐅᒪᓂᕐᒥᒃ ᐱᒋᐊᕐᓂᐊᖅᐱᑕ? ᖃᓄᖅ ᐱᒋᐊᕋᔭᖅᐱᑕ? ᐊᐱᕆᕗᖓ. ᒪᑯᐊ ᓄᓇᒥ ᐃᒪᓐᓇ ᖃᐅᒪᔪᑦ ᐊᒻᒪ ᑎᒥᒧᑦ ᑐᕌᖓᔪᖅ ᖁᕕᐊᓇᖅᑐᖅ ᑖᒃᑯᐊᖑᙱᑦᑐᖅ. ᐆᒻᒪᑎᒧᓪᓕ ᐋᖅᑭᐅᑕᐅᙱᒻᒪᑦ. ᑕᕝᕙ ᑖᕐᓂᐅᕗᖅ. ᑭᓯᐊᓂ ᐆᒪ ᐃᒡᓗᖔᖓᓂ ᐱᐅᔪᖅ ᖃᐅᒪᔪᖅ. ᐆᒻᒪᑎᓐᓄᓪᓕ ᓂᑲᑑᕐᓇᖅᐳᖅ, ᓂᖓᐅᒪᓐᓇᙱᑦᑐᖅ, ᐃᓅᑦᑎᐊᕐᓇᖅᑐᖅ. ᐊᑲᐅᙱᔾᔪᑎᓐᓂ ᐃᓅᓯᕐᓄᑦ ᓄᖅᑲᖁᑉᐹᖓ. ᐅᕝᕙᓘᓐᓃᑦ ᐃᓕᓐᓂᐊᖁᑉᐹᖓ ᐱᐅᔪᓂᒃ ᑕᕝᕙ ᐃᑯᒪ ᐅᖃᓪᓚᒃᐳᖅ. ᐊᒻᒪ ᐊᐱᕆᓕᒃᑲᓐᓂᖅᐸᒋᑦ. ᑖᓐᓇ ᓱᓇ ᐃᑯᒪᒥᒃ ᑖᕐᓂᕐᒥᒡᓗ ᐊᕕᒃᑮᔪᓐᓇᖅᐸ? ᐋᒃᑳᕈᓐᓇᕐᓂᐊᕋᑦᑕ ᐱᐅᙱᑦᑐᒧᑦ, ᐊᖏᕐᓗᑕᓗ ᐱᐅᔪᒧᑦ. ᑕᒪᔾᔭ ᐃᓱᒪᖅᓱᕐᓂᖅ ᐃᓅᓯᑦᑎᓐᓂ. ᐃᓱᒪᖅᓱᕈᑦᑕ ᐱᔪᒪᔪᓗᒃᑖᓐᓂᒃ ᐱᙱᑉᐳᖓ, ᖁᕕᐊᒋᔭᓗᒃᑖᓐᓂᒃ. ᐃᓱᒪᖅᓱᕐᓂᖅ is ᐃᑲᔪᕐᓂᖅ ᐃᓅᖃᑎᓐᓄᑦ. ᖃᓄᖅ ᐱᔭᒃᓴᓐᓄᑦ ᐃᓱᒪᖅᓱᕐᓗᖓ ᓴᓇᒃᓴᕈᓐᓇᖅᐳᖓ. ᑖᓐᓇ ᐃᓱᒪᖅᓱᕐᓂᖅ, ᑖᓐᓇ ᐊᓂᒍᐃᖃᑦᑕᕐᓂᖅ ᐊᒃᓱᕈᕐᓇᖅᑐᓂᒃ ᐅᖁᒪᐃᑦᑐᓂᒡᓗ, ᐋᖅᑭᒍᑎᒃᓴᓂᒃ ᕿᓂᖃᑦᑕᕆᐊᖃᕐᓂᕐᓗ. ᑕᒪᓐᓇ ᖃᐅᑕᒫᑦ ᐊᕕᒃᑎᔾᔪᑕᐅᔭᕆᐊᖃᓲᖅ ᖃᐅᒪᓂᕐᒥᒃ ᑖᕐᓂᕐᒥᒡᓗ. ᓄᓇᕐᔪᐊᒥ ᐱᐅᔪᒥᒃ ᐱᖁᓪᓗᑕ ᐸᐃᑉᐹᖁᑎᑎᒍᑦ ᐅᖃᐅᔾᔭᐅᕗᒍᑦ ᒎᑎ ᑕᐃᒫᒃ ᐱᒋᐊᓚᐅᖅᓯᒪᖕᒪᑦ. ᖃᐅᒪᓂᖅ ᑖᕐᓂᕐᓗ, ᑖᖅᑐᕐᓗ ᐊᕕᒃᖢᒋᑦ. ᐅᕙᒍᑦᑕᐅᖅ ᑕᐃᒫᒃ ᐱᔪᓐᓇᕆᕗᒍᑦ ᖃᐅᒪᔪᖅ ᑖᖅᑐᕐᓗ ᖃᐅᔨᒪᓕᕐᓗᒋᑦ. ᓇᑭᓪᓕ ᐱᒋᐊᕈᓐᓇᖅᐱᑕ? ᐅᕙᑦᑎᓐᓂᒃ ᐊᐱᕆᔪᓐᓇᖅᑐᒍᑦ. ᑭᓱ ᑕᐃᒪ ᓯᕗᓪᓕᖅᐹᖑᓗᓂ ᐅᕙᓐᓄᑦ ᕿᓪᓕᖅᑐᖅ ᐱᔪᒥᓇᖅᑐᕐᓘᕙ? ᑭᓱ ᑕᐃᒪ ᐅᕙᓐᓂᒃ ᓱᓇᐅᑎᑦᑎᔪᓐᓃᖃᑦᑕᖅᐸ, ᐃᓗᓕᖃᕈᓐᓃᖅᑎᑦᑎᖃᑦᑕᖅᐸ, ᑖᓐᓇ ᑖᕐᓂᐅᓪᓗᓂ? ᐊᐃᑉᐸᖔᖓᒍᓪᓗ ᑭᓱ ᑕᐃᒪ ᐱᐅᕙ ᐊᒻᒪᓗ ᐃᒃᐱᖕᓇᐃᑦᑎᐊᓐᓇᖅᑐᖅ ᐆᒻᒪᑎᓐᓂᒃ ᓴᐃᒪᓂᖃᖅᑎᑦᑎᔪᖅ. ᑖᓐᓇ ᓯᕗᓪᓕᖅᐹᖅ ᐊᑲᐅᓈᓂᐅᓪᓗᓂ ᖃᐅᒪᓂᐅᕗᖅ. ᐊᒻᒪᓗ ᐊᐱᕆᒃᑲᓐᓂᖅᐳᖓ. ᑭᓱ ᑕᐃᒪ ᐱᔪᓐᓇᕐᓂᖃᕐᓂᐅᕙ ᐊᕕᒃᑎᑦᑎᔪᓐᓇᖅᑐᖅ ᖃᐅᒪᔪᕐᒥᒃ ᑖᖅᑐᒥᒡᓗ ᐃᓗᑦᑎᓐᓂ? ᐅᕙᑦᑎᓐᓂᒃ ᐋᒃᑳᕈᓐᓇᖅᑎᑦᑎᔪᖅ ᐊᒻᒪᓗ ᐊᖏᕈᓐᓇᖅᑎᑦᑎᓲᖅ. ᑖᓐᓇ ᐃᓱᒪᖅᓱᕈᓐᓇᕐᓂᐅᒻᒪᑦ. ᐃᓱᒪᖅᓱᕈᓐᓇᕐᓂᖅ ᑐᑭᖃᖅᐳᖅ ᐃᓛᓐᓂᒃᑯᑦ ᐊᑐᕈᒪᙱᑕᕋᓗᐊᑦᑎᓐᓂ ᐊᑐᖃᑦᑕᕆᐊᖃᕐᓂᑦᑎᓐᓂᒃ. ᑕᒪᓐᓇ ᐃᓱᒪᖅᓱᕈᓐᓇᕐᓂᖅ ᐊᓯᑦᑎᓐᓄᑦᑕᐅᖅ ᐃᓅᓯᐅᑉ ᐃᓗᐊᓂ ᑖᓐᓇ ᐱᐅᓂᖅᐹᖑᖃᑕᐅᖕᒪᑦ. Por último, el tercer consejo. ᑭᖑᓪᓕᕐᒥ ᐱᖓᔪᖓᑦ. ᐊᑏ ᐃᓅᖃᑎᖃᕆᑦ ᐃᓄᑑᙱᓪᓗᑎᑦ. ᒪᒃᑯᒃᑐᑦ ᐅᓪᓗᐊᖏᖅᑰᔨᖕᒪᑕ ᕿᓚᑦᑎᓐᓂ ᖃᐅᒪᔪᑯᓗᐃᑦ. ᑐᓴᐅᕐᓗ ᑕᑉᐹᙵᑦ ᓄᓇᒥᙶᖅᑐᑦ ᑕᒪᐅᖓ ᑎᑭᑦᑐᑦ ᒪᒃᑯᒃᑐᑦ. ᑕᒫᓂ ᓄᓇᒦᓐᓂᑦᑎᓐᓂ ᖃᐅᒪᔭᕆᐊᖃᕋᑦᑕ. ᒪᒃᑯᒃᑐᑦ ᑲᑎᒋᐊᖃᖅᑐᑦ, ᑲᑎᒪᖃᑦᑕᕆᐊᖃᖅᑐᑦ. ᐃᓄᑑᓗᑎᒃ ᐃᒻᒥᓃᑦ ᐃᓄᑑᔾᔨᒋᐊᖃᙱᑦᑐᑦ. ᐊᒻᒪᓗ ᐃᒪᓐᓇ ᕼᐋᑭᑉᐸᒃᑐᑦ ᒪᑯᐊ. ᑲᓇᑕᒥᐅᑕᐃᑦ ᕼᐋᑭᑦᑐᓂ ᐅᔭᒥᒃᑖᖅᐸᒃᐳᑦ ᐊᔪᙱᓐᓇᒥᒃ. ᑖᒃᑯᐊᓕ ᕼᐋᑭᑦᑐᑦ ᐊᔪᙱᑦᑑᕙᒃᐳᑦ, ᓵᓚᒃᓴᖅᐸᒃᐳᑦ, ᐱᓕᒻᒪᒃᓴᖅᑐᑦ ᖁᕕᐊᒋᔭᖓᑦ. ᐊᖑᑏᓪᓗ ᑲᑐᑎᖃᑎᒌᒃᖢᑎᒃ ᐊᑕᐅᓯᙳᐊᓪᓚᒃᖢᑎᒃ, ᐃᓅᖃᑎᒌᒃᖢᑎᒃ ᑲᑐᑎᒻᒪᔾᔪᒃ ᐊᔪᕐᓇᕈᓐᓃᕐᒪᑦ. ᑖᒃᑯᐊ ᐃᓄᑑᔾᔪᔩᒍᓐᓇᙱᓐᓇᑦᑕ ᐱᓕᕆᓂᐊᕈᑦᑕ ᐱᐅᔪᒥᒃ. ᐱᓕᒻᒪᒃᓴᖅ, ᐃᓕᓐᓂᐊᖅ, ᐃᓅᖃᑎᖕᓂᒃ ᐃᑲᔫᑎᖃᕐᓂᖅ, ᐱᓕᕆᖃᑎᖃᕐᓂᖅ, ᑕᕝᕙ ᐱᕈᕐᓇᖅᐳᖅ. ᐃᕝᕕᐅᒋᐊᖃᓕᖅᐸᑦ ᑕᐃᒪᓐᓇᑦᑕᐅᖅ ᐃᓅᖃᑎᖕᓂᒃ ᐱᓕᕆᖃᑎᖃᕆᐊᖃᕐᓂᐊᖅᐳᑎᑦ. Young people do great things together, not alone. You young people are like the stars in the sky, which shine so marvelously on this land. Their beauty comes from the whole, from the constellations that they make up, which give light and provide bearings in the nights of this world. You too, called to the heights of heaven and to shine here on earth, are made to shine together in unison. Young people have to be allowed to congregate, to be on the move. They can't spend their days alone, hostage to a cell phone. The great glaciers of these lands make me think of Canada's national sport, ice hockey. How does Canada manage to win all those Olympic medals? How did Sarah Nurse or Marie-Philip Poulin get to score all those goals? Hockey combines discipline and creativity, tactics and physical strength, but team spirit. ᓲᕐᓗ ᐃᓅᓯᖅᐳᑦ ᕼᐋᑭᑑᕐᓗᒍ. ᐋᖅᑭᐅᒪᑦᑎᐊᕋᓱᒡᓗᑕ, ᐃᓱᒪᑦᑎᐊᖅᐸᒡᓗᑕᓗ ᖃᓄᖅ ᐋᖅᑭᒍᑎᒃᓴᓂᒃ, ᐸᕐᓇᒃᐸᒡᓗᑕᓗ, ᑎᒥᕗᓪᓗ ᐊᑐᕐᓗᒋᑦ ᐃᒪᓐᓇ ᓂᖃᕆᓴᕐᓗᑕ ᐱᔪᓐᓇᕋᑦᑕ. ᐃᓄᑑᔪᓐᓇᙱᓐᓇᑦᑕ, ᐃᓅᖃᑎᕗᑦ ᐱᓕᕆᖃᑎᒋᓗᑎᒍ ᑭᓯᐊᓂ ᐊᑲᐅᓂᖅᓴᖅ ᐃᓅᖃᑎᖃᕐᓂᕐᒧᑦ ᑐᕌᕐᒪᑦ, ᐱᓕᕆᖃᑎᖃᕐᓂᕐᒧᑦ ᐊᒻᒪᓗ ᐊᑕᐅᓯᐅᓗᓯ ᐃᑲᔪᖅᑎᒌᖕᓂᕐᒧᑦ. ᒍᒪᒐᔭᕆᕗᖓ. ᑕᐱᕇᒃᑲᔅᓯ, ᑲᑐᔾᔨᓂᖅ, ᐱᓕᕆᖃᑎᒌᖕᓂᖅ, ᑕᒪᓐᓇ ᒪᒃᑯᒃᑐᓄᑦ ᑲᑐᔾᔭᐅᑐᐊᕋᒥᒃ, ᐊᑕᐅᓯᐅᖃᑎᒌᑐᐊᕋᒥᒃ, ᐱᐅᔪᐊᓗᖕᓂᒃ ᐱᔪᓐᓇᕐᒪᑕ, ᐊᕗᖓᑲᓪᓛᓗᒡᓗ ᑎᑭᐅᑎᔪᓐᓇᕆᓪᓗᑎᒃ, ᐃᓄᑑᙱᓪᓗᑎᒃ. ᒪᒃᑯᒃᑐᑦ ᐅᓪᓗᕆᐊᖑᒐᔅᓯ, ᐅᓪᓗᕆᐊᖑᑎᑑᕋᔅᓯ, ᖃᐅᒪᖃᑦᑕᖅᑐᑦ, ᖃᐅᒪᐃᖃᑦᑕᖅᑐᑦ ᑕᒫᓂ ᓄᓇᒋᔭᔅᓯᓐᓂ. ᑕᒪᓐᓇ ᐃᓗᐃᑦᑑᔾᔪᑎᒋᒐᔅᓯᐅᒃ ᐱᐅᔪᐊᓘᓪᓗᓂ ᐅᓪᓗᕆᐊᖑᖃᑎᒌᑦ ᑕᐃᒫᒃ ᐊᒥᓱᐊᓘᖃᑦᑕᕐᒪᑕ. ᐃᓕᔅᓯᑦᑕᐅᖅ ᑕᐃᒫᒃ ᖃᐅᒪᖃᑎᒌᒍᓐᓇᕆᕗᓯ, ᐊᑕᐅᓯᐅᖃᑎᒌᒡᓗᓯ. ᒪᒃᑯᒃᑐᑦ ᑲᑎᑦᑐᓐᓇᖃᑦᑕᕆᐊᖃᕐᒪᑕ ᐃᖏᕐᕋᖃᑦᑕᕐᓗᑎᒡᓗ. ᐃᓄᑑᑐᐃᓐᓇᖃᑦᑕᕆᐊᖃᙱᑦᑐᑦ ᐅᖄᓚᐅᑎᕋᓛᓄᓪᓗ ᐊᑦᑐᙱᖅᑕᐅᓯᒪᑐᐃᓐᓇᙱᓪᓗᑎᒃ. ᑕᒫᓂ ᓄᓇᒋᔭᔅᓯᓐᓂ ᐃᖅᑲᐃᒐᒪ ᑲᓇᑕᒥ ᐃᓛ ᑖᒃᑯᐊ ᐊᐅᔪᐃᑦᑐᐃᑦ ᐃᖅᑲᐃᓯᒋᔭᒃᑲ ᑲᓇᑕᒥ ᐱᙳᐊᕈᑎᒋᖃᑦᑕᖅᑕᔅᓯᓐᓂᒃ ᕼᐋᑭᒥᒃ. ᖃᓄᐊᓗᒃ ᑲᓇᑕᒥᐅᑦ ᐱᙳᐊᕕᒡᔪᐊᖅᑐᖃᖅᑎᓪᓗᒍ Olympic-ᒪᑐᑖᖏᓐᓇᓲᖑᕙᑦ? ᖃᓄᐊᓗᒃ ᑖᒃᑯᐊ ᐱᓯᒃᑳᖑᔪᑦ Sarah Nurse ᐅᕝᕙᓘᓐᓃᑦ Marie-Philip Poulin score-ᕈᓐᓇᖃᑦᑕᖅᓯᒪᕙᑦ? ᕼᐋᑭᕐᓂᖅ ᑕᒪᓐᓇ ᐊᒃᓱᕉᑕᐅᓪᓗᓂ, ᐱᓕᒻᒪᒃᓴᕈᑕᐅᓪᓗᓂ ᐱᖃᑦᑕᕐᒪᑦ, ᐊᒻᒪᓗ ᐃᓱᒪᒃᓴᖅᓯᐅᖃᑦᑕᕐᒪᑕ ᖃᓄᒃᑲᓐᓂᖅ ᐱᔪᓐᓇᕐᒪᖔᑕ, ᑎᒥᒥᒍᓪᓗ ᐃᖃᐃᓕᓴᖅᖢᑎᒃ, ᓴᙱᒃᑎᓴᖅᖢᑎᒃ ᐱᖃᑦᑕᕐᒪᑕ. ᑭᓯᐊᓂ ᐊᑕᐅᓯᐅᖃᑎᒌᒃᑐᑎᒃ ᐊᒻᒪᓗ ᑲᑐᔾᔨᓪᓗᑎᒃ ᐱᓲᑦ. ᑕᐃᒫᒃᓗ ᐱᖁᓪᓗᓯ ᐃᓄᑑᙱᓐᓇᔅᓯ ᐊᑕᐅᑦᑎᒃᑯᑦ ᐃᖏᕐᕋᖃᑎᒌᒍᓐᓇᕆᐊᖃᕐᓂᖅ, ᕿᓄᐃᓵᕈᓐᓇᕐᓂᕐᓗ, ᐊᔪᕈᓐᓃᖅᓴᖃᑦᑕᕐᓂᖅ ᐱᓕᒻᒪᒃᓴᖃᑦᑕᕐᓗᓂ, ᑕᐃᒪ ᐃᑲᔪᖅᑎᒌᖃᑦᑕᕐᓗᓂ ᐅᓪᓗᐃᑦ ᐃᓚᖏᓐᓂ ᐊᔪᕐᓇᖃᑦᑕᕐᒪᑦ, ᑲᑐᔾᔨᖃᑎᒌᑦᑎᐊᕐᓗᓂ, ᑲᑐᔾᔨᖃᑎᒌᑦᑎᐊᕐᓂᖅ ᐱᕕᖃᖅᑎᑦᑎᔭᕆᐊᖃᕐᓂᐅᓲᖑᒻᒥᖕᒪᑦ ᐊᓯᑦᑎᓐᓂᒃ. ᐊᒻᒪᓗ ᒪᑯᐊ ᐊᒡᕕᐊᖅᑐᑦ ᐊᒡᕕᖅᑎᕐᓗᒋᑦ. ᐊᒻᒪᓗ ᕿᑲᖅᓯᔭᕌᖓᕕᑦ ᑖᓐᓇ ᐊᓯᑦ ᐃᑲᔪᖅᓱᕐᒥᓗᒍ. ᑕᒪᓐᓇ ᑕᐱᕇᖕᓂᐅᖕᒪᑦ, ᑲᑐᔾᔨᖃᑎᒌᖕᓂᐅᖕᒪᑦ. Amigos. ᐃᓚᓐᓇ. ᐊᑏ ᖁᒻᒧᑦ ᐱᓱᒋᑦᑎ. ᐃᑯᒪᒧᖃᐃᒋᑦᑎ ᖃᐅᑕᒫᑦ. ᐊᒻᒪ ᐃᓅᖃᑎᖃᕐᓗᑎᑦ. ᐊᑏ ᐃᓱᒪᒃᓱᕐᓗᒍ ᐃᓄᒃᑎᑐᑦ ᐅᖃᐅᓯᑯᓗᐃᑦ ᐊᑐᕐᓗᒍ ᐃᓅᖃᑎᖃᐅᕆᑦ. ᓂᕆᐅᒃᐳᖓ ᐊᒻᒪ ᑐᒃᓯᐊᖅᐳᖓ ᓈᓚᒃᑲᒃᑭᑦ ᐃᓐᓇᖁᑎᓯ ᐊᒻᒪᓗ ᐱᖅᑯᓯᑐᖃᖅᓯᓐᓂᒃ ᐊᒻᒪ ᐊᑐᖅᓯᒪᔭᖅᓯᓐᓂᒃ ᑐᓴᕋᒪ. ᖃᐅᔨᕗᖓ ᓄᓇᓕᐅᖅᑎᐅᑦ ᐅᖃᐅᓯᖏᑦ ᐊᓯᐅᑲᐅᑎᒋᓂᐊᙱᑦᑐᑦ, ᑭᖑᕚᓯᓐᓂᒃ ᑐᓂᔭᐅᓯᒪᖕᒪᑕᑦᑕᐅᖅ. ᐊᒻᒪᓗ ᑕᑯᓪᓗᒍ ᐃᒪᓐᓇ ᑕᐅᑐᙳᐊᖅᑕ ᔩᓱᓯᐅᒃ, Jesus Christ ᑕᑯᓪᓗᒍ ᓲᕐᓗ ᐃᓄᒃᑎᑐᑦ ᑮᓇᓕᑯᓗᒃ. ᓴᐃᒻᒪᖅᑎᑉᐸᒋᑦ ᐆᒻᒪᑎᓐᓂᒃ. ᐊᒻᒪᓗ ᐃᓕᔅᓯᓐᓄᑦ ᐅᖃᖅᐳᖓ ᖁᔭᓐᓇᒦᒃ. You will embrace the gospel preserved and handed down by your ancestors, and thus come to see the Inuk face of Jesus Christ. I bless you from my heart, and to all of you I say, Qujannamiik. ᐃᓅᖃᑎᒃᑲ, ᑲᔪᓯᒋᑦᑎ ᐱᓱᐃᓐᓇᕆᑦᑎ. ᖃᐅᒪᒨᖃᑦᑕᕐᓗᓯ ᐊᒻᒪᓗ ᐱᖃᑕᐅᓗᓯ. ᑖᓐᓇ ᐃᓄᒃᑐᑦ ᐅᖃᐅᓯᕐᓄᒃᓯ ᐃᓄᒃᑎᑑᕐᓂᖅ ᐊᑐᕐᓗᒍ, ᐃᓕᖅᑯᓯᓯ ᐊᑐᖃᑦᑕᕐᓗᒍ, ᐊᒻᒪᓗ ᓂᕆᐅᖕᓂᖅ ᑐᒃᓯᐊᖃᑦᑕᕐᓂᕐᓗ, ᓈᓚᖃᑦᑕᕐᓗᓯ ᐃᓄᑐᖃᕐᓂᒃ ᐃᓐᓇᕐᓂᒃ. ᐊᒻᒪᓗ ᐃᓕᖅᑯᓯᔅᓯᓐᓂᙶᖅᑐᑦ ᐱᐅᓯᔅᓯᓐᓂ ᑕᒪᒃᑯᐊ ᐊᑐᕐᓗᒋᑦ ᐊᒻᒪᓗ ᓇᖕᒥᓂᖅ ᐃᓱᒪᖅᓱᕈᓐᓇᕐᓂᑦ ᐊᑐᕐᒥᓗᒍ. ᐊᒻᒪᓗ ᑖᒃᑯᐊ ᒎᔅᐱᓖᑦ, ᓯᕗᓂᔅᓯᓐᓂᙶᖅᓯᒪᔪᑦ ᑎᒍᓗᒋᑦ ᐊᒻᒪᓗ ᑕᑯᓗᒍ ᐃᓅᑉ ᑮᓇᖓ ᑖᓐᓇ ᔩᓱᓯ. ᓴᐃᒻᒪᖅᑎᑉᐸᔅᓯ ᐆᒻᒪᑎᓐᓂ ᐊᒻᒪᓗ ᐃᓕᔅᓯᓐᓄᓕᒫᖅ ᐅᖃᖅᐳᖓ ᖁᔭᓐᓇᒦᒃ. My iPad ran out of battery on me when I was starting. So, well, it's gonna be in my memory. ᐊᑖᑕᕗᑦ ᕿᓚᖕᒦᑦᑐᑎᑦ. ᐊᑖᑕᕗᑦ ᕿᓚᖕᒦᑦᑐᑎᑦ, ᐊᑏ ᐃᓱᒪᒋᑦᓯᐊᖅᑕᐅᓕ. ᐊᑕᓂᐅ. And forgive us our trespasses, as we forgive. ᐊᑖᑕᕗᑦ ᕿᓚᖕᒦᑦᑐᑎᑦ ᐊᑏ ᐃᓱᒪᒋᑦᑎᐊᖅᑕᐅᓕ ᓈᓚᒐᐅᓂᖃᐃᓚᐅᕐᓕ ᐱᔪᒪᔭᐃᑦ ᐱᓂᐊᖅᑕᐅᓕ ᐅᓪᓗᒥ ᓂᕿᒃᓴᑦᑎᓐᓂ ᑐᓂᓚᐅᕐᒥᑎᒍᑦ. ᐱᐅᙱᓐᓂᕗᑦ ᐃᓱᒪᒋᔪᓐᓃᒃᑮᑦ, ᐱᐅᙱᓐᓂᖏᑦᑕᐅᖅ ᐃᓱᒪᒋᔪᓐᓃᕋᑦᑎᒋᑦ. ᐆᒃᑑᒪᓇᖅᑐᒧᑦ ᐱᑎᓐᓇᑕ ᐱᐅᓗᑎᒍᓪᓕ ᐱᐅᙱᑦᑐᒥᒃ. ᐋᒥᓐ. May Almighty God bless you, the Father, the Son. ᐃᕐᓂᐅᑉ, ᐊᓂᕐᓂᐅᑉ ᐊᑎᖓᓄ. ᐊᑖᑕᐅᑉ, ᐃᕐᓂᐅᑉ, ᐊᓂᕐᓂᐅᓪᓗ ᐊᑎᖓᓄᑦ ᓴᓐᓂᖓᔪᓕᐅᖅᐳᓯ. ᐊᑕᐅᓯᕐᒥᒃ ᐊᓂᕐᓂᓕᐊᕋᑦᑕ ᐱᐅᓕᖏᑦᑕ ᑐᒃᓯᐊᓂᓕᐊᖓ ᐊᑐᑦᓯᐊᓚᕗᑦ. ᐊᑖᑕᕗᑦ ᕿᓚᖕᒦᑦᑐᑎᑦ ᐊᑏ ᑕᐃᒪᑦᓯᐊᖅ. ᖁᔭᓐᓇᒦᒃ, ᖁᔭᓐᓇᒦᒃ. ᖃᐅᔨᒪᖁᔭᐅᕗᓯ ᓂᕆᔭᒃᓴᖃᕐᒪᑦ ᐃᖃᓗᐃᑦ Square, ᐃᓛᓃᙱᑦᑐᖅ ᐃᓄᒃᑎᑐᑦ ᖃᓄᖅ ᑕᐃᔭᐅᓲᒍᒪᖓ ᖃᐅᔨᒪᙱᓐᓇᒃᑯ, ᑭᓯᐊᓂ ᓂᕿᖃᕐᒪᑦ, ᑐᙵᓱᒃᓯᐊᓗᓯ ᐊᑕᐃ, ᓂᕆᖃᑕᐅᒋᐊᖅᑐᓚᐅᕆᑦᓯ. All right. ᐊᒻᒪᓗ, for those leaving on the charter, ᓵᓚᒃᑯᑦ ᐊᐅᓪᓚᕐᓂᐊᖅᑐᑦ. ᑕᕝᕙ ᐸᓯᐅᒻᒪᑎᒪᕐᕉᒃ ᐃᓕᑦᓯᓂᒃ ᐅᑕᖅᑭᔪᑦ. ᓵᓚᑦᓵᓕᕐᓂᐊᕈᔅᓯ ᐊᑎᐊᖏᕐᕋᒧᑦ ᑕᐃᑲ ᐅᑕᖅᑭᕗᑦ ᐸᔅᒧᑦ ᐃᑭᓗᓯ. ᑕᐃᓐᓇ Annabella ᑕᐃᑲᓃᑦᑑᒐᓗᐊᖅ ᖃᕆᑕᐅᔭᖅ ᓱᒃᑲᐃᓐᓂᖓᓄᑦ ᓄᖅᑲᖃᑦᑕᕐᒪᑦ. ᐅᐊᔭᖓ ᑲᑎᙵᔪᓐᓃᓵᕐᒪᑦ ᑕᕝᕗᖓ ᕿᔾᔭᓪᓗᒐᑦᑎᓄᑦ. Annabella ᐊᐱᖅᓱᖅᑑᒐᓗᐊᖅ ᑕᐃᒪ ᓄᖅᑲᖓᖃᑦᑕᕐᒪᑦ. ᐅᑎᕐᕕᒋᒋᐊᙳᐊᓪᓚᕐᓚᕗᑦ. We are having technical difficulties in Iqaluit. Annabelle is with Barnabas. Shall we try and attempt to go back to her again? ᐄ. ᐊᐃᑦᑖᖑᒐᓗᐊᖅ Annabelle-ᒃᑯᑦ, Mark Junior-ᒃᑯᑦ, ᓱᒃᑲᐃᓐᓇᖅᑐᒦᒻᒪᑕ ᖃᕆᑕᐅᔭᒃᑯᑦ ᓴᖅᑭᔮᑲᐅᑎᒋᔪᒃᑯᑦ, ᓴᖅᑭᔮᖅᑎᓐᓇᓱᒃᑲᓗᐊᖅᑕᕗᑦ Levi Barnabas ᐊᐱᖅᓱᖅᑕᐅᑎᓪᓗᒍ ᑕᐅᕙᓂ ᐃᓕᓐᓂᐊᖅᐱᐅᑉ ᖃᓂᒋᔮᓂ. ᖃᕆᑕᐅᔭᖅ ᓱᒃᑲᐃᖃᑦᑕᕐᒪᑦ ᐅᑭᐅᖅᑕᖅᑐᒥ ᓴᖅᑭᑲᑕᙱᑦᑐᖅ. ᑕᐃᒪᓐᓇᐅᓪᓚᖅᐳᖅ. ᖃᓄᒃᑭᐊᖅ ᑕᐃᒪ, ᑖᒃᑯᐊ ᐃᖅᑲᓇᐃᔭᖅᑏᓐᓇᐸᓘᓕᕐᒪᑕ ᑕᕝᕙᓃᑦᑐᑦ. ᑕᒍᒃᑯᓗᖕ Annabelle ᐱᐅᒑᑦᑐᖅ ᓯᕗᓪᓕᖅᐹᒥ ᓴᖅᑭᔮᖅᑎᑦᑎᔪᐃᓐᓂᐅᒐᓗᐊᖅᑎᓪᓗᒍ ᖁᐊᑲᑕᖕᒪᑦ ᓂᐱᖓᓗ ᑐᓴᖅᓴᐅᔪᓐᓃᑲᑕᒃᖢᓂ. ᐊᐃᑦᑖᖑᒐᓗᐊᖅ. ᑕᐃᒪ ᐅᖃᓗᒃᑐᖃᕈᒪᓐᓂᖅᐸᑦ, ᐅᖃᓪᓚᖃᑎᖃᕈᒪᓐᓂᖅᐸᑦ, Indian Residential School, ᒪᓂᒻᒥᔪᑦ, ᑕᓕᕗᖓᑦ ᓇᐃᓴᐅᑖ 1-855-242-3310. ᐊᒻᒪ ᑖᓐᓇᐃᓛ Hope for Wellness Hotline. ᑖᓐᓇ ᓇᐃᓴᐅᑖ ᒪᓂᒻᒥᔪᖅ Hope for Wellness Hotline, 1-855-242-3310. ᐊᒻᒪ Indian Residential School Survivors-ᓚᓯᒪᔪᖅ ᓇᐃᓴᐅᑎᖃᖅᑑᒐᓗᐊᖅᑕᐅᖅ. ᐅᖅᑰᕌᓗᖕᒪᑦ ᑕᕝᕙᓂ ᑎᑎᕋᕐᕕᖕᒥ. ᑕᐃᒃᑯᐊ ᐅᖃᓗᒍᒪᓐᓂᖅᐸᑕ ᑕᐃᑯᖓ 1-866-925-4419. ᑕᐃᒪᐃᑎᓪᓗᒍ ᓴᖅᑭᔮᖅᑐᐃᓐᓂᐅᒐᓗᐊᖅ ᑕᐃᑲ Mark Junior ᑎᑎᕋᖅᑐᖅ ᓴᖅᑭᔮᑲᐅᑎᒋᓇᓱᒃᑎᓪᓗᒋᑦ. ᐊᔪᕐᒪᑦ. ᐊᐃᑦᑖᖑᒐᓗᐊᖅ. ᑕᕝᕙᐅᕗᑎᖅᐸᓯ. Lucy ᑐᓗᒑᕐᔫᕗᖓ ᑕᕝᕙᙵᑦ Montreal-ᒥᑦ, Annabelle ᐱᐅᒑᑦᑐᖅ ᐃᒡᓗᓕᖕᒦᙱᑦᑐᖅ, ᐃᒡᓗᓕᖕᒥᐅᑕᒃᓴᔭᖅ. ᑕᐃᑲᓂ ᐃᖃᓗᖕᓃᓵᖅᖢᓂ. Mark Junior ᐊᔾᔨᓕᐅᕆᔨᐅᖃᑎᐅᓵᖅᑐᖅ, ᐃᒡᓗᓕᖕᒥᙶᓚᐅᖅᑐᖅ. ᖁᔭᓐᓇᒦᖅᐸᕋ ᑕᐃᑲᓂ ᐊᔾᔨᓕᐅᕆᖃᑕᐅᔪᓐᓇᓚᐅᕐᒪᑦ. ᐃᓱᒫᓗᒃᑐᖃᕐᓂᖅᐸᑦ ᐃᓄᑑᖅᑰᔨᒍᕕᓪᓘᓐᓃᑦ, ᐅᖃᓗᒍᓐᓇᖅᑐᓯ ᐊᑭᖃᙱᑦᑐᒧᑦ, ᑖᓐᓇ ᓇᐃᓴᐅᑎᖃᖅᑐᖅ Hope and Wellness Helpline-ᖑᓂᕋᖅᑕᐅᓪᓗᓂ ᐃᓄᒃᑎᑐᑦ, ᐅᔾᔨᑉᐳᐃᑦᑐᑦ, ᐊᒻᒪᓗ ᖁᕇᑦᑐᑦ ᐅᓪᓗᒃᑯᑦ ᐅᓐᓄᒃᑯᓪᓗ ᓴᖅᑭᔮᖅᐸᒃᑐᑦ ᒪᓂᒻᒥᔪᑦ, 1-855-242-3310. ᐊᒻᒪᑦᑕᐅᖅ ᑖᓐᓇ Indian Residential School ᖃᓪᓗᓈᑎᑐᑦ, ᐅᐃᕖᑎᑐᑦ ᖃᖓᑐᐃᓐᓇᖅ, ᐊᒻᒪᑦᑕᐅᖅ ᐅᓪᓗᒃᑯᑦ, ᐃᓄᒃᑎᑐᑦ, ᐅᔾᔨᑉᐳᐃᑦᑐᑦ, ᐊᒻᒪᓗ ᑕᓇᐃᑦᑐᑦ, 1-866-924-4419. ᑕᐃᒪᐃᑎᓪᓗᒍ ᓄᖅᑲᑲᑕᖕᒪᑦ ᐊᐃᑦᑖᖑᒐᓗᐊᖅ. ᐅᑭᐅᖅᑕᖅᑐᕐᒥ ᖃᕆᑕᐅᔭᐃᑦ ᓱᒃᑲᐃᑦᑐᒻᒪᕆᐊᓘᕙᖕᒪᑕ. ᑕᐃᒪᓐᓇ ᑕᕝᕙᓂ ᐅᑕᖅᑭᕙᒌᑲᑕᒃᐳᖓ ᐊᔪᖅᓯᓐᓂᖅᐸᑦ ᑕᐃᒪᐃᓕᐅᕐᓂᐊᖅᑲᐅᒐᑦᑕ. ᐃᓚᒃᑲ ᑕᑯᑲᑕᓵᖅᐸᒃᑲ ᐊᒻᒪᓗ ᐃᓕᓴᕐᓇᖅᑐᑦ ᐃᓚᒋᙱᑦᑕᕋᓗᐊᒃᑲ ᐃᓕᓴᕐᓇᖅᑐᑦ ᓴᖅᑭᔮᑲᑕᓵᕐᒪᑕ. ᑕᐃᒃᑯᐊᓗ Julia ᐅᕆᓇᒃᑯᑦ ᐃᓚᒌᒃᑯᓗ ᖁᔭᓐᓇᒦᖅᖢᒋᑦ ᕿᓚᐅᔾᔭᖅᑲᐅᖕᒪᑕ ᕿᑎᕐᒥᐅᑦ ᐱᖅᑯᓯᙱᑦᑎᒍᑦ ᐊᑐᖅᖢᑎᒃ. ᐲᑕ ᐃᕐᓂᖅ ᖁᔭᓐᓇᒦᒃ ᕿᓚᐅᔾᔭᖅᑎᓪᓗᑎᑦ, ᕿᓚᐅᑎᒥᒃ ᑐᓂᓯᓵᕋᕕᑦ ᐃᒃᓯᕋᕐᔪᐊᕌᐱᒻᒧᑦ. ᑕᐃᓐᓇᓗ ᐅᖃᓪᓚᒃᑎᐅᑲᑕᓵᖅᑐᖅ ᐃᓄᒃᑎᑑᓕᖅᑎᑦᑎᕙᓪᓕᐊᓪᓗᓂ ᐃᒃᓯᕋᕐᔪᐊᑉ ᓴᓂᐊᓃᑦᑐᖅ ᖁᔭᓐᓇᒦᖅᐸᕋ. ᐋᑐᕚᒥᓪᓗ ᑕᐃᒃᑯᐊ ᐃᓄᒃᑎᑑᓕᖅᑎᑦᑎᕙᓪᓕᐊᔪᑦ ᖁᔭᓐᓇᒦᕆᕙᒃᑲ. ᓄᓇᕗᑦ ᑐᙵᕕᒃᑯᑦ ᐊᐱᕆᔪᓐᓇᓚᐅᕐᒪᑕ ᐅᕙᑦᑎᓐᓂᒃ, ᐅᕙᒍᑦ ᕿᔾᔭᓪᓗᒐᖓᑦᑎᒍᑦ ᓴᖅᑭᔮᖅᑎᑦᑎᑲᐅᑎᒋᔪᓐᓇᕐᒪᖔᑦᑕ. ᑕᐃᒪᙵᑦ ᐃᒃᓯᕋᕐᔪᐊᕌᐱᒃ Edmonton-ᒦᓚᐅᖅᑎᓪᓗᒍ, Quebec City-ᒦᓚᐅᖅᑐᖅ, ᐅᓪᓗᒥ ᐃᖃᓗᖕᓄᑦ ᑎᑭᓪᓗᓂ, ᑕᐃᒪ ᐃᖃᓗᖕᓂ ᐊᐅᓪᓚᕆᐊᖅᑐᓕᕐᒥᔪᖅ ᒥᑦᑕᕐᕕᖕᒧᑦ. ᑲᓇᑕᒥ ᐊᐅᓪᓚᓯᔪᖅ ᓄᓇᖓᓄᑦ ᐅᑎᖅᐸᓪᓕᐊᓕᖅᖢᓂ. ᑖᒃᑯᐊ ᐃᓕᓐᓂᐊᕆᐊᖅᑎᑕᐅᕙᓚᐅᖅᑐᑦ ᐃᓱᒪᒋᕙᔅᓯ, ᐊᖓᔪᖅᑳᕆᓚᐅᖅᑕᒃᑲᓗ ᐃᖅᑲᐅᒪᕙᒃᑲ, ᐊᓂᒐ ᐊᖓᔪᒃᑲ ᐃᖅᑲᐅᒪᕙᔅᓯ, ᐊᖓᔪᖅᑳᒃᑲ ᐊᓈᓇᒐ ᐃᖅᑲᐅᒪᕙᕋ ᓇᒡᓕᒋᕙᒋᑦ. ᐊᒃᓱᕈᖅᓯᒪᔪᒍᑦ ᐅᓄᖅᑐᒍᑦ, ᑭᓯᐊᓂ ᐃᖅᑲᐅᒪᖁᕙᔅᓯ, ᐃᓄᒃᑎᒍᑦ ᓴᙱᔪᐊᓘᒐᑦᑕ ᐱᔪᓐᓇᕐᓂᖅᐳᑦ ᐊᔪᕐᓇᙱᑦᑐᖅ, ᑕᒪᓐᓇ ᐃᓅᓯᖅᐳᑦ ᐅᐱᒋᒃᑲᓐᓂᓕᕈᓐᓇᖅᑕᕗᑦ, ᐅᐱᒋᓕᐊᓂᒃᓯᒪᙱᒃᑯᑦᑎᒍᑦ. ᐃᓄᒃᑎᑑᕈᓐᓇᐃᓪᓕᑎᑕᐅᒋᐊᓚᐅᖅᑐᑦ ᐱᖅᑯᓯᖏᓐᓂᓪᓗ, ᐊᖅᓵᖅᑕᐅᒋᐊᓚᐅᖅᑑᒐᓗᐊᑦ, ᑕᐅᑐᓵᕋᑦᑕ ᐱᖅᑯᓯᖏᓐᓂᒃ ᐊᑐᖅᑐᐃᑦ ᐃᙱᖅᑐᑦ ᐱᒃᑯᒋᓵᖅᐸᒃᑲ. ᑕᐃᔅᓱᒪᓂᒎᖅ ᐃᓄᒃᑎᑑᕆᐊᕌᖓᒥᒃ ᐃᓕᓐᓂᐊᕆᐊᖅᓯᒪᔪᑦ ᐋᓐᓂᖅᓱᖅᑕᐅᕙᓚᐅᕐᒪᑕ. ᖃᑕᙳᑎᒌᓪᓗ ᖃᓂᒌᖁᔭᐅᙱᓪᓗᑎᒃ ᐊᕐᓇᐃᑦ ᐊᖑᑏᑦ. ᑕᐃᒪᐃᒃᑲᓗᐊᖅᑎᓪᓗᒍ ᒪᒥᓴᕐᓂᖅ ᑕᒪᓐᓇ ᐊᑑᑎᖃᕈᓐᓇᕐᒪᑦ, ᐊᑐᖅᓯᒪᒋᕙᕋ ᒪᒥᓴᕋᓱᖕᓂᖅ. ᒫᓐᓇᒧᑦ ᓱᓕ ᑎᑭᓪᓗᒍ ᐃᓄᓕᕆᔨᒥᑦ, ᐃᓱᒪᓕᕆᔨᒥᑦ ᐃᑲᔪᖅᑎᖃᕋᓱᖃᑦᑕᖅᐳᖓ. ᑕᒪᒃᑯᐊ ᐋᓐᓂᕐᓂᕆᓚᐅᖅᑕᒃᑲ ᓄᑕᕋᐅᑎᓪᓗᖓ ᓴᒃᑯᓐᓇᓱᖕᒥᒐᒃᑭᑦ. ᑲᙳᓇᙱᑦᑐᖅ ᐃᑲᔪᖅᑕᐅᔪᒪᓪᓗᑕ, ᐱᕕᖃᖅᑎᑕᐅᖃᑦᑕᖅᑐᒍᑦ ᐃᑲᔪᖅᑕᐅᔪᒪᓂᖅ ᑭᓯᐊᓂ ᐊᑐᖅᖢᒍ. ᑕᕝᕙᐅᕗᑏᖅᐸᔅᓯ ᑕᐃᒪ ᓄᖅᑲᑲᑕᓵᕐᒪᑦ Mark Junior-ᑯᑦ Annabelle-ᑯᑦ ᓂᐱᓕᐅᕆᓕᖅᑑᒃ ᓴᖅᑭᔮᕐᓂᐊᕐᒪᑕ ᐋᖅᑭᒃᑕᐅᓯᒪᓕᕐᒥᒃᐸᑦ ᓇᑲᑎᖅᑕᐅᓗᑎᒃ Alexina Kublu, ᓂᐱᓕᐅᖅᑕᐅᓂᐊᓕᓵᖅᑐᖅ. ᑕᐃᒪ ᓴᖅᑭᔮᖅᑎᓐᓂᐊᖅᑕᕗᑦ ᖃᓂᑦᑐᒥᑦ ᐅᕙᒍᑦ ᕿᔾᔭᓪᓗᒐᖓᑦᑎᒍᑦ. ᐃᖃᓗᖕᓂ ᓄᓇᖃᖅᑯᑦᑐᑦ ᖁᔭᓐᓇᒦᒃ ᑐᙵᓱᒃᑎᓵᕋᑦᑎᒍ. ᑕᕝᕙᐅᕗᓯ.